ꓙꓲ-ꓢꓴ ꓧꓪ ꓧꓪ꓿ ꓪꓴ-ꓢ ꓔꓯ ꓫꓸ ꓟꓳ꓿ ꓡꓲ ꓢꓴ ꓟ ꓪꓴ ꓳ ꓡꓶ ꓡꓶ ꓳ ꓙ ꓙ ꓬꓯꓼ ꓖꓪ ꓖꓪ ꓬꓰ ꓕꓯ ꓠꓬ ꓥꓪ ꓜꓽ ꓠꓱ ꓕꓯ ꓔꓳꓹ ꓜꓳꓽ ꓫꓵꓽ ꓕꓲ ꓫꓵꓽ ꓔꓯ ꓓꓵꓽ ꓙ ꓛꓬ ꓥ꓿ ꓥꓪ ꓜꓽ ꓠꓱ ꓗꓹ ꓕꓯ ꓥꓪ ꓠꓬ ꓬꓲ ꓚꓳ ꓓꓰ ꓗꓪ ꓔꓬ ꓫꓵꓽ ꓥ ꓥ꓿ ꓬꓲ ꓚꓳ ꓓꓰ ꓗꓪ ꓔꓬ ꓕꓯ ꓥꓪ ꓝꓮꓲ ꓕꓲ ꓫꓵꓽ ꓓꓵꓽ ꓙ ꓛꓬ ꓠꓬ ꓖꓳ ꓟꓸ ꓒ ꓟꓸ ꓒ ꓓ-ꓪꓵ ꓟꓳꓻ ꓓꓴ ꓑꓵꓹ ꓕꓲ ꓪꓴꓻ ꓫꓵꓽ ꓜꓶꓽ ꓢꓲ ꓠꓬꓲ ꓥꓪ ꓠꓴꓽ ꓘꓹ ꓡꓳꓹ ꓫꓵꓽ ꓖꓶ ꓕꓲ ꓧꓪꓹ ꓚꓲꓸ ꓟꓶˍ꓿ ꓦ ꓕꓯ ꓗꓸ ꓠꓯ ꓟꓶꓽ ꓡ ꓫꓵꓸ ꓓꓰ ꓗꓪ ꓑꓮꓲ ꓬꓰ ꓕꓯ ꓮꓽ ꓟꓯꓸ ꓗꓪ ꓮꓽ ꓓꓯꓽ ꓓꓰ ꓢꓴ ꓗꓷꓽ ꓢꓶꓽ ꓓꓰ ꓢꓴ ꓟꓶꓽ ꓡ ꓓꓰ ꓢꓴ ꓬꓲꓻ ꓚꓳ ꓓꓰ ꓢꓴ ꓟꓶꓽ ꓡ ꓫꓵꓸ ꓓꓰ ꓢꓴ ꓮꓽ ꓚꓬ ꓕꓲ ꓗꓹ ꓕꓱ ꓡꓱ ꓜꓲꓼ ꓡꓯꓽ ꓘꓳ ꓢꓲ ꓠꓬꓲ ꓑꓯꓹ ꓬꓲ ꓫꓵꓽ ꓔꓯ ꓟꓲ ꓚꓲꓸ ꓟꓶˍ꓿ ꓑꓯꓹ ꓖꓳ ꓡꓱ ꓬꓰ ꓕꓯ ꓤ ꓟꓶ ꓤ ꓐꓴ ꓠꓬ ꓚꓲ ꓳ ꓡꓶꓻ ꓡꓶꓻ ꓳ ꓙ ꓙ ꓝꓶ ꓓꓴ ꓝꓶ ꓬꓯꓼ ꓖꓪ ꓖꓪ ꓗꓸ ꓠꓯꓸ ꓢꓲ ꓚꓬꓴ ꓠꓹ ꓕꓯ ꓠꓬ ꓮ ꓡꓲ ꓟ ꓮ ꓡꓲ ꓟ ꓥ ꓠꓴ ꓟ ꓚꓬꓹ ꓟꓽ ꓠ ꓞꓳ ꓟꓳꓽ ꓟ ꓮ ꓟꓲꓹ ꓟ ꓤ ꓟꓶ ꓡꓯꓸ ꓙꓵ ꓕꓲ ꓫꓵꓽ ꓧꓶꓹ ꓕꓯ ꓚꓳ ꓖꓶ ꓶꓼ ꓤ ꓗꓹ ꓠꓬ ꓮ ꓡꓲ ꓕꓲ ꓣꓳ ꓟ ꓡꓰ ꓥ ꓐꓯ ꓠꓴ ꓚꓬꓹ ꓟꓽ ꓠ꓿ ꓦꓬꓼ ꓠꓬꓲ ꓖꓳ ꓟ ꓗꓪ ꓥꓪ ꓠꓴ ꓤ ꓠꓱ ꓗꓹ ꓕꓯ ꓠꓬ ꓟꓴꓽ ꓖꓪ ꓖꓪ ꓔꓯ ꓧꓳꓹ ꓫꓵꓽ ꓗꓷ ꓘꓶ ꓙꓳˍ ꓥ꓿ ꓟꓶ ꓘꓶ ꓪꓽ ꓘꓴ ꓜꓲ ꓓꓴ ꓗꓪ ꓑꓮꓲ ꓦꓬꓼ ꓠꓬꓲ ꓗꓪ ꓟꓶ ꓘꓶ ꓜꓲ ꓓꓴ ꓗꓪ ꓠꓬ ꓕꓲ ꓘꓹ ꓗꓪ ꓚꓬꓴ ꓘꓳ ꓬꓰ ꓕꓲ ꓚꓱꓹ ꓠꓬꓲ ꓚꓱꓹ ꓕꓱ ꓖꓪ ꓔꓯ ꓡ ꓢꓲ ꓠꓬꓲ ꓔꓯ ꓧꓳ ꓠꓸ ꓐ ꓕꓲ ꓠꓸ ꓐ ꓠꓬꓲ ꓠꓸ ꓐ ꓢ ꓕꓱ ꓡꓱ ꓢꓪꓸ ꓖꓶ ꓫꓵꓽ ꓥ ꓥ꓿ ꓮ ꓕꓽ ꓠꓴ ꓬꓲ ꓚꓳ ꓓꓰ ꓢꓴ ꓠꓸ ꓐ ꓕꓲ ꓟ ꓟꓯꓻ ꓧꓪ ꓪ ꓣꓳ꓿ ꓮ ꓕꓽ ꓕꓲ ꓧꓪ ꓚꓲ ꓟꓶ ꓓꓴ ꓠꓬ ꓑꓮꓲ ꓗꓪ ꓟꓴꓽ ꓖꓪ ꓖꓪ ꓢꓲ ꓕꓱ ꓡꓱ ꓜꓲ ꓓꓴ ꓠꓽ ꓬꓰ ꓕꓽ ꓠꓬ ꓡ ꓗꓴ ꓙꓲ ꓞꓲ ꓙꓲ ꓡꓰ ꓟꓽ ꓞꓲ ꓗꓷ ꓬꓰ ꓟꓽ ꓢꓷ ꓥ ꓟꓴꓽ ꓘꓶꓽ ꓔꓯ ꓢꓲ ꓪꓴꓸ ꓡꓯ ꓟꓲ ꓬꓲꓼ ꓡ ꓕꓯ ꓦ ꓐ ꓛꓲ ꓡꓯꓼ ꓟ ꓑꓶꓸ ꓓꓴ ꓦ ꓐ ꓛꓲ ꓡꓯꓼ ꓢꓲ ꓠꓲ ꓔꓲ ꓥꓪ ꓛꓳ ꓣꓳ ꓔꓲ ꓝꓮꓲ ꓥꓪ ꓛꓳ ꓣꓳ ꓔꓲ ꓝꓮꓲ ꓕꓱ ꓡꓱ ꓙ ꓖꓴ ꓫꓱꓽ ꓢꓲ ꓖꓰ ꓫꓵꓽ ꓥ ꓥ ꓕꓯ ꓮ ꓟ ꓗꓷ ꓖꓴ ꓡꓰ ꓙ ꓖꓴ ꓫꓱꓽ ꓢꓲ ꓠꓲ ꓬꓯꓼ ꓖꓪ ꓖꓪ ꓠꓲ ꓪꓴꓸ ꓡꓶꓻ ꓡꓶꓻ ꓠꓲ ꓪꓴꓸ ꓙ ꓙ ꓠꓬꓲ ꓕꓱ ꓡꓱ ꓤ ꓟꓶ ꓡꓯꓸ ꓐꓴ ꓕ ꓕꓲ ꓕꓲ ꓓꓶꓽ ꓮ ꓡꓲ ꓙꓬ ꓕꓯ ꓥ ꓠꓬ ꓤ ꓠꓱ ꓔ ꓟꓽ ꓡ ꓫꓵꓸ ꓓꓰ ꓕꓽ ꓖꓴ ꓟ ꓗꓪ ꓛꓲ ꓕꓽ ꓠꓬ ꓚꓳ ꓓꓰ ꓗꓪ ꓬꓲꓼ ꓙꓰ ꓠ ꓔ ꓑꓶꓸ ꓓꓴ ꓮ ꓟ ꓡꓯꓼ ꓑꓯꓹ ꓔꓯ ꓕꓱ ꓡꓱ ꓜꓱꓽ ꓠ ꓢꓲ ꓠꓲ ꓕꓽ ꓖꓴ ꓗꓳ ꓐ ꓙꓰ ꓗꓳ ꓐ ꓛꓲ ꓖꓶ ꓖꓳ ꓓꓰ ꓜꓱꓽ ꓗꓷ ꓔ ꓠꓬ ꓚꓳ ꓓꓰ ꓪꓽ ꓜꓲ ꓓꓴ ꓓꓯ ꓛꓲ ꓪꓽ ꓜꓲ ꓓꓴ ꓓꓯ ꓛꓲ ꓖꓶ ꓡꓯꓼ ꓒꓯꓹ ꓟ ꓔꓲ ꓜꓱꓽ ꓗꓷ ꓔ ꓠꓴ ꓥ ꓠꓴ ꓦꓬꓻ ꓡꓯꓼ ꓡ ꓛꓲ ꓞꓳ ꓘꓹ ꓔꓲ ꓫꓬ ꓔꓲ ꓙꓰ ꓪ ꓚꓬ ꓔꓯ ꓮ ꓟ ꓔꓯ ꓮ ꓟ ꓣꓳ ꓦꓬꓻ ꓛꓲ ꓡꓳ ꓕꓱ ꓡꓱ ꓐꓯ ꓠꓲꓹ ꓫꓵ ꓫꓵ ꓥ ꓮ ꓟ ꓕꓱ ꓐꓯ ꓗꓷ ꓕꓯ ꓦ ꓖꓶ ꓟꓽ ꓐꓯ꓿ ꓮ ꓢꓲ ꓥ ꓔꓯ ꓔꓲ ꓡꓰ ꓛꓳ ꓩꓴ ꓡ ꓕꓯ ꓮ ꓟ ꓟꓽ ꓥ ꓐꓷ꓿ ꓤ ꓟꓶ ꓡꓯꓸ ꓢꓲ ꓕꓲ ꓣꓳ ꓥ ꓐꓷ꓿ ꓮ ꓕꓯ ꓤ ꓟꓶ ꓡꓯꓸ ꓖꓳ ꓟ ꓶ ꓠꓴ ꓟ ꓟꓽ ꓥ ꓶ ꓟꓽ ꓐꓯ꓾ ꓮ ꓡꓲ ꓶ ꓟꓽ ꓐꓯ꓿ ꓮ ꓕꓽ ꓢ ꓟ ꓔꓯ ꓖꓼ ꓧꓪ ꓕꓽ ꓟ ꓠꓲ ꓧꓶꓸ ꓕꓯ ꓕꓲ ꓜꓴꓽ ꓟ ꓗꓪ ꓢꓲ ꓖꓰ ꓙꓳ ꓐꓴ꓿ ꓮ ꓕꓽ ꓪꓴꓸ ꓡꓰ ꓫꓵꓽ ꓡꓯ ꓓꓵꓽ ꓙ ꓟꓶˍ ꓥ ꓬꓰ ꓖꓪ ꓖꓪ ꓳ ꓡꓶ ꓡꓶ ꓙ ꓙ ꓕꓯ ꓠꓬ ꓙꓲ-ꓢꓴ ꓔꓲ ꓫꓵꓽ ꓪꓴꓸ ꓡꓰ ꓔ ꓫꓵꓽ꓿ ꓠꓬꓲꓸ ꓠꓬꓲ ꓕꓱ ꓕꓲ ꓠꓬꓲ ꓠꓬ ꓤ ꓟꓶ ꓤ ꓐꓴ ꓜꓲꓼ ꓓꓴ ꓬꓰˍ ꓟ ꓕꓯ ꓚꓲ ꓟꓶ ꓓꓴ ꓞꓲ ꓕꓲ ꓧꓪꓹ ꓟ ꓚꓲ ꓟꓶ ꓓꓴ ꓜꓲꓼ ꓓꓴ ꓥꓳ ꓐꓰ ꓕꓱ ꓡꓱ ꓐꓳ ꓗꓷ ꓔ ꓥ ꓗꓸ ꓠꓯꓸ ꓢꓲ ꓗꓪ ꓡꓱ ꓠꓬꓲ ꓠꓬꓲ ꓙ ꓡꓯꓽ ꓘꓳ ꓠꓲꓹ ꓫꓵ ꓟ ꓟꓸ ꓟꓲ ꓠꓬ ꓙꓲˍ ꓟ ꓬꓰ ꓗꓷ ꓟ ꓤ ꓟꓶ ꓤ ꓐꓴ ꓕꓱ ꓡꓱ ꓐꓯˍ ꓟ ꓟꓸ ꓟꓲ ꓪꓴꓸ ꓓꓵ ꓗꓪ ꓐꓰ ꓢꓳ ꓙ ꓡꓯꓽ ꓘꓳ ꓠꓲꓹ ꓫꓵˍ ꓥ꓿ ꓟꓸ ꓟꓲ ꓗꓪ ꓡꓳꓸ ꓠꓬꓲ ꓕꓯ ꓤ ꓟꓶ ꓤ ꓟꓬ ꓫꓵ ꓙꓳ ꓥ꓿ ꓙꓲ ꓫꓵ ꓤ ꓟꓶ ꓤ꓾ ꓟꓽ ꓙꓲ ꓫꓵ ꓤ ꓟꓶ ꓤ꓾ ꓙꓽ ꓗꓴꓸ ꓠꓲꓹ ꓙꓳ ꓫꓵ ꓤ ꓟꓶ ꓤ꓾ ꓠꓵ ꓠꓲꓹ ꓙꓳ ꓫꓵ ꓤ ꓟꓶ ꓤ꓾ ꓙꓲ ꓠꓲꓹ ꓙꓳ ꓫꓵ ꓤ ꓟꓶ ꓤ꓾ ꓟꓷꓽ ꓠꓷꓹ ꓝꓸ ꓢꓴ ꓤ ꓟꓶ ꓤ꓾ ꓪ ꓔꓲ ꓟ ꓣꓱꓽ ꓢꓴ ꓤ ꓟꓶ ꓤ꓾ ꓐꓯ ꓟꓴ ꓫꓬꓹ ꓟ ꓣꓱꓽ ꓢꓴ ꓤ ꓟꓶ ꓤ ꓕꓱ ꓡꓱ ꓬꓲ ꓫꓵꓽ ꓬꓲ ꓙꓽ ꓟꓬ ꓙꓳ ꓟ ꓔꓯ ꓣꓳ ꓡꓳꓸ ꓟꓳˍ꓿ ꓟꓸ ꓟꓲ ꓗꓪ ꓬꓲ ꓚꓰ ꓪꓴꓸ ꓗꓪ ꓡꓳꓸ ꓠꓬꓲ ꓕꓽ ꓠꓬ ꓤ ꓟꓶ ꓤ ꓧꓶꓸ ꓕꓯ ꓟꓽ ꓙꓳ꓿ ꓪꓴ-ꓢ ꓠꓲ ꓚꓰ ꓕꓯ ꓞꓳ ꓑ ꓤ ꓤ ꓟꓶ ꓤ ꓕꓲ ꓓꓶꓽ ꓗꓷ ꓟꓽ ꓚꓰꓼ ꓗꓷ ꓔ꓿ ꓞꓳ ꓑ ꓤ ꓔꓯ ꓧꓶꓸ ꓕꓯ ꓚꓰꓼ ꓙꓳ꓿ ꓞꓳ ꓑ ꓤ ꓔꓯ ꓠꓬ ꓬꓲ ꓟꓲ ꓟ ꓮꓸ ꓓꓯ ꓣꓳ ꓥꓳꓽ ꓗꓪ ꓕꓱ ꓡꓱ ꓐꓯ ꓔ ꓥꓳ ꓥ꓿ ꓖꓳ ꓡꓱ ꓟꓲ ꓚꓰ ꓥꓳꓽ ꓗꓪ ꓠꓬ ꓮ-ꓓ-ꓟ꓿ ꓮ-ꓓ-ꓟ ꓕꓱ ꓟ ꓔꓯ ꓚꓰꓼ ꓕꓯ ꓪꓴ-ꓢ ꓠꓬ ꓬꓲ ꓐꓬꓱꓽ ꓔꓯ ꓔꓯꓺ ꓢꓲ ꓠꓲ ꓮ-ꓓ-ꓟ ꓗꓪ ꓚꓬꓴ ꓚꓰꓼ ꓙꓳ꓿ ꓮ-ꓓ-ꓟ ꓟ ꓠꓬ ꓠꓱꓸ ꓦꓱꓽ ꓠꓱꓸ ꓠꓲ ꓠꓴꓽ ꓖꓳ ꓟ ꓔꓯ ꓪꓴ-ꓢ ꓬꓲ ꓙꓱꓽ ꓔꓯ ꓔꓯꓺ ꓢꓲ ꓑꓵꓹ ꓑꓵꓹ ꓧꓹ ꓡꓰꓳ ꓐꓯ ꓕꓯ ꓢꓲ ꓪꓴ-ꓢ ꓡꓰ ꓠ ꓘꓴ ꓗꓪ ꓙꓳ ꓢꓯꓼ ꓧꓳꓽ ꓖꓶ ꓗꓷ ꓕꓽ ꓠꓬ ꓮꓸ ꓓꓯ ꓮ-ꓓ-ꓟ ꓒꓬꓱꓼ ꓡ ꓠꓬꓲ꓿ ꓮ ꓕꓯ ꓮ-ꓓ-ꓟ ꓕꓱ ꓟ ꓔꓯ ꓪꓴ-ꓢ ꓡꓰ ꓢꓯꓼ ꓧꓳꓽ ꓔ ꓖꓶ ꓟ ꓣꓴ ꓗꓷ ꓥꓳ ꓐꓯ ꓠꓬꓲ ꓮ-ꓓ-ꓟ ꓒꓬꓱꓼ ꓙꓰ ꓫꓵꓽ꓿ ꓠꓱꓸ ꓠꓲ ꓠꓴꓽ ꓠꓱꓸ ꓦꓱꓽ ꓕꓲ ꓧꓪꓹ ꓒꓬꓱꓼ ꓙꓰ ꓫꓵꓽ꓿ ꓮ ꓕꓯ ꓪꓴ-ꓢ ꓡꓰ ꓔꓱꓹ ꓠꓬꓲ ꓕꓯ ꓞꓳ ꓑ ꓤ ꓕꓲ ꓟ ꓓꓰꓽ ꓮ ꓓꓯ ꓕꓲ ꓟ ꓡꓰ ꓔꓬ ꓟ ꓔꓯ ꓠꓬ ꓡꓳꓸ ꓟꓽ ꓐꓰ ꓙꓳ ꓥ꓿ ꓖꓳ ꓡꓱ ꓠꓬꓲ ꓪꓴ-ꓢ ꓡꓰ ꓐꓯ ꓕꓽ ꓠꓬ ꓬꓲ ꓔꓯ ꓬꓰ ꓙ ꓢꓴ ꓬꓲ ꓛꓳꓽ ꓒꓯꓹ ꓕꓲ ꓣꓳ ꓚꓰꓼ ꓠ ꓗꓹ ꓥ ꓕꓱ ꓡꓱ ꓐꓯ ꓢꓲ ꓠꓬꓲ ꓤ ꓟꓶ ꓤ ꓕꓲ ꓣꓳ ꓔꓯ ꓠꓬ ꓚꓰꓼ ꓥ ꓟꓽ ꓐꓯ ꓔ ꓥ꓿ ꓬꓲ ꓚꓰ ꓪꓴꓸ ꓠꓬꓲꓽ ꓕꓱ ꓠꓬꓲꓽ ꓞꓲ ꓕꓲ ꓗꓪ ꓐꓰ ꓠꓬꓲꓽ ꓞꓲ ꓢ ꓗꓪ ꓐꓯ ꓕꓯ ꓠꓬ ꓮꓸ ꓓꓯ ꓔꓯ ꓬꓲꓼ ꓟꓶ ꓡꓲꓽ ꓡꓰ ꓝꓲ ꓙꓳ ꓥ꓿ ꓮꓸ ꓓꓯ ꓬꓲꓼ ꓟꓶ ꓔꓬ ꓕꓯ ꓮꓸ ꓓꓯ ꓠꓱ ꓖꓴꓽ ꓗꓪ ꓐꓰ ꓠꓱ ꓖꓴꓽ ꓕꓲ ꓛꓲ ꓣꓴ ꓓꓳ ꓡ ꓢꓲ ꓠꓬꓲ ꓤ ꓟꓶ ꓤ ꓕꓲ ꓟ ꓫꓬꓹ ꓖꓶ ꓥ ꓙꓳ ꓥ꓿ ꓤ ꓟꓶ ꓤ ꓕꓲ ꓟ ꓫꓬꓹ ꓓꓳ ꓡꓰ ꓕꓯ ꓮꓸ ꓓꓯ ꓗꓷ ꓧꓪ ꓛꓲ ꓡꓳ꓿ ꓮ ꓕꓯ ꓮꓸ ꓓꓯ ꓔꓯ ꓖꓴ ꓗꓪ ꓧꓳꓽ ꓛꓲ ꓡ ꓕꓯ ꓮꓸ ꓓꓯ ꓠꓬ ꓡꓰ ꓐꓯ ꓥ ꓐꓯ ꓕꓯ ꓥꓪ ꓧꓪꓽ ꓗꓪ ꓟ ꓧꓪꓽ꓾ ꓥꓪ ꓪꓴꓽ ꓔꓳ ꓗꓪ ꓟ ꓪꓴꓽ ꓔꓳ꓿ ꓬꓲ ꓔꓯ ꓠꓬ ꓜꓽ ꓟꓶ ꓤ ꓟꓲ ꓖꓶ ꓠ ꓗꓹ ꓓꓴ꓿ ꓜꓽ ꓟꓶ ꓤ ꓐꓯˍ ꓟ ꓕꓱ ꓕꓲ ꓘꓶꓽ ꓚꓲ ꓥꓳꓽ ꓗꓪ ꓠꓬ ꓬꓲ ꓫꓬꓼ ꓕꓱ ꓡꓱ ꓐꓯ ꓔ ꓥ꓿ ꓬꓲ ꓫꓬꓼ ꓟꓲ ꓖꓶ ꓠ ꓗꓹ ꓓꓴ꓿ ꓮ ꓕꓽ ꓮ ꓓꓯꓽ ꓔꓯ ꓠꓬ ꓞꓳ ꓑ ꓤ ꓐꓯ ꓔꓯ ꓞꓳ ꓑ ꓤ ꓕꓱ ꓟ ꓔꓯ ꓠꓬ ꓬꓲ ꓫꓵꓽ ꓕꓱ ꓡꓱ ꓐꓯ ꓔ ꓫꓵꓽ꓿ ꓬꓲ ꓫꓵꓽ ꓐꓯˍ ꓟ ꓠꓬ ꓞꓳ ꓑ ꓤ꓾ ꓞꓳ ꓑ ꓤ ꓗꓪ ꓙꓳ ꓜꓽ ꓟꓶ ꓤ ꓚꓰꓼ ꓔ ꓟ ꓑꓶꓸ ꓓꓴ ꓬꓲ ꓫꓬꓼ ꓕꓱ ꓡꓱ ꓟꓲ ꓖꓶ ꓠ ꓗꓹ ꓙꓳ ꓐꓯ ꓢ ꓓꓯ ꓡꓰ ꓜꓽ ꓟꓶ ꓤ ꓔꓯ ꓠꓬ ꓬꓲ ꓫꓬꓼ ꓟꓲ ꓗꓷ꓿ ꓬꓲ ꓫꓬꓼ ꓐꓯˍ ꓟ ꓠꓬ ꓬꓲ ꓪꓽ ꓐꓯˍ ꓟ ꓟꓽ ꓥ꓿ ꓗꓸ ꓠꓯꓸ ꓟꓸ ꓟꓲ ꓗꓪ ꓔꓱꓹ ꓠꓬꓲ ꓔꓯ ꓬꓲ ꓚꓰ ꓪꓴꓸ ꓢ ꓕꓱ ꓠꓬꓲꓽ ꓞꓲ ꓝꓲꓸ ꓗꓪ ꓮ ꓓꓯ ꓡꓰ ꓜꓽ ꓟꓶ ꓤ ꓕꓱ ꓟ ꓔꓯ ꓬꓲ ꓫꓬꓼ ꓕꓱ ꓟ ꓔꓯ ꓯ ꓪ꓿ ꓚꓲ ꓥꓳꓽ ꓗꓪ ꓐꓯ ꓔꓯ ꓚꓲ ꓥꓳꓽ ꓗꓪ ꓠꓬ ꓦ ꓪ ꓕꓱ ꓡꓱ ꓐꓯ ꓔ ꓥ ꓥ꓿ ꓦ ꓪ ꓟꓲ ꓖꓶˍ ꓓꓴ꓿ ꓮ ꓡꓲ ꓟꓯꓼ ꓣꓳ ꓥꓳꓽ ꓗꓪ ꓠꓬ ꓬꓲ ꓪꓽ ꓕꓱ ꓡꓱ ꓐꓯ ꓔ ꓥꓳ ꓥ꓿ ꓖꓳ ꓡꓱ ꓠꓬ ꓬꓲ ꓪꓽ ꓐꓰ ꓮ ꓓꓯ ꓬꓰ ꓕꓲ ꓦꓲ ꓡ ꓞꓳ ꓮ ꓓꓯ ꓧꓶꓸ ꓕꓯ ꓓꓳ ꓡ꓿ ꓖꓳ ꓗꓸ ꓠꓯꓸ ꓠꓬ ꓬꓲ ꓪꓽ ꓓꓳ ꓡ꓿ ꓬꓲ ꓪꓽ ꓔꓯ ꓖꓶ ꓟ ꓟꓲ ꓦꓵ ꓔ ꓫꓵ ꓟꓽ ꓥ꓿ ꓮ ꓓꓯ ꓔꓯ ꓟꓲ ꓮ ꓟ ꓡꓰ ꓦꓵ ꓔ ꓟ ꓖꓶ ꓟꓽ ꓥ꓿ ꓪꓴ-ꓢ ꓡꓰ ꓚꓰꓼ ꓔ ꓪꓴ-ꓢ ꓡꓰ ꓑꓵꓽ ꓔ ꓥ ꓥ꓿ ꓖꓳ ꓡꓱ ꓥ ꓟꓲ ꓠꓬꓲꓸ ꓠꓬꓲ ꓣꓳ ꓔꓯ ꓗꓪ ꓔꓬ ꓟ ꓡ ꓞꓳ ꓮꓽ ꓙꓵ ꓬꓲ ꓪꓽ ꓐꓰ ꓮ ꓓꓯ ꓗꓸ ꓠꓯꓸ ꓟ ꓡ ꓞꓳ ꓥ ꓕ ꓑꓳꓸ ꓜꓶꓻ ꓥ ꓕ ꓑꓳꓸ ꓗꓪ ꓜꓽ ꓟꓶ ꓤ ꓡꓰ ꓟꓽ ꓦꓵ ꓔ ꓫꓵ ꓕꓲ ꓣꓳˍ ꓟꓲ ꓟꓽ ꓙꓳ꓿ ꓢꓲ ꓒꓽ ꓬꓰ-ꓢꓴ ꓙꓲ-ꓢꓴ ꓔꓯ ꓡꓰ ꓠꓲ ꓜꓽ ꓟꓶ ꓤ ꓡꓰ ꓦꓵꓻ ꓗꓷ ꓔ ꓥ ꓥ꓿ ꓖ-ꓡ-ꓕꓲ-ꓬ ꓡꓲ ꓕꓱ ꓡꓲ ꓝꓲ ꓗꓪ ꓐꓯ ꓕꓯ ꓬꓲ ꓙꓲ ꓐꓲ ꓡ ꓕꓯ ꓙꓲ ꓗ ꓠꓯꓸ ꓘꓪ ꓜꓽ ꓟꓶ ꓤ ꓡꓰ ꓪꓴ-ꓢ ꓬꓲ ꓤ ꓔꓯ ꓦꓵꓻ ꓔ ꓠꓴ꓾ ꓪꓴ-ꓢ ꓬꓲ ꓮ ꓐꓲ ꓔꓯ ꓦꓵꓻ ꓔ ꓠꓴ꓿ ꓖꓳ ꓡꓱ ꓠꓬꓲ ꓠꓬꓲꓸ ꓠꓬꓲ ꓣꓳ ꓪ ꓔꓬ ꓢꓴ ꓮꓽ ꓚꓵ ꓠꓬ ꓜꓽ ꓟꓶ ꓤ ꓡꓰ ꓦꓵꓻ ꓔ ꓟ ꓡꓰ ꓥꓳ꓿ ꓜꓽ ꓟꓶ ꓤ ꓐꓴ ꓗꓪ ꓐꓰ ꓣꓳ ꓡꓳꓸ ꓠꓬꓲ ꓔꓯ ꓣꓳ ꓫꓴꓸ ꓕꓳ ꓶ ꓠꓬꓲ ꓕꓱ ꓗꓪ ꓡ ꓧꓳ ꓐꓯ ꓡꓰ ꓓ ꓥ꓾ ꓡ ꓧꓳ ꓐꓯ ꓓ ꓥ꓾ ꓣ-ꓦ ꓐꓯ ꓟ ꓜꓽ ꓟꓶ ꓤ ꓕꓲ ꓣꓳ ꓙꓳ ꓥ ꓥ꓿ ꓜꓽ ꓟꓶ ꓤ ꓕꓱ ꓕꓲ ꓣꓳ ꓠꓬ ꓬꓲ ꓚ ꓟꓲꓽ ꓔꓯ ꓔꓱꓹ ꓠꓬꓲ ꓔꓯ ꓙꓱ ꓫꓵ ꓜꓽ ꓟꓶ ꓤ ꓠꓬ ꓟꓽ ꓥ꓿ ꓬꓲ ꓠꓬ ꓙꓱ-ꓡꓲ-ꓘꓳ ꓡꓳ ꓒꓱ ꓚꓬꓹ ꓗꓪ ꓬꓲ ꓦꓲ ꓖꓴ ꓗꓪ ꓫꓬꓹ ꓠꓷꓼ ꓗꓷ ꓔ ꓣꓳ꓿ ꓬꓲ ꓟꓬꓱꓽ ꓠꓬ ꓫꓵꓽ ꓬꓰ ꓤ ꓢꓴ ꓥ ꓐꓯ ꓕꓯ ꓗꓳ ꓓꓱ ꓪꓴꓽ ꓢꓴ ꓥ ꓣꓳ꓿ ꓗꓳ ꓓꓱ ꓪꓴꓽ ꓢꓲ ꓧꓪ ꓜꓽ ꓧꓪ ꓓꓳ ꓔꓬ ꓫꓵꓽ ꓜꓽ ꓟꓶ ꓤ ꓕꓲ ꓣꓳ ꓥ ꓫꓵꓽ꓿ ꓖꓳ ꓡꓱ ꓥ ꓟꓲ ꓬꓲ ꓟꓲꓽ ꓐꓬꓱꓽ ꓘꓶꓽ ꓠꓬ ꓖꓳ ꓡꓱ ꓫꓵꓽ ꓪ ꓙꓲ ꓧꓪ ꓜꓽ ꓧꓪ ꓓꓳ ꓔꓬ ꓥ ꓟꓲ ꓬꓲ ꓠꓲꓹ ꓟ ꓕꓱ ꓟ ꓠꓬ ꓮꓽ ꓘꓶꓸ ꓙꓲ ꓫꓵꓽ ꓜꓽ ꓟꓶ ꓤ ꓕꓲ ꓣꓳ ꓥ ꓥ꓿ ꓪꓴ-ꓢ ꓟꓸ ꓟꓲ ꓑ ꓙꓽ ꓟꓶ ꓕꓯ꓾ ꓪꓴ-ꓢ ꓬꓲ ꓓꓳꓽ ꓑ ꓙꓽ ꓟꓶ ꓕꓯ꓾ ꓪꓴ-ꓢ ꓔꓯ ꓙꓳ ꓒꓵꓽ ꓔꓬ ꓫꓵꓽ ꓜꓽ ꓟꓶ ꓤ ꓕꓲ ꓣꓳ ꓥ ꓫꓵꓽ꓿ ꓮ ꓕꓯ ꓖꓳ ꓦꓬꓼ ꓠꓬꓲ ꓖꓳ ꓟ ꓗꓪ ꓬꓳ-ꓫꓴ ꓡꓰ ꓞꓳ ꓑ ꓤ ꓜꓽ ꓖꓴ ꓡꓯꓸ ꓠꓬꓲꓼ ꓣꓳ ꓝꓲ ꓩꓴ ꓗꓷ ꓥ ꓥ꓿ ꓙꓱ ꓡꓱ ꓘꓴꓽ ꓔꓯ ꓕ ꓠꓬꓲ ꓠꓹ ꓟ ꓠꓬꓲꓼ ꓣꓳ ꓝꓲ ꓩꓴ ꓗꓷ ꓕꓯ ꓖꓳ ꓠꓬꓲꓼ ꓣꓳ ꓟ ꓠꓬ ꓠꓱꓸ ꓐꓯꓼ ꓗꓪ ꓙꓰ ꓠꓬ ꓢꓴ ꓢꓷꓸ ꓡ ꓟꓽ ꓢꓷꓸ ꓕꓯ ꓟ ꓠꓬ ꓖꓳ ꓪꓴꓽ ꓟ ꓦꓲ ꓣꓳ ꓙꓰ ꓥ ꓟꓲ ꓢꓴ ꓓꓵꓽ ꓙꓽ ꓟꓬꓽ ꓓꓴ ꓟꓽ ꓙꓳ ꓐꓯ ꓢꓲ ꓖꓳ ꓗꓪ ꓙꓰ ꓢꓲ ꓬꓲꓼ ꓔ ꓬꓯꓼ ꓥ ꓥ꓿ ꓖꓳ ꓗꓪ ꓙꓰ ꓕꓯ ꓠꓬ ꓪ ꓔꓲ ꓒ ꓢꓷꓸ ꓡꓰꓳ꓿ ꓙꓱ ꓡꓱ ꓘꓳ ꓪ ꓔꓲ ꓒ ꓢꓷꓸ ꓡꓰ ꓟ ꓑꓶꓸ ꓓꓴ ꓬꓲ ꓟꓯꓼ ꓝꓲ ꓩꓴ ꓡ ꓢꓲ ꓠꓬꓲ ꓠꓴ ꓦꓲ ꓗꓪ ꓡ ꓗꓷ ꓟ ꓕ ꓠꓬꓲ ꓢꓴ ꓛꓬ ꓒ ꓖꓳ ꓠꓬꓲ ꓣꓳ ꓟ ꓥꓪ ꓔꓯ ꓥꓪ ꓠꓴ ꓔꓯ ꓡꓯꓼ ꓙꓱ ꓡꓯ ꓕꓱ ꓡꓱ ꓐꓯ ꓕꓯ ꓤ ꓟꓶ ꓤ ꓕꓱ ꓕꓲ ꓪꓽ ꓐꓯ ꓠꓬꓲ ꓡ ꓗꓷꓳ꓿ ꓖꓳ ꓡꓱ ꓟꓲ ꓬꓲꓼ ꓙꓰ ꓗꓷꓳ ꓕꓱ ꓡꓱ ꓐꓯ ꓫꓵ꓿ ꓚꓵ ꓚꓵ ꓐꓯ ꓕꓯ ꓟꓽ ꓬꓲꓼ ꓙꓰ ꓗꓷ ꓠꓬ ꓦꓲ ꓪꓴꓸ ꓓꓵ ꓓꓰ ꓗꓪ ꓚꓵ ꓗꓷ ꓔ ꓫꓵꓽ ꓥ ꓥ꓿ ꓮ ꓕꓯ ꓟꓯꓼ ꓖꓳ ꓕꓲ ꓜꓴꓻ ꓟ ꓬꓲꓼ ꓙꓰ ꓕꓯ ꓤ ꓟꓶ ꓤ ꓖꓳ ꓟ ꓡꓰ ꓮ ꓡꓲ ꓐꓯ ꓐꓯ ꓕꓯ ꓟꓵꓽ ꓕꓱ ꓟ ꓠꓬ ꓠꓴ ꓪꓽ ꓔꓯ ꓖꓶˍ ꓟ ꓥꓪ ꓢꓷꓸˍ ꓡꓳ꓿ ꓬꓲ ꓧꓳꓽ ꓧꓪꓽ ꓪꓽ ꓠꓬꓲˍ ꓟ ꓟꓲ ꓥꓪ ꓢꓷꓸˍ ꓡꓳ꓿ ꓬꓲ ꓓꓳꓽˍ ꓟꓲ ꓥꓪ ꓠꓴꓽ ꓑ ꓙꓽ ꓡꓰꓳ꓿ ꓥꓪ ꓠꓴꓽ ꓟꓵꓽ ꓗꓪ ꓔꓬ ꓢꓴ ꓮꓽ ꓚꓵ ꓠꓬ ꓙꓳ ꓛꓱꓽ ꓔꓬ ꓥ꓿ ꓖꓳ ꓡꓱ ꓠꓬꓲ ꓟꓵꓽ ꓕꓱ ꓟ ꓠꓴ ꓪꓽ ꓣꓳ ꓟꓶ ꓡꓰ ꓕꓯ꓾ ꓡꓳ ꓒꓱ ꓕꓱ ꓟ ꓠꓴ ꓪꓽ ꓣꓳ ꓟꓶ ꓡꓰ ꓕꓯ꓾ ꓥꓪ ꓡꓰ ꓠꓴ ꓔꓯ ꓠꓴ ꓪꓽ ꓔꓯ ꓙꓲˍ ꓟ ꓬꓰ ꓖꓶˍ ꓟ ꓡꓰ ꓐꓰ ꓥꓪ ꓔꓯˍ ꓟꓲ ꓙꓲˍ ꓟ ꓬꓰ ꓖꓶ ꓡꓯ꓾ ꓥꓪ ꓕꓲ ꓦꓲ ꓔꓯˍ ꓟꓲ ꓙꓲˍ ꓟ ꓬꓰ ꓖꓶ ꓡꓯ ꓕꓱ ꓡꓱ ꓐꓯ ꓥ ꓥ꓿ ꓖꓳ ꓡꓱ ꓤ ꓟꓶ ꓤ ꓐꓯ ꓠꓬ ꓥꓪ ꓮꓽ ꓐꓽ ꓮ ꓟ ꓥꓪ ꓕꓲ ꓠꓱ ꓢꓴ ꓮꓽ ꓙꓵ ꓚꓲꓸ ꓟꓶ ꓠꓹ ꓟ ꓬꓲꓼ ꓙ ꓡꓯ ꓕꓱ ꓡꓱ ꓐꓯ ꓕꓯ ꓤ ꓖꓴ ꓡꓯꓸ ꓕꓱ ꓠꓬꓲ ꓣꓳ ꓥ ꓟꓲ ꓠꓴ ꓥꓪ ꓠꓴꓽ ꓔꓯ ꓬꓲꓼ ꓙ ꓟ ꓡꓰ ꓐꓰ ꓥꓪ ꓠꓴꓽ ꓟꓲ ꓠꓴ ꓔꓯ ꓬꓲꓼ ꓙ ꓓꓴ ꓥꓳ꓿ ꓥꓪ ꓠꓴꓽ ꓕ ꓠꓬꓲ ꓡ ꓟ ꓠꓬ ꓕꓽ ꓢꓷꓸ ꓡꓰ ꓝꓲ ꓕꓱ ꓡꓱ ꓐꓯ ꓥ꓿ ꓖꓳ ꓟ ꓡꓰ ꓐꓰ ꓗꓸ ꓠꓯꓸ ꓙꓱ-ꓡꓲ-ꓘꓳ ꓡꓳ ꓒꓱ ꓔꓯ ꓬꓲ-ꓢꓷ-ꓡꓰ ꓐꓴ ꓡꓰ ꓓꓶꓽ ꓡ ꓕꓯ ꓤ ꓖꓴ ꓡꓯꓸ ꓖꓳ ꓠꓬꓲꓽ ꓣꓳ ꓠꓬ ꓦꓲ ꓖꓳ ꓕꓲ ꓦꓲ ꓗꓪ ꓙꓰ ꓢꓲ ꓠꓬꓲ ꓐꓱ ꓮꓽ ꓙꓵ ꓚꓬꓹ ꓕꓴꓽ ꓔ ꓟ ꓙꓲꓽ ꓐꓬꓱꓽ ꓡꓰ ꓥ ꓟꓲ ꓡ ꓧꓳꓽ ꓐꓯˍ ꓟ ꓤ ꓟꓶ ꓤ ꓖꓳ ꓕꓲ ꓪꓽ ꓬꓲ ꓦꓲ ꓟꓽ ꓐꓬꓱꓽ ꓡꓰ꓿ ꓬꓲ ꓦꓲ ꓗꓪ ꓔꓬ ꓟ ꓡ ꓞꓳ ꓮꓽ ꓙꓵ ꓥ ꓟꓲ ꓟꓽ ꓠ ꓓꓴ ꓡꓰ꓿ ꓬꓲ ꓐꓽ ꓬꓲ ꓟ ꓬꓲ ꓕꓲ ꓠꓱ ꓢ ꓚꓵ ꓚꓬꓴ ꓟꓶ ꓡꓰꓳ꓿ ꓬꓲ-ꓢꓷ-ꓡꓰ ꓐꓴ ꓔꓯ ꓔ ꓔꓬ ꓢꓴ ꓒꓬꓱꓼ ꓡꓳ꓿ ꓗꓳꓸ ꓗꓷ ꓟ ꓦꓬꓼ ꓠꓬꓲ ꓗꓪ ꓬꓲ ꓠꓬ ꓞꓳ ꓙꓳˍ ꓟ ꓗꓪ ꓡꓳꓸ ꓟꓽ ꓐꓬꓱ ꓫꓵꓽ ꓥꓳ ꓐꓯ ꓥ ꓟꓲ ꓪꓴ-ꓢ ꓔꓯ ꓢꓷꓸ ꓡꓰ ꓕꓯ ꓪꓴ-ꓢ ꓡ ꓞꓳ ꓔꓯ ꓜꓲꓻ ꓡꓰ ꓕꓯ ꓖꓳ ꓕꓲ ꓠꓬꓲ ꓗꓪ ꓚꓬꓴ ꓬꓲ ꓠꓬ ꓬꓲ ꓫꓵꓼ ꓕꓲ ꓣꓳ ꓕꓱ ꓡꓱ ꓒꓬꓱꓼ ꓡ ꓥ꓿ ꓚ ꓟꓲꓽ ꓗꓪ ꓡꓳꓸ ꓠꓬꓲ ꓕꓯ ꓟ-ꓔꓲ-ꓕꓳ 1 ꓕꓱ 5 ꓝꓲꓸ 6 ꓝꓲꓸ ꓗꓪ ꓡꓳꓸ ꓠꓬꓲ ꓕꓯ ꓡ ꓧꓳꓽ ꓕꓱ ꓕꓲ ꓪꓽ ꓠꓬ ꓬꓰ-ꓢꓴ ꓫꓵꓽ ꓚ ꓗꓪ ꓓꓵꓽˍ ꓥ ꓥ꓿ ꓒꓵꓽ ꓟ ꓕꓲ ꓣꓳ ꓐꓯ ꓓꓻ ꓫꓵꓽ꓿ ꓮꓸ ꓫꓵ ꓑꓶꓸ ꓓꓴ ꓕꓱ ꓡꓱ ꓓꓵꓽˍ ꓥ ꓐꓯ ꓕꓯ ꓬꓲ ꓦꓲ ꓢꓲ ꓒꓽ ꓠꓬ ꓢ-ꓟꓬꓱ ꓥ ꓣꓳ꓿ ꓬꓲ-ꓢꓷ-ꓡꓰ ꓒ ꓬꓴ-ꓔ ꓒ ꓢ-ꓟꓬꓱ꓿ ꓮ ꓕꓯ ꓢ-ꓟꓬꓱ ꓕꓱ ꓕꓲ ꓣꓳ ꓬꓲ ꓤ ꓠꓬ ꓐꓳ-ꓮ-ꓢꓷ ꓥ ꓣꓳ꓿ ꓐꓳ-ꓮ-ꓢꓷ ꓕꓱ ꓕꓲ ꓪꓽ ꓠꓬ ꓬꓳ-ꓕꓱ ꓬꓲ ꓦꓲ ꓢꓲ ꓒꓽ ꓥ ꓥ꓿ ꓮ ꓕꓯ ꓬꓳ-ꓕꓱ ꓕꓱ ꓕꓲ ꓪꓽ ꓠꓬ ꓟꓳꓻ ꓪ ꓐꓶ ꓟ ꓖꓳ ꓡꓱ ꓥꓳ ꓐꓯ ꓠꓬ ꓡ ꓧꓳꓽ ꓕꓲ ꓪꓽ ꓠꓬ ꓐꓳ ꓪ ꓢꓷ ꓬꓲ ꓟ ꓕꓱ ꓡꓱ ꓜꓯꓼ ꓫꓵꓽ꓿ ꓖꓳ ꓡꓱ ꓠꓬꓲ ꓬꓰ-ꓢꓴ ꓫꓵꓽ ꓚ ꓗꓪ ꓬꓴ-ꓕꓱ ꓶꓻ ꓬꓰ-ꓢꓴ ꓫꓵꓽ ꓚ ꓓꓵꓽˍ ꓟ ꓡꓰ ꓐꓰ ꓡ ꓧꓳꓽ ꓥ ꓟꓲ ꓬꓰ-ꓢꓴ ꓫꓵꓽ ꓚ ꓗꓪ ꓓꓵꓽˍ꓿ ꓗꓳ ꓗꓷ ꓟ ꓦꓬꓼ ꓠꓬꓲ ꓗꓪ ꓠꓴ ꓮ ꓡꓲ ꓫꓵꓽ ꓟꓽ ꓙꓲ ꓫꓵꓽ ꓗꓪ ꓞꓳ ꓙꓳ ꓗꓷ ꓐꓯ ꓥ ꓟꓲ ꓠꓲꓹ ꓟ ꓡꓶꓸ ꓢꓲ ꓡ ꓞꓳ ꓫꓵꓽ ꓣꓱꓽˍ ꓠꓬ ꓪꓴ-ꓢ ꓕꓳ ꓶ ꓗꓪ ꓓꓵꓽˍ ꓟ ꓡ ꓞꓳ ꓕꓱ ꓡꓱ ꓒꓬꓼ ꓡ ꓟ ꓔꓯ ꓣꓳ ꓕꓱ ꓡꓱ ꓡꓳꓸ ꓟꓳˍ ꓥ꓿ ꓖꓳ ꓡꓱ ꓠꓬꓲ ꓬꓰ-ꓢꓴ ꓫꓵꓽ ꓚ ꓥ ꓟꓲ ꓕꓱ ꓕꓲ ꓟ ꓗꓪ ꓓꓵꓽˍ ꓥꓳ꓿ ꓡ ꓧꓳꓽ ꓡ ꓧꓳꓽ ꓗꓪ ꓐꓰ ꓬꓴ-ꓕꓱ꓾ ꓬꓴ-ꓕꓱ ꓗꓪ ꓐꓰ ꓬꓲ ꓤ ꓠꓬ ꓳ ꓐꓶꓽ꓾ ꓳ ꓐꓶꓽ ꓗꓪ ꓚꓬꓴ ꓠꓬ ꓬꓲ-ꓫꓲ꓾ ꓬꓲ-ꓫꓲ ꓗꓪ ꓚꓬꓴ ꓠꓬ ꓓ-ꓪꓵ꓾ ꓓ-ꓪꓵ ꓗꓪ ꓚꓬꓴ ꓬꓲ ꓞꓲꓼ ꓤ ꓡꓯꓹ ꓤ ꓠꓬ ꓬꓰ-ꓢꓴ꓿ ꓕꓱ ꓡꓱ ꓥ ꓟ ꓔꓯ ꓣꓳ ꓡꓳꓸ ꓟꓶˍ ꓡꓳ ꓥ꓿ ꓤ ꓟꓶ ꓤ ꓝꓮꓲ ꓕꓲ ꓣꓳ ꓠꓬ ꓐꓯ ꓟꓴ ꓫꓬꓹ ꓒ ꓕꓳ ꓶ ꓡꓲ ꓕꓱ ꓗꓪ ꓙꓳˍ ꓥ ꓥ꓿ ꓤ ꓟꓶ ꓤ ꓕꓱ ꓕꓲ ꓣꓳ ꓠꓬ ꓔꓶ ꓐꓳ ꓡ ꓕꓱ ꓡꓱ ꓐꓯ ꓔ꓿ ꓔꓶ ꓐꓳ ꓡ ꓥ ꓟꓲ ꓙꓲˍ ꓟ ꓬꓰ ꓗꓷ ꓟ ꓤ ꓟꓶ ꓤ ꓕꓲ ꓣꓳ꓿ ꓤ ꓟꓶ ꓤ ꓕꓱ ꓕꓲ ꓣꓳ ꓠꓬ ꓬꓲ ꓟꓲꓽ ꓐꓬꓱꓼ ꓘꓶ ꓠꓬꓲꓽ ꓫꓵꓽ ꓙꓳˍ ꓥ ꓥ꓿ ꓡꓳꓸ ꓠꓬꓲ ꓕꓯ ꓐꓯ ꓟꓴ ꓫꓬꓹ ꓒ ꓡꓲ ꓕꓱ ꓡꓲ ꓝꓲꓸ ꓗꓪ ꓡꓳꓸ ꓠꓬꓲ ꓕꓯ ꓤ ꓟꓶ ꓤ ꓕꓱ ꓟ ꓠꓬ ꓟꓷꓽ ꓠꓷꓹ ꓝꓸ ꓟ ꓧꓶ ꓥ ꓫꓵꓽ꓿ ꓝꓮꓲ ꓠꓬ ꓐꓯ ꓟꓴ ꓫꓬꓹ ꓟ ꓧꓶ ꓥ ꓫꓵꓽ꓿ ꓬꓲ-ꓢꓷ-ꓡꓰ ꓐꓴ ꓗꓳ ꓡꓳ ꓗꓪ ꓐꓯ ꓟꓴ ꓫꓬꓹ ꓖꓶ ꓢꓴ ꓟꓷꓽ ꓠꓷꓹ ꓝꓸ ꓖꓶ ꓢꓴ ꓤ ꓟꓶ ꓤ ꓕꓲ ꓣꓳ ꓥ ꓫꓵꓽ꓿ ꓮ ꓕꓯ ꓦꓬꓼ ꓠꓬꓲ ꓖꓳ ꓟ ꓗꓪ ꓡꓳꓸ ꓠꓬꓲ ꓕꓯ ꓬꓲ-ꓢꓷ-ꓡꓰ ꓐꓴ ꓔꓯ ꓠꓬ ꓘꓷ-ꓠ ꓡ ꓞꓳ ꓡꓰ ꓠꓬꓲꓸ ꓜꓲˍ ꓟ ꓦꓬꓼ ꓠꓬꓲ ꓖꓳ ꓡꓱ ꓕꓯ ꓬꓲ-ꓢꓷ-ꓡꓰ ꓐꓴ ꓔꓯ ꓘꓷ-ꓠ ꓡ ꓞꓳ ꓡꓰ ꓠꓬꓲꓸ ꓜꓲ ꓔꓬ ꓟ 20 ꓘꓳꓼ ꓛꓲ ꓙꓳ ꓡ ꓕꓯ ꓟꓷꓽ ꓠꓷꓹ ꓝꓸ ꓟ ꓕꓱ ꓕꓲ ꓣꓳ ꓡꓰ ꓐꓯˍ ꓟ ꓠꓬ ꓐ-ꓣ-ꓘꓷ ꓠꓴ ꓠꓬ ꓟꓯꓼ ꓕꓲ ꓟꓶꓼ ꓧꓪ ꓢꓲ ꓠꓬꓲ ꓘꓷ-ꓠ ꓟꓯꓼ ꓕꓲ ꓟ ꓔꓯ ꓙꓰ ꓓꓶꓽ꓿ ꓬꓲ ꓟꓯꓼ ꓢꓲꓽ ꓒ ꓠꓬ ꓢꓴ ꓢꓲ ꓡ ꓥꓳ꓿ ꓪꓴ-ꓢ ꓐꓯ ꓘꓶ ꓛꓲ ꓡꓳ ꓮ ꓟꓲ ꓙꓰ ꓓꓶꓽ ꓕꓱ ꓡꓱ ꓐꓯˍ ꓕꓯ ꓞꓳ ꓑ ꓙꓽ ꓕꓱ ꓕꓲ ꓣꓳ ꓟ ꓙꓰ ꓟꓽ ꓑꓶꓸ꓿ ꓬꓲ ꓟꓯꓼ ꓕꓲ ꓟꓶꓼ ꓧꓳꓽ ꓢꓲ ꓬꓲ ꓙꓰ ꓟꓽ ꓑꓶꓸ꓿ ꓮ ꓡꓲ ꓐꓯ ꓥ ꓐꓯ ꓕꓯ ꓠꓴ ꓙꓰ ꓠꓬ ꓥꓪ ꓧꓶ ꓙꓰ ꓥꓳ꓿ ꓠꓴ ꓟꓽ ꓙꓰ ꓠꓬ ꓥꓪ ꓟꓽ ꓙꓰ ꓕꓲ ꓐꓯ ꓫꓵ꓿ ꓔꓶ ꓐꓳ ꓡ ꓔꓯ ꓬꓲ ꓕꓱ ꓡꓱ ꓐꓯ ꓫꓵ꓿ ꓖꓳ ꓡꓱ ꓕꓱ ꓡꓱ ꓐꓯ ꓟ ꓑꓶꓸ ꓓꓴ ꓔꓶ ꓐꓳ ꓡ ꓡꓰ ꓐꓯ ꓟ ꓠꓬ ꓞꓳ ꓑ ꓙꓽ ꓡꓰ ꓟꓯꓼ ꓢꓲꓽ ꓒ ꓢꓲ ꓢꓲ ꓡ ꓔꓯ ꓟꓽ ꓧꓪ ꓡꓰꓳ꓿ ꓬꓲ ꓔꓯ ꓠꓴ ꓢꓰꓼ ꓟꓽ ꓟꓶꓽꓳ꓿ ꓧꓪ ꓡꓰ ꓟ ꓟꓲ ꓓꓳꓽ ꓢꓰꓼ ꓟꓶˍ ꓟ ꓟꓲ ꓓꓳꓽ ꓠꓬ ꓤ ꓟꓶ ꓤ ꓔꓯ ꓟ ꓗꓷ ꓡꓰ ꓥꓳ ꓕꓱ ꓐꓯ ꓫꓵ꓿ ꓮꓸ ꓫꓵ ꓑꓶꓸ ꓓꓴ ꓥ ꓐꓯ ꓕꓯ ꓟꓷꓽ ꓠꓷꓹ ꓝꓸ ꓟ ꓛꓳ ꓙꓰ ꓠ ꓗꓷ ꓡꓰ ꓟ ꓑꓶꓸ ꓓꓴ ꓧꓪ ꓡꓰ ꓝꓲ ꓢꓴ ꓠꓬ ꓪꓴ-ꓢ ꓥ ꓫꓵ꓿ ꓖꓳ ꓡꓱ ꓟꓲ ꓪꓴ-ꓢ ꓔꓯ ꓦ ꓡꓱ ꓐꓳˍ ꓟ ꓠꓬ ꓔꓶ ꓐꓳ ꓡ ꓐ-ꓣ-ꓘꓷ ꓠꓬ ꓔꓶ ꓐꓳ ꓡ ꓔꓯ ꓦ ꓡꓱ ꓐꓳ ꓔꓬ ꓫꓵ꓿ ꓠꓴ ꓙꓰ ꓕꓯ ꓢꓲ ꓥꓪ ꓖꓶ ꓙꓰ ꓓꓴ ꓥ ꓕꓲ ꓐꓯ ꓫꓵ꓿ ꓮ ꓕꓯ ꓖꓳ ꓡꓱ ꓙꓰ ꓗꓷ ꓕꓯ ꓡꓲ ꓕꓱ 6 ꓝꓲꓸ ꓐꓰ 8 ꓝꓲꓸ ꓗꓪ ꓡꓳꓸ ꓠꓬꓲ ꓕꓯ ꓟꓯꓼ ꓢꓲ ꓒ ꓓꓽ ꓟ ꓢꓴ ꓢꓲ ꓡ ꓕꓱ ꓟ ꓠꓬ ꓛꓰꓹ ꓙꓳ ꓥ꓿ ꓬꓲ ꓟꓯꓼ ꓠꓬ ꓓꓶꓽ ꓟꓽ ꓧꓪ ꓟ ꓑꓶꓸ ꓓꓴ ꓐ ꓣ ꓘꓶꓻ ꓟꓯꓼ ꓔꓯ ꓓꓶꓽ ꓧꓪ ꓟꓽ ꓓ ꓟ ꓑꓶꓸ ꓓꓴ ꓬꓲ ꓛꓰꓹ ꓙꓰ ꓔꓯꓹ ꓕꓯ ꓜꓽ ꓟꓶ ꓜꓽ ꓕꓲ ꓣꓳ ꓟꓶ ꓔꓶꓸ ꓦꓲ ꓗꓪ ꓓꓵꓽ ꓙꓰ ꓥ ꓥ꓿ ꓙꓽ ꓡꓶꓽ ꓐꓯˍ ꓟ ꓜꓽ ꓟꓶ ꓜꓽ ꓟꓶ ꓔꓶꓸ ꓦꓲ ꓗꓪ ꓓꓵꓽ ꓙꓰ ꓕꓯ ꓬꓲ ꓙꓬ ꓖꓶ ꓡꓯ ꓓꓴ ꓕꓯ ꓬꓲ ꓙꓬ ꓖꓶ ꓓꓴ ꓟꓽ ꓙꓳ ꓟ ꓑꓶꓸ ꓓꓴ ꓮ ꓠꓬꓲ ꓠꓴ ꓠꓴ ꓖꓶ ꓓꓴ ꓗꓷ ꓠꓴ ꓮ ꓠꓬꓲ ꓠꓴ ꓠꓴ ꓖꓶ ꓓꓴ ꓠꓬ ꓛꓰꓹ ꓠꓬꓲ ꓪꓴꓽ ꓧꓶ ꓟꓽ ꓓ ꓟ ꓑꓶꓸ ꓓꓴ ꓥꓪ ꓔꓯ ꓕꓱ ꓗꓪ ꓔꓯ ꓚꓬ ꓠꓬ ꓝꓲ ꓡꓯ ꓔꓯ ꓑꓬ ꓠꓬ ꓝꓲ ꓡꓯ ꓕꓲ ꓐꓯˍ ꓥ꓿ ꓮ ꓕꓯ ꓬꓲ ꓐꓯ ꓚꓲ ꓖꓶ ꓗꓪ ꓑꓬ ꓠꓬ ꓝꓲ ꓕꓯ ꓬꓲ ꓟꓶ ꓡꓰꓳ꓿ ꓬꓲ ꓟꓶ ꓡꓰ ꓕꓯ ꓐ ꓣ ꓘꓶꓻ ꓕꓲ ꓟꓯꓼ ꓟ ꓟꓽ ꓖꓼ ꓛꓲ ꓡ ꓕꓯ ꓡꓰ ꓜꓽ ꓟꓶ ꓜꓽ ꓕꓱ ꓟ ꓡꓰ ꓦꓲ ꓞꓳ ꓙꓴꓽ ꓐꓯˍ ꓥ꓿ ꓦꓲ ꓚꓱ ꓞꓳ ꓙꓴꓽ ꓐꓯˍ ꓠꓬ ꓠꓴ ꓙꓴꓽ ꓥ ꓐꓴˍ ꓥꓳ꓿ ꓞꓳ ꓙꓴꓽ ꓖꓳ ꓟ ꓖꓳ ꓟ ꓣꓴ ꓢꓲ ꓠꓬꓲ ꓬꓲ ꓪꓽ ꓬꓲ ꓟꓶ ꓔꓯ ꓟ ꓪ ꓬꓲ ꓪꓵꓽ ꓗꓪ ꓕꓯ ꓗꓷ ꓪ ꓙꓳ ꓓꓶꓽ ꓐꓲ ꓡꓰ ꓕꓯ ꓩꓴ ꓗꓷ ꓕꓯ ꓕꓯ ꓙ ꓙꓰ ꓕꓽ ꓢꓲ ꓚꓬꓴ ꓟꓲ ꓠꓯ ꓗꓪ ꓕꓯ ꓠꓷꓼ ꓩꓴ ꓙꓳ꓿ ꓐ ꓣ ꓘꓶꓻ ꓛꓲ ꓡ ꓕꓯ ꓫꓵꓻ ꓓꓳꓽ ꓞꓹ ꓟ ꓔꓯ ꓟꓳꓻ ꓡꓳ꓿ ꓧꓪꓸ ꓡꓰ ꓟ ꓟꓲ ꓓꓳꓽ ꓠꓬ ꓟ ꓔꓯ ꓟ ꓗꓷ ꓡꓰ ꓜꓽ ꓟꓶ ꓜꓽ ꓔꓯ ꓟ ꓗꓷ ꓡꓰ ꓫꓵ꓿ ꓜꓽ ꓟꓶ ꓜꓽ ꓐꓴ ꓕꓲ ꓘꓶꓻ ꓙꓵꓻ ꓠꓲꓹ ꓪꓴꓽ ꓫꓵ ꓟꓯꓼ ꓢꓲ ꓒ ꓓꓽ ꓟ ꓔꓯ ꓡꓰ ꓢꓰꓼ ꓑꓶꓸ ꓫꓵ ꓥ꓿ ꓕꓱ ꓡꓱ ꓫꓵꓽ ꓙꓳ ꓥ ꓥ꓿ ꓐ ꓣ ꓘꓶꓻ ꓕꓯꓽ ꓢꓲ ꓗꓪ ꓠꓲꓹ ꓪꓴꓽ ꓢꓴ ꓮꓸ ꓫꓵ ꓑꓶꓸ ꓓꓴ ꓐꓯ ꓠꓬ ꓪꓴ-ꓢ ꓔꓯ ꓠꓲꓹ ꓪꓴꓽ ꓟ ꓑꓶꓸ ꓓꓴ ꓥ꓿ ꓝꓮꓲ ꓠꓬ ꓣꓳ ꓡꓳꓸ ꓠꓬꓲ ꓕꓯ ꓜꓽ ꓟꓶ ꓜꓽ ꓝꓮꓲ ꓕꓲ ꓣꓳ ꓠꓬ ꓬꓳ-ꓕꓱ꓾ ꓬꓳ-ꓕꓱ ꓕꓳ ꓶ 1 ꓕꓱ ꓗꓪ ꓙꓳˍ ꓥꓳ ꓥ꓿ ꓬꓳ-ꓕꓱ ꓕꓱ ꓕꓲ ꓣꓳ ꓠꓬ ꓬꓲ-ꓢꓷ-ꓡꓰ ꓡ ꓞꓳ ꓟꓽ ꓥ꓾ ꓟꓳ-ꓪ-ꓐꓶ ꓡ ꓞꓳ ꓥ ꓥ꓾ ꓟꓳ-ꓪ-ꓐꓶ ꓟ ꓮ ꓡꓲ ꓢꓲ ꓠꓬꓲ ꓢꓲꓽ ꓫꓬ ꓕꓳ ꓶ ꓗꓪ ꓓꓵꓽ ꓡ ꓥ ꓐꓯ ꓕꓯ ꓠ-ꓳ-ꓟꓲ ꓐꓰ ꓲ ꓢꓲ ꓒꓽ ꓐꓰ ꓬꓲ ꓤ ꓠꓬꓲ ꓣꓳ ꓬꓲ ꓪꓽ ꓠꓬ ꓐꓱ-ꓡꓱ-ꓦꓱ ꓗꓪ ꓔꓬ ꓢꓲ ꓠꓬꓲ ꓟꓳ-ꓪ-ꓐꓶ ꓟꓵꓽ ꓗꓪ ꓞꓳ ꓬꓯꓼ ꓟꓴ ꓬꓰ ꓓꓴ ꓥ꓿ 1 ꓕꓱ 1 ꓝꓲꓸ 2 ꓝꓲꓸ ꓗꓪ ꓐꓯ ꓔ ꓞꓳ ꓬꓯꓼ ꓟꓴ ꓬꓰ ꓐꓯ ꓔꓯ ꓐꓱ-ꓡꓱ-ꓦꓱ ꓗꓪ ꓦꓲ ꓟꓶ ꓘꓴꓽ ꓓꓳˍ ꓟ ꓑꓶꓸ ꓓꓴ ꓟꓳ-ꓪ-ꓐꓶ ꓟꓵꓽ ꓗꓪ ꓙꓰ ꓢꓲ ꓠꓬꓲ ꓞꓳ ꓬꓯꓼ ꓟꓴ ꓙꓰ ꓖꓳ ꓗꓪ ꓔꓬ ꓙꓰ ꓫꓵꓽ ꓥꓳ ꓥ꓿ ꓬꓲ ꓪꓽ ꓖꓳ ꓗꓪ ꓔꓬ ꓕꓯ ꓬꓲ ꓢꓲ ꓒꓽ ꓫꓵꓻ ꓠ-ꓳ-ꓟꓲ ꓬꓲ ꓢꓲ ꓒꓽ ꓫꓵꓻ ꓔꓯ ꓬꓲ ꓤ ꓠꓬꓲ ꓣꓳ ꓡꓰ ꓙꓳ ꓡꓰꓳ꓿ ꓬꓲ ꓤ ꓠꓬꓲ ꓣꓳ ꓡꓰ ꓙꓳ ꓡꓰ ꓕꓯ ꓬꓲ ꓢꓲ ꓟ ꓧꓪ ꓖꓶ ꓥ ꓥ꓿ ꓬꓲ ꓢꓲ ꓟ ꓧꓪ ꓔꓯ ꓬꓲ-ꓢꓷ-ꓡꓰ ꓟꓽ ꓙꓳ ꓟ ꓑꓶꓸ ꓓꓴ ꓟꓳ-ꓪ-ꓐꓶ ꓟ ꓠꓬꓲ ꓣꓳ ꓧꓪ ꓗꓷ ꓔ ꓥ ꓥ꓿ ꓮ ꓕꓯ ꓟꓳ-ꓪ-ꓐꓶ ꓟ ꓠꓬꓲ ꓣꓳ ꓧꓪ ꓗꓷ ꓗꓸ ꓠꓯꓸ ꓟꓽ ꓟꓶ ꓫꓵ ꓕꓯ ꓬꓲ ꓤ ꓠꓬꓲ ꓣꓳ ꓟ ꓗꓷ ꓫꓵꓻ ꓤ ꓠꓱ ꓧꓶ ꓟꓽ ꓙꓳ꓿ ꓖꓳ ꓡꓱ ꓠꓬ ꓟꓶꓽ ꓛꓲ ꓟ ꓡꓰ ꓮ ꓟꓬ ꓗꓷ ꓡꓰ ꓢ ꓣꓳ ꓗꓷ ꓡꓰ ꓥ꓿ ꓟꓶꓽ ꓛꓲ ꓟ ꓢ ꓣꓳ꓾ ꓟꓶꓽ ꓛꓲ ꓟ ꓢ ꓣꓳ ꓗꓷ ꓡꓰ ꓕꓯ ꓠ-ꓳ-ꓟꓲ ꓠꓬ ꓬꓲꓼ ꓙꓬ ꓥꓳ ꓣꓳ ꓥ꓿ ꓐꓱ-ꓡꓱ-ꓦꓱ ꓗꓪ ꓬꓲꓼ ꓙꓬ ꓥꓳ꓿ ꓛꓲ ꓟ ꓐꓴ ꓕꓱ ꓡꓱ ꓐꓯ ꓕꓯ ꓬꓲ ꓪꓽ ꓛꓲ ꓟ ꓠꓬꓲꓽ ꓣꓳ ꓟ ꓧꓶ ꓙꓰ ꓥꓳ ꓓꓳ꓿ ꓖꓳ ꓡꓱ ꓥ ꓟꓲ ꓠ-ꓳ-ꓟꓲ ꓡꓰ ꓐꓯ ꓖꓶ ꓟ ꓠꓬ ꓮ ꓡꓲ ꓐꓯ ꓐꓯ ꓕꓯ 1 ꓕꓱ 8 ꓝꓲꓸ ꓗꓪ ꓐꓰ 14 ꓝꓲꓸ ꓗꓪ ꓥ꓿ ꓥꓪ ꓠꓬ ꓟꓳꓽ ꓡꓳ꓿ ꓮ ꓟꓶ ꓢꓲ ꓥꓪ ꓦꓲ ꓢꓲ ꓒꓽ ꓕꓲ ꓣꓳ ꓧꓪ ꓢꓲ ꓠꓬꓲ ꓤ ꓠꓱ ꓦꓱ ꓐꓷˍ ꓟꓲ ꓠꓴ ꓪꓽ ꓔꓯ ꓦꓲ ꓢꓲ ꓒꓽ ꓖꓶ ꓠꓹ ꓟ ꓟꓽ ꓙꓳ꓿ ꓠꓴ ꓪꓽ ꓡꓳꓸˍ ꓟꓲ ꓡꓳꓸ ꓠꓬꓲ ꓟꓽ ꓘꓱ ꓕꓲ ꓐꓯ ꓫꓵꓽ ꓥ꓿ ꓡꓳꓸ ꓠꓬꓲ ꓚꓰꓼ ꓥꓳ ꓐꓯ ꓥ ꓟꓲ ꓥꓪ ꓤ ꓠꓱ ꓪꓴꓽ ꓡ ꓝꓲꓸ ꓗꓪ ꓠꓬ ꓠꓴ ꓪꓽ ꓠꓬ ꓞꓳ ꓟꓳꓽ ꓟ ꓗꓷ ꓡꓳ꓿ ꓖꓳ ꓡꓱ ꓠꓬꓲ ꓬꓲꓼ ꓙꓰ ꓠꓴ ꓫꓵꓽ ꓠꓴ ꓧꓪ ꓔꓯꓹ ꓗꓪ ꓬꓲꓼ ꓙꓰ ꓠꓴ ꓪꓽ ꓢꓲ ꓔꓯ ꓬꓲꓼ ꓙꓰ ꓕꓱ ꓡꓱ ꓐꓯ ꓫꓵꓽ ꓥ꓿ ꓖꓳ ꓕꓯ ꓕꓲ ꓣꓳ ꓟ ꓥ ꓳ-ꓬꓲ-ꓩ ꓐꓯˍ ꓟ ꓕꓲ ꓕꓲ ꓣꓳ ꓟ ꓠꓬ ꓬꓲꓼ ꓙꓰ ꓠꓴ ꓬꓲ ꓫꓵꓽ ꓬꓲ ꓪꓳꓼ ꓐꓰ ꓬꓲ ꓢꓲ ꓔꓯ ꓬꓲꓼ ꓙꓰ꓿ ꓬꓲ ꓢꓲ ꓐꓯ ꓕꓯ ꓮꓸ ꓫꓵ ꓢꓲ ꓥ꓿ ꓬꓲ ꓫꓵꓽ ꓬꓲ ꓪꓳꓼ ꓐꓯ ꓕꓯ ꓠꓬ ꓟꓳ-ꓮ-ꓐꓶ ꓞꓳ ꓫꓵꓽ꓿ ꓟꓳ-ꓮ-ꓐꓶ ꓐꓯˍ ꓟ ꓠꓬ ꓟꓳ-ꓮ ꓐꓯˍ ꓟ ꓗꓪ ꓚꓳ ꓡ ꓥ꓿ ꓮ ꓐꓯˍ ꓟ ꓠꓬ ꓮꓽ ꓐꓽ ꓐꓯ ꓫꓵꓽ ꓥ ꓥ꓿ ꓮ ꓕꓯ ꓟꓳ-ꓮ ꓐꓯ ꓕꓯ ꓮꓽ ꓐꓽ ꓡ ꓞꓳ ꓕꓱ ꓐꓯ ꓫꓵꓽ꓿ ꓞꓳ ꓫꓵꓽ ꓖꓳ ꓕꓲ ꓫꓵꓽ ꓟ ꓠꓬ ꓡꓴ-ꓔꓷ ꓗꓪ ꓐꓰ ꓡꓻ ꓟ ꓞꓳ ꓫꓵꓽ ꓮ-ꓐ-ꓡ-ꓦ ꓬꓲ ꓢ ꓜꓽ ꓐꓯ ꓓꓽ ꓥꓳ ꓥ꓿ ꓥ ꓠꓬ ꓬꓲ ꓜꓽ ꓓꓴ ꓖꓳ ꓟ ꓗꓪ ꓐꓰ ꓡꓻ ꓟ ꓞꓳ ꓫꓵꓽ ꓥꓳ꓿ ꓬꓲ ꓪꓽ ꓢꓲ꓾ ꓬꓲ ꓪꓽ ꓢꓲ ꓐꓯˍ ꓟ ꓠꓬ ꓞꓲꓼ ꓫꓬ ꓕꓳ ꓶ ꓗꓪ ꓠꓬ ꓟꓳ-ꓡꓳ-ꓢꓲ ꓕꓱ ꓡꓱ ꓖꓶ ꓐꓯ ꓔ ꓥ꓿ ꓮ ꓟꓶ ꓢꓲꓽ ꓢꓴ ꓔꓲ ꓑꓶ ꓐꓴ ꓗꓪ ꓠꓬ ꓟꓳ-ꓡ-ꓘꓶ ꓖꓶ ꓐꓯ ꓔ ꓥ꓿ ꓮꓸ ꓫꓵ ꓑꓶꓸ ꓓꓴ ꓐꓯ ꓠꓬ ꓟꓳ-ꓡꓯꓸ ꓐꓯ ꓔ ꓫꓵꓽ ꓥ꓿ ꓟꓳ-ꓡꓯꓸ ꓐꓯˍ ꓟ ꓢꓲ ꓖꓳ ꓕꓲ ꓫꓵꓽ ꓠꓬ ꓤ ꓠꓱ ꓛꓴ ꓔꓲꓸ ꓫꓵꓽ ꓢꓲ ꓕꓲ ꓫꓵꓽ ꓥ ꓥ꓿ ꓢꓰꓼ ꓔꓲꓸ ꓫꓵꓽ ꓟꓽ ꓥ ꓥ꓿ ꓪꓴ-ꓢ ꓔꓯ ꓙꓱꓽ ꓙ ꓮꓸ ꓛꓲ ꓮꓸ ꓣꓳ ꓮꓸ ꓠꓬꓲꓽ ꓔꓲ ꓖꓶˍ ꓟ ꓠꓬ ꓢꓰꓼ ꓗꓷ ꓢꓲ ꓠꓬꓲ ꓛꓴ ꓔꓲ ꓖꓶˍ ꓫꓵꓽ꓿ ꓖꓳ ꓡꓱ ꓟꓲ ꓟꓳ-ꓡꓳ-ꓢꓲ ꓕꓱ ꓟ ꓔꓯ ꓔꓲ ꓖꓶˍ ꓟ ꓠꓬ ꓤ ꓠꓱ ꓕꓱ ꓟ ꓠꓬ ꓢꓯꓸ ꓢꓯꓸ ꓔꓲ ꓫꓵꓽ꓿ ꓟꓽ ꓢꓰꓼ ꓢꓰꓼ ꓤ ꓠꓱ ꓕꓱ ꓟ ꓔꓯ ꓬꓲ ꓗꓷ ꓓꓴ ꓕꓯ ꓟ ꓗꓪ ꓗꓷ ꓙꓳ ꓗꓪ ꓬꓲ ꓛꓴ ꓔꓲ ꓖꓴ ꓗꓪ ꓔꓳꓸ ꓝꓲ ꓦ ꓢꓲ ꓠꓬꓲ ꓢꓯꓸ ꓢꓯꓸ ꓬꓲ ꓗꓷ ꓓꓴ ꓗꓪ ꓗꓷ ꓢꓲ ꓔꓲ ꓮꓸ ꓔꓳꓸ ꓓꓯꓽ ꓢꓲ ꓗꓪ ꓔꓲ ꓗꓷ ꓩꓴ ꓫꓵꓽ꓿ ꓮ ꓕꓯ ꓤ ꓠꓱ ꓥꓳ ꓢꓯꓼ ꓟꓽ ꓑ ꓙꓽ ꓠꓹ ꓟ ꓐꓱ ꓶ ꓠꓬ ꓡꓰ ꓬꓰ ꓐꓯ ꓕꓯ ꓗꓳꓽ ꓓꓶꓽ ꓟꓸ ꓓꓶꓽ ꓥ ꓕꓱ ꓗꓪ ꓑꓳꓽ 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 ꓓꓶꓽ ꓢꓲ ꓕꓲ ꓜꓴ ꓟ ꓠꓬ ꓗꓪ ꓚꓳ ꓡꓳ ꓚꓳ ꓡꓳ ꓠꓲꓽ ꓔꓲ ꓖꓴ ꓪ ꓖꓳ ꓡꓱ ꓬꓰ ꓫꓵꓽ꓿ ꓮ ꓕꓯ ꓤ ꓠꓱ ꓥꓳ ꓢꓯꓼ ꓟꓽ ꓑꓯ ꓙꓽ ꓢꓯꓸ ꓢꓯꓸ ꓕꓱ ꓡꓱ ꓛꓴꓻ ꓛꓴꓻ ꓫꓵꓽ꓿ ꓖꓳ ꓡꓱ ꓫꓵꓽ ꓢꓲ ꓔꓯ ꓬꓲꓼ ꓙꓰ ꓫꓵꓽ꓿ ꓖꓳ ꓕꓯ ꓬꓳ-ꓕꓱ ꓠꓬ ꓕꓱ ꓡꓱ ꓐꓯ ꓖꓶˍ ꓥ꓿ ꓬꓳ-ꓕꓱ ꓡꓱ ꓐꓯˍ ꓟ ꓠꓬ ꓥꓪ ꓠꓬ ꓟꓽ ꓬꓲꓼ ꓙꓰ ꓣꓳ ꓥ꓿ ꓥꓪ ꓫꓵꓽ ꓥꓪ ꓧꓪ ꓥꓪ ꓕꓲ ꓪꓳꓼ ꓟ ꓡ ꓞꓳ ꓔꓯ ꓖꓴ ꓟꓽ ꓬꓲꓼ ꓙꓰ꓿ ꓥꓪ ꓢꓲ ꓔꓯ ꓟꓲ ꓥꓪ ꓟꓽ ꓬꓲꓼ ꓙꓰ ꓕꓱ ꓡꓱ ꓐꓯ ꓫꓵꓽ ꓥ꓿ ꓮ ꓡꓲ ꓒꓳꓹ ꓖꓶ ꓥ ꓐꓯ ꓕꓯ 1 ꓕꓱ 16 ꓗꓪ ꓐꓰ 17 ꓗꓪ ꓛꓲ ꓵ ꓥꓳ ꓥ꓿ ꓬꓳ-ꓕꓱ ꓡꓰ ꓒꓳꓹ ꓖꓶ ꓢꓲ ꓥꓪ ꓔꓯ ꓟꓽ ꓓ ꓟꓽ ꓞꓽ ꓕꓽ ꓬꓲꓼ ꓙꓰ ꓝꓲ ꓡꓯ꓿ ꓠꓴ ꓮ ꓡꓲ ꓗꓪ ꓙꓰˍ ꓠꓬ ꓥꓪˍ ꓟꓲ ꓖꓳ ꓗꓪ ꓙꓰˍ ꓥꓳ꓿ ꓠꓴ ꓮ ꓡꓲ ꓗꓪ ꓔꓬ ꓠꓬ ꓥꓪˍ ꓟꓲ ꓖꓳ ꓗꓪ ꓔꓬ ꓓꓴ ꓥꓳ꓿ ꓠꓴ ꓫꓵꓽ ꓠꓴ ꓪꓳꓼ ꓠꓬ ꓥꓪ ꓫꓵꓽ ꓥꓪ ꓪꓳꓼ ꓚꓬꓹ ꓥꓳ꓿ ꓠꓴ ꓪꓴ-ꓢ ꓟꓲ ꓥꓪ ꓪꓴ-ꓢ ꓚꓬꓹ ꓥꓳ꓿ ꓠꓴ ꓮ ꓡꓲ ꓗꓪ ꓫꓬꓹ ꓠꓬ ꓥꓪˍ ꓟꓲ ꓖꓳ ꓗꓪ ꓫꓬꓹ ꓥꓳ꓿ ꓠꓴ ꓔꓯ ꓮ ꓡꓲ ꓗꓪ ꓔꓵˍ ꓠꓬ ꓥꓪ ꓔꓯˍ ꓟꓲ ꓖꓳ ꓗꓪ ꓔꓵˍ ꓥꓳ꓿ ꓟꓽ ꓫꓬꓹ ꓕꓯ ꓡꓰ ꓥꓪ ꓔꓯ ꓕꓽ ꓧꓹ ꓙꓰ ꓝꓲ ꓕꓱ ꓡꓱ ꓐꓯˍ ꓥ ꓥ꓿ ꓧꓹ ꓙꓰ ꓐꓷˍ ꓠꓬ ꓪꓴ-ꓢ ꓡꓰ ꓡꓲꓽ ꓡꓬꓽ ꓟꓸ ꓙꓽ ꓡ ꓝꓲ ꓕꓱ ꓐꓯˍ ꓠꓬ ꓬꓲ ꓫꓵꓼ ꓬꓲ ꓪꓳꓼ ꓬꓲ ꓐꓽ ꓬꓲ ꓟ ꓔꓯ ꓧꓹ ꓔ ꓬꓰ ꓢꓲ ꓠꓬꓲ ꓬꓲ ꓢꓲ ꓖꓳ ꓟ ꓔꓯ ꓧꓹ ꓔ ꓬꓰ ꓢꓲ ꓠꓬꓲ ꓬꓲ ꓧꓪꓽ ꓧꓪꓽ ꓔꓯ ꓦ ꓡꓱ ꓡ ꓥ ꓥ꓿ ꓪꓴ-ꓢ ꓔꓯ ꓦ ꓡꓱ ꓟ ꓡꓰ ꓟꓽ ꓞꓲ ꓠ-ꓳ-ꓟꓲ ꓔꓯˍ ꓟꓲ ꓟꓽ ꓧꓹ ꓙꓳ ꓥ꓿ ꓠꓴ ꓐꓰ ꓥꓪ ꓠꓬ ꓟꓽ ꓧꓹ ꓡꓯꓽ ꓘꓳ ꓧꓹ ꓬꓰ ꓠꓬ ꓫꓵꓻ ꓟ ꓕꓱ ꓕꓲ ꓫꓵꓽ ꓡꓰ ꓥꓳ꓿ ꓕꓱ ꓡꓱ ꓐꓯ ꓫꓵꓽ ꓥ ꓥ꓿ ꓮꓽ ꓗꓶꓸ ꓦ ꓡꓱ ꓐꓳ ꓓꓻ ꓟ ꓬꓲ ꓮꓽ ꓠꓬꓲ ꓣꓳ ꓠꓬꓲ ꓮꓽ ꓠꓬꓲ ꓐꓯˍ ꓥꓳ ꓥ꓿ ꓬꓲ ꓚ ꓟꓳꓽ ꓟ ꓐꓯˍ ꓟꓲ ꓓꓻ ꓥꓳ ꓥ꓿ ꓔꓯ ꓮꓽ ꓘꓶꓸ ꓙꓵꓻ ꓫꓵꓽ ꓙ ꓟꓶ ꓙ ꓕꓲ ꓣꓳ ꓥ꓿ ꓪ ꓕꓯ ꓬꓲ-ꓢꓷ-ꓡꓰ ꓟꓵꓽ ꓗꓪ ꓬꓲ ꓛꓲ ꓕꓯ ꓜꓽ ꓓꓴ ꓟꓽ ꓙꓳ꓾ ꓦ ꓟꓲ ꓟꓽ ꓬꓰ ꓗꓷ ꓔ꓿ ꓖꓳ ꓡꓱ ꓠꓬ ꓬꓳ-ꓕꓱ ꓠꓬ ꓐꓴ ꓫꓵꓽ ꓙ ꓟꓶ ꓙ ꓟꓽ ꓥ꓿ ꓜꓻ ꓐꓯ ꓖꓳ ꓬꓰ ꓠꓴ ꓢꓴ ꓦ ꓟꓲ ꓗꓪ ꓙꓰ ꓢꓲ ꓜꓻ ꓐꓯ ꓖꓳ ꓬꓰ ꓫꓵꓽ꓿ ꓜꓻ ꓐꓯ ꓖꓳ ꓬꓰ ꓕꓯ ꓠꓬ ꓠ-ꓳ-ꓟꓲ ꓬꓲ ꓦꓲ ꓢꓲ ꓒꓽ ꓬꓲ ꓫꓵꓽ ꓬꓲ ꓧꓪ ꓐꓳ-ꓮ ꓢꓷ ꓟꓬꓱ ꓔ ꓟ ꓕꓱ ꓕꓲ ꓣꓳ ꓦ ꓟꓲ ꓗꓪ ꓖꓳ ꓬꓯꓼ ꓡꓰꓳ ꓣꓳ꓿ ꓮ ꓕꓽ ꓖꓳ ꓟꓳ-ꓮ ꓢꓷ ꓐꓯˍ ꓟ ꓠꓬ ꓠꓴ ꓕꓱ ꓗꓪ ꓖꓳ ꓛꓲꓳ ꓠꓱꓸ ꓐꓯꓼ ꓦ ꓟꓲ ꓗꓪ ꓕꓽ ꓙꓰ ꓕꓱ ꓡꓱ ꓐꓯˍ ꓥ꓿ ꓖꓳ ꓡꓱ ꓢꓲ ꓖꓳ ꓗꓪ ꓖꓳ ꓖꓳ ꓢꓲ ꓖꓳ ꓗꓪ ꓖꓳ ꓢꓲ ꓔꓬ ꓕꓯ ꓗꓸ ꓠꓯꓸ ꓟꓽ ꓟꓶ ꓫꓵ ꓕꓯ ꓠꓬ ꓜꓻ ꓐꓯ ꓖꓳˍ ꓟ ꓡꓰ ꓟꓽ ꓞꓲ ꓐꓳ-ꓮ ꓢꓷˍ ꓟꓲ ꓪ ꓡꓰꓳ ꓥ꓿ ꓦ ꓟꓲ ꓬꓲ ꓢꓲ ꓒꓽ ꓖꓳ ꓪ ꓡꓰ ꓫꓵ꓿ ꓬꓲ ꓪꓽ ꓬꓲ-ꓢꓷ-ꓡꓰ ꓐꓴ ꓬꓲ ꓡꓲꓽ ꓗꓪ ꓥꓳ ꓐꓯ ꓠꓬ ꓜꓽ ꓦꓲ ꓢꓲ ꓟ ꓧꓪ ꓢꓲ ꓠꓬꓲ ꓜꓽ ꓕꓱ ꓟ ꓬꓲ ꓜꓽ ꓠꓱ ꓟꓽ ꓙꓳ ꓙꓳ ꓫꓵ ꓕꓯ ꓠꓬ ꓬꓲ ꓫꓵꓽ ꓬꓲ ꓧꓪ ꓡꓰ ꓜꓽ ꓟꓶ ꓜꓽ ꓕꓱ ꓟ ꓔꓯ ꓣꓴ ꓠ ꓗꓹ ꓫꓵ꓿ ꓬꓲ ꓫꓵꓽ ꓬꓲ ꓧꓪ ꓙꓳ ꓢꓲ ꓠꓬꓲ ꓜꓽ ꓟꓶ ꓜꓽ ꓕꓱ ꓟ ꓔꓯ ꓟꓽ ꓣꓴ꓾ ꓥꓪ ꓟ ꓡꓽ ꓔꓯ ꓥꓪ ꓟꓽ ꓣꓴ ꓐꓯ ꓥꓪ ꓐꓯ ꓠꓬ ꓟꓶꓽ ꓪꓴꓸ ꓔꓲꓸ ꓧꓳꓽ ꓠ ꓗꓹ ꓫꓵ꓿ ꓞꓳ ꓪꓴꓽ ꓐꓴ ꓟꓲꓽ ꓕꓯ ꓗꓪ ꓙꓰ ꓢꓲ ꓟꓶꓽ ꓪꓴꓸ ꓔꓲꓸ ꓧꓳꓽ ꓟ ꓡꓰ ꓟꓽ ꓝꓮꓲ ꓛꓲ ꓠꓲ ꓡꓱꓸ ꓠ ꓗꓹ ꓫꓵ꓿ ꓬꓲ ꓛꓲ ꓠꓲ ꓡꓱꓸ ꓩꓴ ꓗꓷ ꓥꓪ ꓐꓯ ꓠꓬ ꓛꓲ ꓠꓲ ꓡꓱꓸ ꓫꓵ ꓕꓲ ꓡꓰ ꓐꓯ ꓫꓵ꓿ ꓬꓲ ꓟꓲ ꓓꓳꓽ ꓟꓽ ꓙꓳ꓿ ꓮ ꓕꓯ ꓐꓳ-ꓮ-ꓢꓷ ꓕꓲ ꓕꓲ ꓣꓳ ꓐꓯ ꓠꓬ ꓫꓵꓽ ꓤ ꓧꓪ ꓤ ꓙꓳˍ ꓟ ꓠꓬꓲꓽ ꓣꓳ ꓙꓳˍ ꓥ꓿ ꓖꓳ ꓡꓱ ꓠꓬ ꓟꓲꓽ ꓐꓬꓱꓽ ꓘꓶꓽ ꓕꓱ ꓟ ꓥꓪ ꓖꓪꓽ ꓙꓱ ꓓꓴ ꓥꓳ꓿ ꓥꓪ ꓕꓯꓽ ꓢꓲ ꓕꓲˍ ꓟ ꓕꓲ ꓣꓳ ꓙꓳˍ ꓥ꓿ ꓖꓳ ꓕꓲ ꓣꓳ ꓠꓴ ꓔꓯ ꓟꓽ ꓣꓴ ꓐꓷˍ ꓠꓬ ꓥꓪ ꓠꓬ ꓠꓴ ꓔꓯ ꓣꓴˍ ꓥꓳ ꓕꓱ ꓡꓱ ꓐꓯˍ ꓥ꓿ ꓐꓳ-ꓮ-ꓢꓷ ꓠꓬ ꓟꓳꓽ ꓡ ꓫꓵꓽ꓿ ꓬꓳ-ꓕꓱ ꓠꓬ ꓜꓽ ꓟꓶ ꓡꓯꓸ ꓥ ꓫꓵꓽ꓿ ꓮ ꓕꓯ ꓬꓲ ꓫꓵꓽ ꓧꓪ ꓖꓳ ꓕꓲ ꓣꓳ ꓟ ꓥꓪ ꓐꓯ ꓠꓬ ꓦ ꓟꓲ ꓠꓬ ꓪꓴꓻ ꓓꓴ ꓥꓳ ꓙꓳ꓿ ꓠ-ꓳ-ꓟꓲ ꓬꓲ ꓢꓲ ꓒꓽ ꓦ ꓟꓲ ꓖꓳ ꓟ ꓠꓬ ꓥꓪ ꓠꓵˍ ꓥꓳ꓿ ꓥꓪ ꓡꓰ ꓟꓲ ꓬꓳ-ꓕꓱ ꓔꓯ ꓠꓬ ꓥꓪ ꓟꓽ ꓠꓵ ꓕꓲ ꓐꓯ ꓫꓵꓽ ꓥ꓿ ꓬꓲ ꓠꓬ ꓬꓲ-ꓢꓷ-ꓡꓰ ꓟ ꓟꓽ ꓥ ꓕꓲ ꓐꓯ ꓫꓵꓽ꓿ ꓮ ꓕꓯ ꓟꓽ ꓠꓵ ꓐꓯ ꓕꓯ ꓬꓲ ꓛꓲ ꓠꓲ ꓡꓱꓸ ꓠ ꓗꓷ ꓡꓰ ꓫꓵꓽ꓿ ꓬꓲ ꓛꓲ ꓠꓲ ꓡꓱꓸ ꓢꓴ ꓠꓬꓲ ꓐꓳ-ꓮ-ꓢꓶ ꓔꓯ ꓖꓶˍ ꓫꓵꓽ꓿ ꓞꓳ ꓪꓴꓽ ꓐꓴ ꓟꓲꓽ ꓙꓬ ꓗꓪ꓿ ꓮ ꓕꓯ ꓐꓳ-ꓮ-ꓢꓶ ꓐꓯˍ ꓟ ꓠꓬꓲ ꓬꓲ ꓛꓲ ꓠꓵ ꓗꓷ ꓕꓯ ꓥꓪ ꓪ ꓡꓰꓳ꓿ ꓠ-ꓳ-ꓟꓲ ꓬꓲ ꓢꓲ ꓒꓽ ꓦ ꓟꓲˍ ꓟꓲ ꓥꓪ ꓪꓴꓽˍ ꓥꓳ꓿ ꓬꓳ-ꓕꓱˍ ꓟꓲ ꓥꓪ ꓔꓯ ꓟ ꓥꓳ꓿ ꓞꓳ ꓪꓴꓽ ꓐꓴ ꓠꓴ ꓪꓽ ꓠꓬꓲ ꓢꓷꓸ ꓙ ꓟꓳ ꓙ ꓢꓴ ꓥꓳ ꓕꓱ ꓡꓱ ꓐꓯˍ ꓥ꓿ ꓖꓳ ꓡꓱ ꓕꓯ ꓟꓸ ꓟꓲ ꓗꓪ ꓡꓳꓸ ꓠꓬꓲ ꓕꓯ ꓟ-ꓕꓲ ꓕꓳ ꓶ 1 ꓕꓱ 5 ꓝꓲ ꓗꓪ ꓬꓳ-ꓕꓱ ꓡꓰ ꓐꓳ-ꓮ-ꓢꓶ ꓔꓯ ꓳ' ꓐꓶꓽ ꓦꓵꓻ ꓖꓶˍ ꓥ ꓣꓳ꓿ ꓡꓱ ꓐꓯ ꓠꓬꓲ ꓳ' ꓐꓶꓽ ꓬꓲ ꓫꓵꓸ ꓬꓲ ꓐꓹ ꓐ ꓕꓱ ꓟ ꓠꓬ ꓐꓳ-ꓮ-ꓢꓶ ꓬꓲ ꓤ꓿ ꓬꓲ ꓟꓹ ꓟ ꓳ' ꓐꓶꓽ ꓬꓲ ꓟꓹ ꓟ ꓥꓳ ꓐꓯ ꓠꓬ ꓬꓳ-ꓕꓱ꓿ ꓐꓳ-ꓮ-ꓢꓶ ꓥꓳ ꓐꓯ ꓠꓬ ꓡ-ꓧꓳꓽ ꓬꓲ ꓤ꓿ ꓔꓯ ꓠꓬꓲ ꓣꓳ ꓡꓱꓸꓼ ꓠꓬ ꓪꓴ-ꓢ ꓚ ꓟꓲꓽ ꓬꓰ-ꓢꓴ ꓚ ꓟꓲꓽ ꓬꓰ-ꓢꓴ ꓫꓵꓽ ꓚ ꓗꓪ ꓕꓱ ꓡꓱ ꓓꓵꓽ ꓡ ꓥ꓿ ꓮꓸ ꓫꓵ ꓑꓶꓸ ꓓꓴ ꓙ ꓟꓶ ꓙ ꓠꓬꓲ ꓣꓳ ꓐꓶꓽ ꓟ ꓠꓬꓲ ꓣꓳ ꓕꓱ ꓡꓱ ꓓꓵꓽ ꓡ ꓥ ꓐꓯ ꓕꓯ ꓪꓴ-ꓢ ꓔꓯ ꓦ ꓡꓱ ꓟ ꓑꓶꓸ ꓓꓴ ꓥ꓿ ꓪꓴ-ꓢ ꓔꓯ ꓕꓶꓻ ꓕꓶˍ ꓡꓰ ꓣꓴ ꓔ ꓟ ꓑꓶꓸ ꓓꓴ ꓦꓲ ꓢꓲ ꓒꓽ ꓡꓰ ꓪ ꓡꓰ ꓤ ꓠꓱ ꓡꓰ ꓪ ꓡꓰ ꓬꓰ-ꓢꓴ ꓫꓵꓽ ꓚ ꓗꓪ ꓡꓰ ꓓꓵꓽ ꓡꓰ ꓤ ꓟꓶ ꓤ ꓐꓴ ꓕꓱ ꓡꓱ ꓫꓵꓽ ꓢꓲ ꓫꓬ ꓕꓳ ꓶ ꓗꓪ ꓙꓳ ꓥ꓿ ꓝꓮꓲ ꓕꓲ ꓣꓳ ꓠꓬ ꓦ-ꓠ꓾ ꓤ ꓟꓶ ꓤ ꓦ-ꓠ ꓕꓱ ꓕꓲ ꓣꓳ ꓢ-ꓟꓴ-ꓬꓲ ꓕꓳ ꓶ 1 ꓕꓱ 2 ꓕꓱ ꓗꓪ ꓙꓳˍ ꓥ꓿ ꓦ-ꓠ ꓕꓱ ꓕꓲ ꓣꓳ ꓠꓬ ꓦꓲ ꓢꓲ ꓒꓽ ꓙꓳ꓾ ꓖꓳ ꓡꓱ ꓟꓲ ꓤ ꓠꓱ ꓟꓽ ꓙꓳ꓿ ꓮꓽ ꓠꓱ ꓟ ꓦꓬꓼ ꓠꓬꓲ ꓗꓪ ꓦꓲ ꓢꓲ ꓒꓽ ꓙꓳ ꓢꓲ ꓤ ꓠꓱ ꓟꓽ ꓙꓳ ꓢꓴ ꓠꓬ ꓗꓶꓸ ꓫꓸ ꓔꓳ ꓥ ꓥ꓿ ꓮꓸ ꓫꓵ ꓑꓶꓸ ꓓꓴ ꓫꓸ ꓔꓳ ꓥ ꓐꓯ ꓕꓯ ꓙꓱꓽ ꓘꓶꓽ ꓶꓻ ꓡꓰ ꓢꓴ ꓕꓱ ꓐꓯ ꓫꓵꓽ꓿ ꓮꓽ ꓟ ꓟꓲ ꓕꓱ ꓡꓱ ꓐꓯ ꓫꓵꓽ꓿ ꓕꓱ ꓡꓱ ꓐꓯ ꓟ ꓑꓶꓸ ꓓꓴ ꓬꓲ ꓠꓬ ꓮꓽ ꓘꓶꓸ ꓠꓲꓹ ꓟ ꓫꓸ꓿ ꓮꓽ ꓘꓶꓸ ꓠꓲꓹ ꓟ ꓫꓸ ꓢꓲ ꓕꓲ ꓠꓬꓲ ꓙꓳˍ ꓕꓯ ꓲ-ꓡꓯ ꓔꓲ ꓒ ꓓꓽ ꓟ ꓲ-ꓡꓯ ꓔꓬ ꓟ ꓪꓴ-ꓢ ꓔꓯ ꓓꓵ ꓕꓲ ꓗꓪ ꓗꓪ ꓙꓰ ꓢꓲ ꓠꓬꓲ ꓠꓯꓼ ꓝꓲꓸ ꓗꓪ ꓐꓰ ꓟꓶꓽ ꓘꓶꓽ ꓗꓪ ꓛꓲ ꓪꓽ ꓘꓴ ꓔꓬ ꓙꓳ꓿ ꓪꓴ-ꓢ ꓜꓽ ꓕꓲ ꓣꓳ ꓖꓶ ꓡꓯ꓾ ꓜꓽ ꓕꓲ ꓣꓳ ꓖꓶ ꓡ ꓐꓷˍ ꓠꓬ ꓜꓽ ꓕꓱ ꓟ ꓠꓴ ꓔꓯ ꓔꓲ ꓖꓶˍ ꓥꓳ꓾ ꓠꓴ ꓟꓬꓱꓽ ꓬꓰ ꓢꓴ ꓬꓰ ꓝꓸ ꓥꓳ꓾ ꓕꓲ ꓜꓲ ꓡꓱꓸ ꓠꓴ ꓔꓯ ꓡꓯꓼ ꓙꓱˍ ꓥꓳ ꓕꓱ ꓡꓱ ꓐꓯˍ ꓫꓵꓽ꓿ ꓖꓳ ꓡꓱ ꓐꓯˍ ꓟ ꓑꓶꓸ ꓓꓴ ꓢ-ꓟꓴ-ꓬꓲ ꓕꓳ ꓶ 1 ꓢ-ꓟꓴ-ꓬꓲ 1 ꓕꓱ 11 ꓝꓲꓸ ꓗꓪ ꓙꓳˍ ꓥ꓿ ꓦ-ꓠ ꓡꓰ ꓕꓱ ꓡꓱ ꓐꓯˍ ꓥ꓿ ꓮꓸ ꓫꓵˍ ꓟꓲ ꓬꓲꓻ ꓐ ꓡ ꓟ ꓟꓯꓼ ꓜꓲ ꓐꓴ ꓬꓲꓻ ꓧꓳꓽ ꓧꓳꓽ ꓠꓴ ꓚꓳ ꓟ ꓥꓪ ꓫꓸ ꓙꓵˍ ꓟ ꓔꓯ ꓡꓱꓹ ꓠꓬꓲ ꓖꓶ ꓡꓯ꓿ ꓠꓴ ꓚꓳ ꓟ ꓥꓪ ꓔꓯ ꓟꓽ ꓟꓲ ꓡꓰ ꓡꓰ ꓜꓽ ꓕꓲ ꓣꓳ ꓖꓶ ꓡ ꓠꓬ ꓬꓲ ꓕꓲ ꓜꓲ ꓡꓱꓸ ꓪꓴꓸ ꓓꓵ ꓟꓽ ꓛꓳ ꓛꓳ ꓠꓴ ꓔꓯ ꓣꓱꓽ ꓙ ꓢꓴ ꓬꓰ ꓝꓲˍ ꓥꓳ꓿ ꓕꓲ ꓜꓲ ꓡꓱꓸ ꓪꓴꓸ ꓓꓵ ꓟꓽ ꓛꓳ ꓢꓲ ꓬꓲ ꓔꓯ ꓣꓱꓽ ꓙ ꓢꓴ ꓬꓰ ꓝꓲˍ ꓟ ꓠꓬ ꓠꓻ ꓢꓷꓸ ꓡꓰ ꓣꓱꓽ ꓢꓴ ꓔꓯ ꓐꓯ ꓫꓵꓽ ꓥ ꓥ꓿ ꓪꓴꓸ ꓞꓱꓻ ꓕꓲ ꓫꓵꓻ ꓗꓷ ꓔ ꓫꓵꓽ꓿ ꓮ ꓕꓯ ꓬꓲ ꓓꓰꓽˍ ꓟ ꓡꓰ ꓐꓰ ꓬꓲ-ꓡꓯ 17 ꓝꓲꓸ ꓗꓪ ꓥ꓿ ꓔꓲ ꓒ ꓖꓳ ꓟ ꓡꓰ ꓐꓯ ꓕꓯ ꓠꓴ ꓓꓰꓽ ꓟ ꓟꓶ ꓞꓲ ꓐꓰ ꓕꓱ ꓡꓱ ꓶꓼ ꓥꓳ ꓙꓱꓽ ꓗꓷ ꓫꓵ꓿ ꓶꓼ ꓥꓳ ꓙꓱꓽ ꓗꓷ ꓔꓯ ꓗꓹ ꓛꓲ ꓛꓲ ꓡꓰ ꓬꓲ ꓦꓲ ꓗꓪ ꓬꓲꓼ ꓙꓰ ꓗꓷꓳ꓿ ꓖꓳ ꓕꓯ ꓬꓲ ꓝꓲꓸ ꓛꓲ ꓡ ꓕꓯ ꓜꓽ ꓕꓲ ꓣꓳ ꓟꓶ ꓡꓰꓳ ꓙꓳ꓿ 1 ꓕꓱ 20 ꓝꓲꓸ ꓗꓪ ꓮ ꓕꓯ ꓜꓽ ꓖꓳ ꓟ ꓔꓯ ꓠꓬ ꓬꓲ ꓡꓰ ꓢ-ꓟꓴ-ꓬꓲ ꓕꓱ ꓡꓱ ꓟꓲ ꓶ ꓥ ꓥ꓿ ꓢ-ꓟꓴ-ꓬꓲ ꓐꓯ ꓟ ꓠꓬ ꓪꓴ-ꓢ ꓗꓪ ꓐꓰ ꓓꓰꓽ ꓟꓶ ꓟ ꓕꓱ ꓡꓱ ꓐꓯ ꓫꓵ꓿ ꓓꓰꓽ ꓢꓲ ꓟꓶ ꓡꓰ ꓟ ꓪꓴ-ꓢ ꓔꓯ ꓓꓰꓽ ꓟꓶ ꓟ ꓢ-ꓟꓴ-ꓯ ꓕꓱ ꓡꓱ ꓐꓯ ꓥꓪ꓿ ꓯ ꓐꓯ ꓟ ꓠꓬ ꓪꓴ-ꓢ꓾ ꓪꓴ-ꓢ ꓔꓯ ꓓꓰꓽ ꓟꓶ ꓟ ꓜꓽ ꓕꓱ ꓡꓱ ꓐꓯ ꓫꓵ꓿ ꓗꓸ ꓠꓯꓸ ꓕꓯ ꓢ-ꓟꓴ-ꓬꓲ ꓕꓱ ꓕꓲ ꓣꓳ ꓔꓯ ꓬꓲ ꓠꓬ ꓜꓽ ꓟꓶ ꓜꓽ ꓕꓱ ꓕꓲ ꓠꓬ ꓬꓲ ꓮ ꓡꓲ ꓐꓯ ꓔ ꓡꓰ ꓮ ꓡꓲ ꓪꓵꓼ ꓔ ꓡꓰ ꓢ-ꓟꓴ-ꓬꓲ ꓔꓯ ꓧꓳꓽ ꓩꓴ ꓬꓰ ꓥ ꓥ꓿ 1 ꓕꓱ 27、 28 ꓗꓪ ꓐꓯ ꓕꓯ ꓬꓲ ꓧꓳꓽ ꓧꓪ ꓟꓲꓽ ꓙꓬ ꓗꓪ ꓧꓳꓽ ꓩꓴ ꓬꓰ ꓓꓴ ꓥ꓿ ꓮ ꓕꓯ ꓬꓲ-ꓡꓯ ꓔꓯ ꓡꓯꓼ ꓙꓱ ꓗꓷ ꓢꓲ ꓠꓬꓲ ꓪꓴ-ꓢ ꓔꓯ ꓣꓱꓽ ꓙ ꓢꓴ ꓕꓱ ꓡꓱ ꓬꓰ ꓔꓬ꓿ ꓞꓲ ꓣꓳ ꓕꓯ ꓡꓰ ꓪꓴ-ꓢ ꓔꓯ ꓣꓱꓽ ꓙ ꓔꓬ ꓓꓴ ꓕꓱ ꓡꓱ ꓡꓯꓼ ꓙꓱ ꓗꓷ ꓟ ꓑꓶꓸ ꓓꓴ ꓬꓲ-ꓡꓯ ꓡꓰ ꓝꓮꓲ ꓕꓲ ꓧꓪꓹ ꓶꓼ ꓥꓳ ꓙꓱꓽ ꓗꓷ ꓥ ꓥ꓿ ꓕꓲ ꓣꓳ ꓡꓰ ꓟꓶ ꓡꓰ ꓟ ꓕꓱ ꓕꓲ ꓣꓳ ꓠꓴ ꓪꓴ-ꓢ ꓔꓯ ꓔꓲ ꓖꓶ ꓗꓷ ꓟ ꓑꓶꓸ ꓓꓴ ꓝꓮꓲ ꓟꓲ ꓟꓶ ꓡꓰ ꓝꓲ ꓐꓰ ꓕꓱ ꓡꓱ ꓶꓼ ꓥꓳ ꓙꓱꓽ ꓗꓷ ꓔꓯ 2 ꓕꓱ 20 ꓝꓲꓸ 21 ꓝꓲꓸ ꓗꓪ ꓕꓱ ꓡꓱ ꓶꓼ ꓥꓳ ꓙꓱꓽ ꓗꓷ ꓔꓯ ꓜꓽ ꓢ ꓫꓵꓸ ꓜꓽ ꓟꓶ ꓜꓽ ꓠꓬꓲꓽ ꓫꓵꓸ ꓟꓶ ꓡꓰ ꓢꓰꓽ ꓥ꓿ ꓕꓲ ꓣꓳ ꓡꓰ ꓓꓰꓽ ꓟ ꓪꓴ-ꓢ ꓠꓲꓹ ꓒꓴ ꓟ ꓑꓶꓸ ꓓꓴ ꓢ-ꓟꓴ-ꓬꓲ ꓗꓸ ꓠꓯꓸ ꓟꓲ ꓜꓽ ꓢ ꓣꓳ꓾ ꓜꓽ ꓟꓶ ꓜꓽ ꓠꓬꓲꓽ ꓣꓳ꓾ ꓮꓽ ꓙꓵ ꓥꓪꓽ ꓣꓳ꓾ ꓢ-ꓟꓴ-ꓬꓲ ꓔ ꓔꓲ ꓠꓬ ꓛꓳꓼ ꓣꓳ ꓕꓱ ꓡꓱ ꓟꓶ ꓡꓰꓳ꓿ ꓕꓱ ꓡꓱ ꓟꓶ ꓡꓰ ꓟ ꓡꓰ ꓟꓽ ꓞꓲ ꓢ-ꓟꓴ-ꓬꓲ ꓕꓱ ꓕꓲ ꓣꓳ ꓠꓬ ꓔꓲ ꓒ ꓶ ꓒꓬꓱꓼ ꓡ꓿ ꓬꓲ ꓐꓹ ꓐ ꓠꓬ ꓔꓲ ꓒ ꓫꓵꓽ ꓥ ꓟ ꓑꓶꓸ ꓓꓴ ꓔꓲ ꓒ ꓟꓲ ꓒꓬꓱꓼ ꓡ꓾ ꓟꓷꓽ ꓠꓷꓹ ꓝꓸ ꓒ ꓟꓲ ꓒꓬꓱꓼ ꓡ꓾ ꓐꓯ ꓟꓴ ꓫꓬꓹ ꓒ ꓟꓲ ꓒꓬꓱꓼ ꓡ꓿ ꓬꓲ-ꓢꓷ-ꓡꓰ ꓪ ꓔꓲ ꓬꓲ ꓪꓴꓸ ꓕꓲ ꓣꓳ ꓟ ꓢꓳ-ꓡꓳ ꓔꓯ ꓟꓲ ꓞꓶ ꓟꓲ ꓖꓶ ꓢ ꓟꓲ ꓒꓬꓱꓼ ꓡ꓿ ꓝꓮꓲ ꓠꓬ ꓪꓴ-ꓢ ꓘꓶꓸ ꓠꓲꓹ ꓒꓴˍ ꓟ ꓪ ꓔꓲ ꓓ-ꓪꓵ ꓪ ꓔꓲ ꓔꓯ ꓟꓲ ꓟꓲ ꓞꓶ ꓟꓲ ꓖꓶ ꓢꓴ ꓒꓬꓱꓼ ꓡ꓿ ꓢ-ꓟꓴ-ꓬꓲ ꓕꓱ ꓕꓲ ꓣꓳ ꓕꓱ ꓡꓱ ꓗꓹ ꓥ꓿ ꓕꓱ ꓟ ꓠꓬ ꓦ-ꓠ ꓠꓲꓹ ꓟ ꓫꓸ ꓟ ꓦꓬꓼ ꓠꓬꓲ ꓗꓪ ꓬꓲ ꓧꓳꓽ ꓧꓪ ꓔꓯ ꓘꓴ ꓓꓰꓽ ꓗꓷ ꓟ ꓑꓶꓸ ꓓꓴ ꓪꓴ-ꓢ ꓡꓰ ꓬꓲ ꓔꓯ ꓓꓽ ꓔꓳꓹ ꓖꓶꓳ꓿ ꓔꓲ ꓒ ꓟꓲ ꓬꓲ ꓔꓯ ꓶꓼ ꓥꓳ ꓙꓱꓽ ꓖꓶ ꓗꓷꓳ꓿ ꓖꓳ ꓡꓱ ꓠꓬꓲ ꓬꓲ ꓜꓶ ꓗꓪ ꓠꓬ ꓗꓹ ꓛꓲ ꓟ ꓐꓯ ꓖꓴ ꓟꓽ ꓓꓳ ꓙꓳ꓿ ꓟꓯꓼ ꓢꓲ ꓒ ꓓꓽ ꓟ ꓧꓪꓸ ꓡꓰ ꓟ ꓕꓯꓽ ꓢꓲ ꓗꓹ ꓛꓲ ꓥ ꓙꓳ꓿ ꓬꓲ ꓕꓱ ꓡꓱ ꓐꓯ ꓗꓷ ꓔ ꓥ꓿ ꓝꓮꓲ ꓕꓲ ꓣꓳ ꓟ ꓠꓬ ꓱ-ꓢꓲ-ꓕꓱ꓾ ꓱ-ꓢꓲ-ꓕꓱ ꓕꓳ ꓶ 2 ꓕꓱ 4 ꓕꓱ ꓗꓪ ꓙꓳˍ ꓥ꓿ ꓱ-ꓢꓲ-ꓕꓱ ꓕꓱ ꓕꓲ ꓣꓳ ꓠꓬ ꓐ-ꓐꓲ-ꓡꓶ ꓟꓵꓽ ꓗꓪ ꓡꓴꓽ ꓔꓯꓹ ꓙꓰ ꓫꓵꓽ ꓕꓲ ꓪꓽ ꓥ ꓥ꓿ ꓮ ꓕꓯ ꓬꓲ ꓠꓬ ꓜꓽ ꓛꓲ ꓬꓲ ꓐꓽ ꓬꓲ ꓟ ꓠꓬ ꓬꓲ ꓕꓲ ꓠꓶꓸ ꓗꓪ ꓕꓯ ꓫꓵꓻ ꓬꓲ ꓕꓲ ꓠꓱ ꓢꓴ ꓟꓽ ꓙꓳ꓿ ꓖꓳ ꓡꓱ ꓥ ꓟꓲ ꓬꓲ ꓮ ꓪꓴ ꓬꓲ ꓤ ꓟ-ꓓꓲ-ꓘꓶ꓾ ꓟ-ꓓꓲ-ꓘꓶ ꓟꓲ ꓐꓯˍ ꓥꓳ ꓥ꓿ ꓐꓯˍ ꓟ ꓕꓲ ꓣꓳ ꓙꓳˍ꓿ ꓮ ꓕꓯ ꓖꓳ ꓕꓲ ꓣꓳ ꓟ ꓡꓰ ꓬꓲ ꓮ ꓬꓲ ꓙꓳˍ ꓥꓳ ꓥ꓿ ꓬꓲ ꓮ ꓬꓲ ꓟ-ꓓꓲ-ꓘꓶ ꓡꓰ ꓬꓲ ꓔꓯ ꓦꓵꓻ ꓪꓴꓽ ꓡ ꓫꓵꓽ ꓠꓬꓲꓽ ꓔꓱ ꓫꓵꓽ ꓝꓲ ꓗꓪ ꓐꓯ ꓔ ꓥ꓿ ꓮ ꓕꓯ ꓬꓲ-ꓢꓲ-ꓕꓱ ꓠꓬ ꓬꓲ ꓫꓱꓹ ꓗꓷ ꓮꓽ ꓘꓶꓸ ꓙꓲ꓾ ꓠꓲꓹ ꓟ ꓙꓲ꓾ ꓬꓲ ꓫꓱꓹ ꓙꓲ꓾ ꓬꓲ ꓫꓱꓹ ꓙꓲ ꓟ ꓡꓰ ꓟꓽ ꓞꓲ ꓬꓲ ꓒꓬꓱꓽ ꓥ ꓟꓲ ꓮꓽ ꓘꓶꓸ ꓐꓲ꓾ ꓮꓽ ꓘꓶꓸ ꓐꓲ ꓫꓵꓽ ꓤ ꓟꓶ ꓤ ꓕꓲ ꓣꓳ ꓥ ꓕꓯ ꓱ-ꓦ-ꓫꓵ-ꓪ-ꓔꓲ꓾ ꓒ-ꓫꓬ-ꓪ-ꓔꓲ ꓠꓬ ꓦꓲ ꓢꓲ ꓟ ꓧꓪ ꓠ ꓗꓷ ꓡꓰꓳ ꓣꓳ꓿ ꓬꓲ ꓢꓲ ꓟ ꓟꓽ ꓙꓳ ꓠꓬꓲ ꓧꓪ ꓫꓵꓽ ꓟꓽ ꓥ ꓥ꓿ ꓬꓲ ꓦꓲ ꓢꓲ ꓟ ꓪ ꓫꓵ ꓔꓲ ꓐꓯˍ ꓟ ꓪ ꓔꓲ ꓟ ꓕꓱ ꓕꓲ ꓣꓳ ꓟ ꓠꓬ ꓪ ꓔꓲ ꓒ ꓐꓯ ꓘꓶꓽ ꓟꓽ ꓠ ꓠꓹ ꓟꓽ ꓒꓵꓽ ꓛꓳ꓿ ꓖꓳ ꓟ ꓑꓶꓸ ꓓꓴ ꓬꓲ ꓔꓯ ꓪ ꓔꓲ ꓟ ꓙꓲꓽ ꓪꓽ ꓗꓪ ꓐꓰ ꓣꓴ ꓬꓯꓼ ꓗꓷ ꓕꓯ ꓬꓲ ꓛꓲ ꓪ ꓔꓲ ꓟ ꓕꓲ ꓣꓳ ꓧꓪ ꓠꓹ ꓟ ꓬꓲ ꓢꓲ ꓒꓽ ꓐꓴ ꓡꓰ ꓚꓴꓽ ꓬꓲꓹ ꓖꓶˍ ꓟ ꓑꓶꓸ ꓓꓴ ꓕꓲ ꓟꓵꓽ ꓡꓱꓸꓼ ꓗꓪ ꓐꓲꓽˍ ꓟ ꓤ ꓟꓶ ꓡꓯꓸ ꓐꓴ ꓧꓪ ꓜꓲꓼ ꓡ ꓕꓯ ꓠꓬ ꓬꓲ-ꓢꓲ-ꓕꓱ ꓖꓴ ꓐ ꓡꓰꓳ꓿ ꓮ ꓕꓯ ꓠꓱꓸ ꓐꓯꓼ ꓤ ꓟꓶ ꓤ ꓐꓴ ꓐꓰ ꓬꓲ-ꓢꓲ-ꓕꓱ ꓟꓽ ꓫꓱꓸ ꓡꓯꓽ ꓘꓳ꓿ ꓪ ꓔꓲ ꓙ ꓗꓪ ꓛꓲ ꓕꓯ ꓤ ꓟꓶ ꓤ ꓐꓴ ꓠꓬ ꓮꓸ ꓫꓵ ꓠꓱꓹ ꓟꓲ ꓓꓲꓽ ꓓꓻ ꓫꓵꓽ꓾ ꓐꓲ ꓫꓴꓽ ꓠꓹ ꓟ ꓖꓪꓽ ꓠꓹ ꓟ ꓮꓸ ꓫꓵ ꓟꓲ ꓓꓲꓽ ꓓꓻ ꓫꓵꓽ꓿ ꓖꓳ ꓡꓱ ꓟꓲ ꓬꓲ-ꓢꓲ-ꓕꓱ ꓠꓬ ꓮꓸ ꓫꓵ ꓟꓲ ꓟꓽ ꓓꓲꓽ ꓓꓴ꓿ ꓔꓱꓹ ꓠꓬꓲ ꓢꓴ ꓖꓳ ꓟ ꓡꓰ ꓮ ꓡꓲ ꓐꓯ ꓠꓬ ꓖꓳ ꓡꓱ ꓠ ꓠꓹ ꓬꓲ ꓫꓱꓹ ꓮꓽ ꓘꓶꓸ ꓙꓲ ꓔꓱꓹ ꓠꓬꓲ ꓢꓴ ꓡꓰ ꓬꓲ ꓔꓯ ꓮꓽ ꓘꓶꓸ ꓗꓹ ꓛꓲ ꓐꓲ ꓫꓴꓽˍ ꓟ ꓕꓲ ꓘꓳꓼ ꓐꓲ ꓫꓴꓽˍ ꓥ ꓥ꓿ ꓦ ꓐ ꓛꓳꓽ ꓟ ꓦ ꓐ ꓛꓳꓽ ꓟ ꓠꓬꓲꓽ ꓧꓪꓹ ꓕꓯ ꓕꓲ ꓘꓳꓼ ꓐꓲ ꓫꓴꓽ ꓖꓴ ꓕꓯ ꓢꓲˍ ꓡꓰ ꓐꓲꓽˍ ꓟ ꓐꓴ ꓞꓶꓽ ꓖꓪꓽ ꓢꓲ ꓪ ꓔꓲ ꓟꓲꓽ ꓙꓬ ꓗꓪ ꓙ ꓫꓱꓽ ꓙꓰˍ ꓫꓵꓽ꓿ ꓖꓳ ꓕꓯ ꓕꓲ ꓣꓳ ꓕꓲ ꓣꓳ ꓫꓱꓽ ꓗꓳꓸ ꓙꓰ ꓢꓲ ꓠꓬꓲ ꓬꓲ-ꓢꓲ-ꓕꓱ ꓬꓲ ꓫꓱꓽ ꓝꓲꓸ ꓛꓲ ꓡ ꓕꓯ ꓪ ꓔꓲ ꓐꓴ ꓞꓶꓽ ꓐꓲꓽ ꓫꓵꓽ ꓐꓴ ꓞꓶꓽ ꓮꓸ ꓫꓵˍ ꓟꓲ ꓟꓽ ꓓꓰꓽ ꓙꓳ꓿ ꓤ ꓟꓶ ꓤ ꓦꓲ ꓗꓪ ꓡꓳꓸ ꓢꓴ ꓖꓳ ꓟ ꓡꓰ ꓮ ꓡꓲ ꓐꓯ ꓠꓬ ꓖꓳ ꓡꓱ ꓖꓳ ꓟ ꓡꓰ ꓖꓪꓽ ꓔ ꓢꓲ ꓠꓬꓲ ꓪ ꓔꓲ ꓟꓲꓽ ꓛꓬ ꓗꓪ ꓫꓱꓽ ꓙꓰ ꓕꓯ ꓪ ꓔꓲ ꓒ ꓬꓲ ꓠꓲꓹ ꓟ ꓠꓬ ꓬꓲ-ꓢꓲ-ꓕꓱ ꓟ ꓔꓯ ꓠꓷꓼ ꓡꓰꓳ ꓓꓴ꓿ ꓐꓲ ꓐꓲ ꓬꓲ ꓒꓬꓱꓽ ꓐꓲ ꓟ ꓡꓰ ꓟꓽ ꓞꓲ ꓬꓲ ꓠꓲꓹ ꓟ ꓬꓲ ꓧꓹ ꓬꓲ ꓫꓱꓹ ꓧꓹ ꓕꓱ ꓡꓱ ꓗꓹ ꓕꓯ ꓪ ꓔꓲ ꓟ ꓙꓲ ꓪꓽ ꓟꓶ ꓡꓰꓳ ꓓꓴ꓿ ꓮ ꓠꓬ ꓜꓽ ꓛꓲ ꓤ ꓕꓱ ꓕꓲ ꓣꓳ ꓠꓬ ꓪ ꓔꓲ ꓟ ꓒꓬꓱꓼ ꓡꓳ꓿ ꓪ ꓔꓲ ꓟ ꓒꓬꓱꓼ ꓡ ꓕꓯ ꓫꓵꓽ ꓪꓴꓸ ꓓꓽ ꓟ ꓕꓲ ꓟ ꓓꓳ ꓡꓳ꓿ ꓮꓸ ꓫꓵ ꓕꓲ ꓟ ꓓꓳ ꓡ ꓥ ꓐꓯ ꓕꓯ ꓧ ꓟꓶ ꓠꓷꓼ ꓕꓱ ꓕꓲ ꓪꓽ ꓠꓬ ꓬꓲ-ꓢꓷ-ꓡꓰ ꓐꓴ ꓮꓽ ꓙꓵ ꓔꓯ ꓒ ꓫꓬ ꓗꓴꓷꓼ ꓗꓪ ꓟ ꓮꓽ ꓙꓵ ꓔꓯ ꓟꓶꓽ ꓬꓲ ꓝꓲ ꓠꓹ ꓟ ꓦꓬꓼ ꓠꓬꓲ ꓕꓲ ꓟ ꓔꓲ ꓗꓷꓳ꓿ ꓮ ꓕꓯ ꓕꓲ ꓟ ꓔꓯ ꓟ-ꓓꓱ-ꓘꓶ ꓢꓷꓸ ꓡꓰ ꓕꓯ ꓟ-ꓓꓱ-ꓘꓶ ꓡꓰ ꓬꓲ-ꓢꓲ-ꓕꓱ ꓔꓯ ꓐꓯ ꓖꓶ꓿ ꓬꓲ-ꓢꓲ-ꓕꓱ ꓠꓬ ꓟ-ꓓꓱ-ꓘꓶ ꓔꓯ ꓮ ꓡꓲ ꓐꓯ ꓐꓯ ꓕꓯ ꓜꓽ ꓓꓴ ꓚꓵꓸ ꓪ ꓔꓲ ꓒ ꓔꓯ ꓓꓰꓽ ꓐꓯ ꓟ ꓑꓶꓸ ꓓꓴ ꓪ ꓔꓲ ꓒ ꓔꓯ ꓓꓰꓽ ꓬꓰ ꓥꓳ꓿ ꓖꓳ ꓡꓱ ꓟꓲ ꓪ ꓔꓲ ꓒ ꓟꓲꓽ ꓙꓬ ꓗꓪ ꓠꓬ ꓪ ꓔꓲ ꓟ ꓥꓳ ꓐꓯ ꓥ ꓟꓲ ꓮꓽ ꓔꓳ ꓙꓰ ꓟꓽ ꓓ ꓫꓵꓽ꓿ ꓟꓽ ꓘꓴ ꓡ ꓕꓯ ꓙꓰ ꓟꓽ ꓓ꓿ ꓪ ꓔꓲ ꓟ ꓖꓶ ꓪ ꓔꓲ ꓟ ꓦꓲ ꓗꓪ ꓔꓬ ꓫꓵꓽ ꓥ ꓥ꓾ ꓪ ꓔꓲ ꓒ ꓦꓲ ꓗꓪ ꓟꓽ ꓔꓬ꓿ ꓪ ꓔꓲ ꓒ ꓠꓲꓹ ꓡꓯꓼ ꓐꓯ ꓕꓯꓽ ꓢꓲ ꓪ ꓔꓲ ꓟ ꓖꓶ ꓪ ꓔꓲ ꓒ ꓔꓬ ꓗꓪ ꓙꓰ ꓓ ꓫꓵꓽ꓿ ꓟꓽ ꓘꓴ ꓡ ꓙꓳ ꓬꓲ ꓔꓯ ꓬꓲ ꓝꓲꓸ ꓖꓶ ꓟꓽ ꓛꓲ ꓡ ꓢꓰꓽ ꓙꓳ꓿ ꓖꓳ ꓡꓱ ꓥ ꓟꓲ ꓜꓽ ꓓꓴ ꓚꓲꓸ ꓕꓱ ꓡꓱ ꓐꓯ ꓕꓯ ꓬꓲ-ꓢꓲ-ꓕꓱ ꓠꓬ ꓬꓲ ꓧꓶ ꓚꓲꓸ ꓓ ꓥꓳ ꓙꓳ꓿ ꓬꓲ ꓐꓲ ꓕꓲ ꓪꓺꓼ ꓔꓬ ꓢꓴ ꓐꓴ ꓟꓲ ꓚꓲꓸ ꓥꓳ ꓙꓳ꓿ ꓢ ꓠꓬꓲ ꓚꓲꓸ ꓫꓵꓽ꓿ ꓖꓳ ꓕꓯ ꓪ ꓔꓲ ꓡꓳ ꓒꓱ ꓗꓪ ꓔꓬ ꓟ ꓬꓲ-ꓢꓷ-ꓡꓰ ꓐꓴ ꓮꓽ ꓙꓵ ꓟꓲ ꓜꓽ ꓓꓴ ꓚꓲꓸ ꓢ ꓠꓬꓲ ꓚꓲꓸ ꓥꓳ꓿ ꓚꓲꓸ ꓟ ꓡꓯꓼ ꓟ ꓪꓽ ꓘꓴ ꓫꓵꓽ꓿ ꓪꓴ-ꓢ ꓔꓯ ꓶꓼ ꓓꓰꓽ ꓔꓬ ꓫꓵꓽ꓿ ꓪ ꓔꓲ ꓒ ꓡꓰ ꓘꓴ ꓣꓴ ꓖꓶ ꓡ ꓠꓹ ꓟ ꓮꓸ ꓫꓵ ꓑꓶꓸ ꓓꓴ ꓐꓯ ꓠꓬ ꓦ ꓟꓶ ꓠꓷꓸ ꓡꓰ ꓒꓬꓱ ꓩꓴ ꓗꓷ ꓟ ꓕꓳ ꓶ ꓖꓳ ꓟ ꓠꓬ ꓪ ꓔꓲ ꓡꓰ ꓔꓳꓹ ꓠꓷꓼ ꓔ ꓫꓵꓽ꓿ ꓪ ꓔꓲ ꓡꓰ ꓬꓲ ꓡꓯꓼ ꓠꓬꓲ ꓗꓷ ꓥ ꓠꓴ ꓕꓽ ꓟ ꓠꓬ ꓗꓪ ꓡꓯꓼ ꓠꓬꓲ ꓗꓷ ꓗꓪ ꓙꓳ ꓔꓳꓹ ꓠꓷꓼ ꓫꓵꓽ꓿ ꓖꓳ ꓟ ꓡꓰ ꓔꓳꓹ ꓠꓷꓼ ꓗꓷ ꓕꓯ ꓛꓬꓹ ꓟꓽ ꓠ ꓫꓵꓽ꓿ ꓒꓬꓹ ꓩꓴ ꓟꓽ ꓠ ꓟ ꓑꓶꓸ ꓓꓴ ꓪ ꓔꓲ ꓒ ꓔꓯ ꓓꓰꓽ ꓠ ꓗꓹ ꓥ꓿ ꓖꓳ ꓡꓱ ꓠꓬꓲ ꓪ ꓔꓲ ꓒ ꓔꓯ ꓓꓰꓽ ꓠꓹ ꓟ ꓢ ꓠꓬꓲ ꓪꓽ ꓘꓴ ꓗꓷ ꓢꓲ ꓪ ꓔꓲ ꓟꓲꓽ ꓙꓬ ꓗꓪ ꓙꓰ ꓕꓯ ꓟꓽ ꓘꓴ ꓔ ꓥ ꓟꓲ ꓙꓰ ꓫꓵꓽ꓿ ꓬꓲ-ꓢꓲ-ꓕꓱ ꓡꓯ ꓡꓰ ꓐꓯ ꓥ ꓐꓯ ꓕꓯ ꓥꓪ ꓢꓯꓼ ꓟꓬ ꓔꓶ ꓢꓲ ꓙꓰ ꓥꓳ꓾ ꓥꓪ ꓫꓵꓻ ꓠꓬ ꓫꓵꓻ ꓥꓳ꓾ ꓕꓱ ꓡꓯ ꓖꓳ ꓡꓱ ꓥꓳ꓿ ꓖꓳ ꓡꓱ ꓟꓲ ꓪ ꓔꓲ ꓒ ꓡꓰ ꓬꓲ ꓙꓬ ꓥꓳ꓾ ꓬꓲ ꓫꓵꓻ ꓙꓬ ꓥꓳ ꓕꓱ ꓟ ꓥꓪ ꓔꓯ ꓟꓳꓸ ꓖꓶ ꓡ ꓐꓷ ꓠꓬ ꓢꓯꓸ ꓔꓬ ꓟꓶ ꓥꓳ꓿ ꓕꓱ ꓡꓱ ꓐꓯ ꓢꓲ ꓙꓰ ꓗꓷ ꓥ꓿ ꓬꓲ ꓙꓰ ꓗꓷ ꓕꓯ ꓪ ꓔꓲ ꓒ ꓬꓲ ꓔꓯ ꓟꓳꓻ ꓡꓰ ꓕꓯ ꓬꓲ ꓫꓵꓻ ꓙꓬ ꓥꓳ ꓖꓳ ꓟ ꓕꓱ ꓡꓱ ꓟꓳꓸ ꓖꓶ ꓩꓴ ꓡ ꓥ ꓥ꓿ ꓖꓳ ꓡꓱ ꓟꓳꓸ ꓖꓶ ꓩꓴ ꓡ ꓟ ꓑꓶꓸ ꓓꓴ ꓬꓲ-ꓢꓲ-ꓕꓱ ꓠꓬ ꓟꓽ ꓫꓵ꓿ ꓟꓽ ꓫꓵ ꓟ ꓡꓰ ꓟꓽ ꓝꓲ ꓪ ꓔꓲ ꓒ ꓔꓯ ꓓꓰꓽ ꓟꓶ ꓡꓰꓳ꓿ ꓓꓰꓽ ꓟꓶ ꓡꓰ ꓕꓯ ꓧꓶꓸ ꓕꓯ ꓐꓳ ꓖꓶ ꓟ ꓕꓳ ꓶ ꓖꓳ ꓟ ꓬꓴ-ꓔ ꓡ ꓞꓳ ꓐꓴ ꓔꓯ ꓢꓰꓼ ꓠꓹ ꓟ ꓕꓳ ꓶ ꓖꓳ ꓟ ꓠꓬ ꓒꓬꓹ ꓟꓽ ꓠ ꓟ ꓑꓶꓸ ꓓꓴ ꓬꓲ ꓫꓵꓼ ꓕꓲ ꓚꓳꓸ ꓐꓳ ꓠ ꓗꓷ ꓡꓰ ꓫꓵꓽ꓿ ꓬꓲ-ꓢꓷ-ꓡꓰ ꓐꓴ ꓥ ꓟꓲ ꓛꓴꓽ ꓙꓳ ꓞꓲ ꓐꓴ ꓡꓰ ꓠꓴ ꓪꓽ ꓔꓯ ꓢꓰꓼ ꓢꓴ ꓡ ꓕꓯ ꓠꓴ ꓪꓽ ꓟꓲ ꓢꓰꓼ ꓓ ꓥ ꓔꓳꓹ ꓓ ꓥ ꓐꓯˍ ꓟ ꓕꓳ ꓶ ꓕꓲ ꓟ ꓪ ꓔꓲ ꓡꓰ ꓔꓳꓹ ꓠꓷꓼ ꓢꓲ ꓐꓳ ꓩꓴ ꓗꓷ ꓫꓵꓽ꓿ ꓮ ꓕꓽ ꓖꓳ ꓕꓲ ꓟ ꓟ ꓑꓶꓸ ꓓꓴ ꓬꓲ-ꓢꓷ-ꓡꓰ ꓐꓴ ꓮꓽ ꓙꓵ ꓡꓱꓸꓼ ꓕꓲ ꓣꓳˍ ꓟꓲ ꓟꓽ ꓫꓵ꓿ ꓟꓽ ꓫꓵ ꓟ ꓡꓰ ꓟꓽ ꓞꓲ ꓠꓱꓸ ꓐꓯ ꓞꓳ ꓫꓵꓽ ꓮꓽ ꓟꓬꓹ ꓥ ꓟꓲ ꓥꓪ ꓠꓴꓽ ꓖꓶ ꓬꓲ-ꓢꓷ-ꓡꓰ ꓡ ꓞꓳ ꓬꓰˍ ꓥꓳ꓾ ꓥꓪ ꓠꓴꓽ ꓖꓶ ꓬꓴ-ꓔ ꓡ ꓞꓳ ꓬꓰˍ ꓥꓳ ꓕꓱ ꓡꓱ ꓐꓯ ꓢꓲ ꓔ ꓡ ꓢꓴˍ ꓟꓲ ꓮꓽ ꓟꓬꓹ ꓙꓳ ꓡꓰꓳ꓿ ꓕꓱ ꓟ ꓠꓬ ꓪ ꓔꓲ ꓟ ꓕꓱ ꓕꓲ ꓣꓳ ꓪꓴ-ꓢ ꓔꓯ ꓦ ꓡꓱ ꓐꓳ ꓪꓴ-ꓢ ꓔꓯ ꓶꓼ ꓓꓰꓽ ꓕꓱ ꓡꓱ ꓬꓰˍ ꓟ ꓑꓶꓸ ꓓꓴ ꓥ꓿ ꓠꓬꓲꓸ ꓠꓬꓲ ꓣꓳ ꓘꓴ ꓜꓲ ꓞꓳ ꓕꓱ ꓟ ꓗꓪˍ ꓟꓲ ꓤ ꓟꓶ ꓤ ꓐꓴ ꓕꓱ ꓪ ꓞꓲ ꓕꓲ ꓘꓳꓼ ꓕꓱ ꓡꓱ ꓜꓲ ꓡꓯꓽ ꓘꓳ ꓔꓬ ꓟ ꓠꓬ ꓮ ꓟꓬ ꓫꓵꓽ ꓓꓰꓽ ꓗꓷ ꓟꓽ ꓢꓷꓸ ꓥ꓿ ꓮ ꓟꓬ ꓛꓲ ꓠꓲꓹ ꓟ ꓗꓪ ꓪꓴ-ꓢ ꓔꓯ ꓶꓼ ꓓꓰꓽ ꓗꓷ ꓟꓽ ꓢꓷꓸ꓿ ꓪꓴ-ꓢ ꓠꓲꓹ ꓒꓴ ꓫꓵꓽ ꓮ ꓟꓬ ꓫꓵꓽ ꓓꓳ ꓡ ꓚꓰꓼ ꓡꓰ ꓣꓳ ꓟꓽ ꓢꓷꓸ ꓥ꓿ ꓪꓴ-ꓢ ꓠꓬꓲ ꓢꓷꓸˍ ꓥꓳ꓿ ꓘꓶꓽ ꓫꓵꓽ ꓫꓵꓽ ꓗꓪ ꓡꓳꓸ ꓠꓬꓲ ꓥ ꓟꓲ ꓙꓲˍ ꓟ ꓬꓰ-ꓢꓴ ꓤ ꓟꓶ ꓤ ꓐꓴ ꓙꓳ ꓥ ꓥ꓿ ꓮꓽ ꓟꓬꓹ ꓙꓳ ꓥ ꓟꓲ ꓮꓽ ꓙꓵ ꓔꓯ ꓟꓽ ꓐꓯ ꓥ꓿ ꓡꓴꓽ ꓘꓹ ꓔꓳ ꓶ 8 ꓕꓱ 1 ꓝꓲꓸ ꓗꓪ ꓐꓰ 3 ꓝꓲꓸ ꓗꓪ ꓐꓯ ꓕꓯ ꓤ ꓟꓶ ꓤ ꓕꓲ ꓧꓳꓽ ꓙꓳˍ ꓥ ꓙꓳ꓿ ꓕꓲ ꓧꓳꓽ ꓐꓯ ꓕꓯ ꓕꓲ ꓜꓴꓻ ꓐꓯˍ ꓥꓳ ꓥ꓿ ꓙꓲˍ ꓟ ꓬꓰ-ꓢꓴ ꓤ ꓟꓶ ꓤ ꓕꓲ ꓜꓴꓻ ꓙꓳˍ ꓙꓳ꓿ ꓮ ꓡꓲ ꓫꓵꓽ ꓕꓲ ꓜꓴ ꓥ ꓐꓯ ꓕꓯ ꓕꓱ ꓕꓲ ꓜꓴ ꓟ ꓠꓬ ꓬꓰ-ꓢꓴ ꓐꓰ ꓬꓲ ꓝꓲ ꓓꓴ ꓐꓴ ꓕꓲ ꓟꓵꓽ ꓕꓲ ꓟꓵꓽ ꓗꓪ ꓶꓼ ꓓꓳ ꓫꓱꓹ ꓓꓳ ꓚ ꓙꓰˍ ꓕꓯ ꓣꓱꓽ ꓙ ꓢꓴ ꓤ ꓟꓶ ꓤ꓿ ꓤ ꓟꓶ ꓤ ꓕꓱ ꓕꓲ ꓜꓴ ꓠꓬ ꓕꓱ ꓡꓱ ꓐꓯˍ ꓥ꓿ 1 ꓝꓲꓸ ꓗꓪ ꓐꓰ 3 ꓝꓲꓸ ꓗꓪ ꓵ ꓥꓳ ꓥ꓿ ꓡꓴꓽ ꓘꓹ ꓔꓳ 8 ꓕꓱ ꓖꓳ ꓗꓸ ꓠꓯꓸ ꓮꓽ ꓟꓬꓹ ꓠꓬꓲ ꓟꓽ ꓥ ꓠꓬ ꓬꓰ-ꓢꓴ ꓠꓽ ꓬꓲ ꓛꓳꓽ ꓒꓯꓹ 12 ꓣꓳ ꓐꓰ ꓕꓲ ꓪꓺꓼ ꓡꓳ ꓒꓱ ꓗꓹ ꓒꓱ ꓗꓪ ꓚꓳ ꓙꓰ ꓢꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓬꓰˍ ꓡꓳ꓿ ꓧꓶꓸ ꓕꓯ ꓥꓶˍ ꓟ ꓦ ꓜꓶꓽ ꓞꓹ ꓢꓴ ꓐꓰ ꓬꓲ ꓡꓰ ꓠꓻ ꓒꓬꓽ ꓫꓬꓹ ꓓꓻ ꓡꓰ ꓟ ꓤ ꓟꓶ ꓤ ꓕꓲ ꓧꓪꓽ ꓟꓲ ꓬꓲ ꓔꓯ ꓛꓳ ꓙꓰˍ ꓡꓳ꓿ ꓖꓳ ꓓꓱꓽ ꓗꓪ ꓐꓰ ꓬꓰ-ꓢꓴ ꓡꓰ ꓠꓲꓽ ꓫꓵꓽ ꓟ ꓖꓼ ꓓꓳ ꓗꓷ ꓟ ꓟ-ꓖ-ꓓ-ꓡ ꓢꓴ ꓟ-ꓡꓲˍ ꓟꓲ ꓛꓳ ꓙꓰˍ ꓡꓳ꓿ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ꓾ ꓢꓴ-ꓢ-ꓠ ꓐꓰ ꓠꓱꓸ ꓐꓯꓼ ꓤ ꓟꓶ ꓮꓽ ꓟꓬꓹ ꓟꓲ ꓛꓳ ꓙꓰˍ ꓡꓳ꓿ ꓬꓲ ꓪꓽ ꓠꓬ ꓬꓲ ꓪꓽ ꓚꓲ ꓛꓬ ꓒꓴ ꓣꓱꓽ ꓢꓲ ꓬꓰ-ꓢꓴ ꓬꓲ ꓛꓳꓽ ꓒꓯꓹ ꓐꓴ ꓔꓯ ꓣꓱꓽ ꓙˍ ꓡꓳ꓿ ꓔꓯ ꓤ ꓟꓶ ꓤ ꓕꓱ ꓕꓲ ꓧꓳꓽ ꓠꓬ ꓮ ꓟꓶ ꓠꓬꓲꓸ ꓠꓬꓲ ꓣꓳ ꓠꓬ ꓪꓴ-ꓢ ꓟꓬꓱꓽ ꓬꓰ ꓢꓴ ꓕꓲ ꓐꓱ ꓠꓬ ꓮ ꓥꓪ ꓕꓯ ꓦ ꓐ ꓒꓵꓽ ꓠꓬꓲ ꓖꓶ ꓡ ꓟꓽ ꓖꓶ ꓡ ꓕꓱ ꓡꓱ ꓐꓯ ꓥ꓿ ꓬꓲ ꓫꓵꓽ ꓔꓳꓼ ꓢꓴ ꓮꓽ ꓘꓶꓸ ꓙꓳ ꓥ ꓥ꓿ ꓘꓴ ꓞꓳ ꓕꓱ ꓕꓲ ꓟ ꓗꓪ ꓮꓽ ꓘꓶꓸ ꓟꓽ ꓪ ꓠꓬ ꓖꓳ ꓕꓲ ꓟ ꓗꓪ ꓔꓳꓼ ꓙꓰ꓿ ꓕꓱ ꓕꓲ ꓜꓴꓻ ꓟ ꓮꓽ ꓘꓶꓸ ꓟꓽ ꓪ ꓠꓬ ꓖꓳ ꓕꓲ ꓜꓴꓻ ꓗꓪ ꓔ ꓙꓰ꓿ ꓦ ꓐ ꓒꓵꓽ ꓔꓯ ꓡꓳꓸ ꓢꓲ ꓪꓴ-ꓢ ꓟꓬꓱꓽ ꓬꓰ ꓢꓴ ꓕꓱ ꓡꓱ ꓮꓽ ꓘꓶꓸ ꓙꓳ ꓥ꓿ ꓤ ꓟꓶ ꓤ ꓕꓱ ꓕꓲ ꓧꓳꓽ ꓠꓬ ꓕꓱ ꓡꓱ ꓫꓵꓽ ꓟꓽ ꓥ꓿ ꓪꓽ ꓒꓵꓽ ꓖꓶˍ ꓟ ꓑꓶꓸ ꓓꓴ ꓬꓰ-ꓢꓴ ꓛꓳꓽ ꓒꓯꓹ ꓐꓴ ꓔꓯ ꓣꓱꓽ ꓙ ꓙꓰ ꓫꓵꓽ ꓗꓸ ꓠꓯꓸ ꓢꓲ ꓗꓪ ꓖꓼ ꓔꓬ ꓫꓵꓽ ꓟꓽ ꓥ ꓫꓵꓽ꓿ ꓬꓲ ꓪꓽ ꓚꓲ ꓛꓬ ꓙꓳˍ ꓟ ꓒꓴ꓾ ꓬꓲ ꓪꓽ ꓚꓲ ꓛꓬ ꓒꓴ ꓣꓱꓽ ꓢꓲ ꓠꓬꓲ ꓬꓰ-ꓢꓴ ꓐꓰ ꓬꓲ ꓛꓳꓽ ꓒꓯꓹ ꓐꓴ ꓔꓯ ꓣꓱꓽ ꓙ ꓢꓲ ꓪꓴ-ꓢ ꓟꓬꓱꓽ ꓗꓪ ꓕꓱ ꓡꓱ ꓢꓯꓼ ꓕꓵꓼ ꓔꓬ ꓥ꓿ ꓮ ꓟꓶ ꓔꓯ ꓗꓪ ꓐꓴ ꓠꓲꓹ ꓣꓳ ꓗꓪ ꓟ ꓘꓴ ꓜꓲ ꓞꓳ ꓗꓪ ꓟ ꓤ ꓟꓶ ꓤ ꓐꓴˍ ꓟꓲ ꓕꓱ ꓡꓱ ꓢꓯꓼ ꓕꓵꓼ ꓔꓬ ꓫꓵꓽ ꓮ ꓟꓬ ꓙꓳˍ ꓟꓽ ꓢꓷ ꓥ꓿ ꓣꓳ ꓒꓴ ꓙꓳ ꓫꓵꓸ ꓙꓳˍ ꓟ ꓗꓪ ꓐꓰ ꓕꓱ ꓡꓱ ꓬꓲ ꓐ ꓡꓳ ꓫꓵꓽ ꓟꓽ ꓥ꓿ ꓠꓲꓹ ꓡꓱˍ ꓟ ꓗꓪ ꓐꓰ ꓬꓲ ꓐ ꓡꓳ ꓫꓵꓽ ꓥ ꓥ꓿ ꓟꓶꓽ ꓛꓲ ꓟ ꓕꓲ ꓣꓳ ꓙꓲꓽ ꓑꓬꓸ ꓠꓬꓲꓽ ꓑꓬꓸ ꓔꓲ ꓖꓶˍ ꓐꓯˍ ꓟˍ ꓟꓲ ꓬꓲ ꓒꓴ ꓙꓳˍ ꓠꓬꓲ ꓔꓲ ꓖꓶˍ ꓫꓵꓽ ꓟꓽ ꓥ꓿ ꓠꓲꓹ ꓡꓱˍ ꓟ ꓗꓪ ꓐꓰ ꓔꓲ ꓖꓶˍ ꓫꓵꓽ꓿ ꓠꓬꓲꓸ ꓠꓬꓲ ꓣꓳˍ ꓟꓲ ꓬꓰ-ꓢꓴ ꓦꓬꓼ ꓠꓬꓲ ꓗꓪ ꓟ ꓤ ꓟꓶ ꓤ ꓐꓴˍ ꓡꓰ ꓐꓰ ꓠꓲꓹ ꓒꓵꓽ ꓠꓲꓹ ꓡꓱˍ ꓟ ꓠꓲꓹ ꓟ ꓗꓪ ꓐꓰ ꓬꓰ-ꓢꓴ ꓔꓯ ꓣꓱꓽ ꓙ꓾ ꓪꓴ-ꓢ ꓔꓯ ꓣꓱꓽ ꓙ꓾ ꓪꓴ-ꓢ ꓟꓬꓱꓽ ꓗꓪ ꓔꓲ ꓑꓶꓸ ꓔꓲ ꓡꓯꓽ ꓗꓪ ꓔ ꓙ ꓕꓱ ꓡꓱ ꓬꓰ ꓢꓴ ꓮꓽ ꓘꓶꓸ ꓙꓳˍ ꓥꓳ꓿ ꓤ ꓟꓶ ꓤ ꓐꓴ ꓕꓱ ꓕꓲ ꓧꓳꓽ ꓔꓯ ꓬꓰ-ꓢꓴ ꓡꓰ ꓫꓱꓸ ꓖꓶˍ ꓟ ꓤ ꓟꓶ ꓤ ꓐꓴ ꓐꓽ ꓥ ꓥ꓿ ꓕꓱ ꓟ ꓠꓯꓸꓼ ꓗꓪ ꓤ ꓟꓶ ꓤ ꓐꓴ ꓗꓳ ꓡꓳ ꓗꓪ ꓐꓰ ꓟ-ꓖ-ꓓ-ꓡ ꓟ-ꓡꓲ ꓕꓱ ꓟ ꓔꓯ ꓔꓲ ꓐꓯ ꓠꓲꓽ ꓫꓵ ꓥ ꓥ꓿ ꓤ ꓟꓶ ꓤ ꓮꓽ ꓟꓬꓹ ꓣꓳ ꓙꓳ ꓥ ꓥ꓿ ꓟ-ꓡꓲ ꓟꓲ ꓔ ꓫꓵꓽ ꓡꓰ ꓮꓽ ꓟꓬꓹ ꓣꓳ ꓙꓳ꓿ ꓖꓳ ꓡꓱ ꓟꓲ ꓟ-ꓖ-ꓓ-ꓡ ꓢꓴ ꓟ-ꓡꓲ ꓕꓱ ꓕꓲ ꓣꓳ ꓠꓬ ꓬꓲ ꓪꓴꓸ ꓕꓯ ꓠꓬ ꓠꓲꓽ ꓓꓵꓽ ꓫꓵꓽ ꓥ ꓙꓳ ꓥ꓾ ꓠꓲꓽ ꓫꓵꓽ ꓟ ꓓꓵꓽ ꓫꓵꓽ꓿ ꓖꓳ ꓡꓱ ꓟꓲ ꓖꓳ ꓟ ꓔꓯ ꓬꓰ-ꓢꓴ ꓡꓰ ꓖꓼ ꓩꓴ ꓗꓷ ꓕꓯ ꓤ ꓟꓶ ꓤ ꓕꓱ ꓕꓲ ꓣꓳ ꓠꓬ ꓬꓰ-ꓢꓴ ꓔꓯ ꓣꓱꓽ ꓙ ꓢꓴ꓾ ꓬꓰ-ꓢꓴ ꓔꓯ ꓛꓳ ꓢꓴ꓾ ꓬꓲ ꓛꓳꓽ ꓒꓯꓹ ꓐꓴ ꓔꓯ ꓣꓱꓽ ꓙ ꓢꓴ ꓕꓱ ꓡꓱ ꓒꓬꓱꓼ ꓡ ꓥ꓿ ꓮ ꓕꓯ ꓬꓰ-ꓢꓴ ꓔꓯ ꓕꓯꓼ ꓔꓶꓸ ꓕꓯ ꓛꓳ ꓔꓬ ꓢꓴ ꓕꓲ ꓣꓳ ꓥꓳ꓿ ꓬꓰ-ꓢꓴ ꓔꓯ ꓔꓵꓸ ꓬꓰ ꓕꓯ ꓟꓲ ꓔꓱꓹ ꓠꓬꓲ ꓔꓬ ꓫꓵꓽ ꓕꓲ ꓣꓳ ꓥ ꓥ꓿ ꓮ ꓡꓲ ꓗꓪ ꓔꓵꓸ ꓔ ꓐꓯˍ ꓟ ꓔꓯ ꓔꓱꓹ ꓠꓬꓲ ꓔꓬ ꓫꓵꓽ꓿ ꓔꓵꓸ ꓗꓷ ꓗꓸ ꓠꓯꓸ ꓟꓲ ꓠꓯ ꓠꓯ ꓬꓰ-ꓢꓴ ꓔꓯ ꓔꓱꓹ ꓠꓬꓲ ꓬꓰ ꓢꓰꓽ ꓥ ꓥ꓿ ꓬꓳ-ꓦ ꓕꓳ ꓶ 21 ꓕꓱ 1 ꓝꓲꓸ ꓗꓪ ꓕꓱ ꓡꓱ ꓐꓯ ꓔ꓿ ꓫꓵꓽ ꓠꓬꓲ ꓟ ꓬꓲ ꓪꓴꓸ ꓕꓲ ꓠꓬꓲ ꓠꓯ ꓠꓯ ꓠꓬꓲ ꓟꓽ ꓟꓳꓻ ꓢꓰꓽ ꓕꓯ ꓡꓰ ꓟ-ꓖ-ꓓ-ꓡ ꓢꓴ ꓟ-ꓡꓲ ꓠꓬ ꓡꓱꓼ ꓜꓴ ꓗꓪ ꓡ ꓢꓲ ꓡꓱꓼ ꓜꓴ ꓗꓪ ꓫꓱ ꓔ ꓟ ꓮꓸ ꓛꓲ ꓒꓴ ꓞꓹ ꓟ ꓔꓯ ꓟꓳꓻ ꓡꓰꓳ꓿ ꓠꓯ ꓠꓯ ꓡ ꓗꓷ ꓢꓲ ꓔꓱꓹ ꓠꓬꓲ ꓔꓯ ꓬꓰ-ꓢꓴ ꓡꓱꓼ ꓜꓴ ꓗꓪ ꓮꓸ ꓑꓲꓸ ꓗꓷ ꓔ ꓟ ꓖꓳ ꓟ ꓠꓬ ꓥꓸ ꓗꓷ ꓔ ꓟ ꓔꓯ ꓟꓳꓻ ꓡꓰꓳ꓿ ꓮ ꓕꓯ ꓟꓸ ꓟꓲ ꓗꓪ ꓵ ꓚ ꓬꓰ ꓠꓬꓲ ꓘꓴ ꓠꓯꓸꓼ ꓗꓪ ꓕꓱ ꓡꓱ ꓔꓱꓹ ꓠꓬꓲ ꓗꓷ ꓕꓯ ꓟꓴꓽ ꓗꓪ ꓝꓲ ꓓꓴ ꓠꓬꓲꓽ ꓣꓳ ꓠꓬꓹ ꓓꓳ꓿ ꓛꓲ ꓟꓶ ꓓꓴ ꓗꓪ ꓕꓲ ꓣꓳ꓾ ꓪꓴꓸ ꓓꓵ ꓗꓪ ꓕꓲ ꓣꓳ꓾ ꓕꓱ ꓡꓱ ꓠꓬꓲ ꓠꓸ ꓔꓬ ꓙꓳ꓿ ꓮꓸ ꓫꓵ ꓧꓪ ꓡ ꓥ ꓕꓲ ꓐꓱ ꓫꓵꓽ ꓥ꓿ ꓮ ꓕꓯ ꓬꓲ ꓠꓬ ꓬꓰ-ꓢꓴ ꓔꓯ ꓟꓽ ꓟꓳꓻ ꓟ ꓑꓶꓸ ꓓꓴ ꓬꓲ ꓐꓽ ꓗꓪ ꓕꓲ ꓧꓪ ꓡꓳꓸ ꓔꓬ ꓙꓳ꓿ 20 ꓕꓱ 11 ꓝꓲꓸ ꓗꓪ ꓐꓯ ꓕꓯ ꓟ-ꓡꓲ ꓠꓬ ꓡꓱꓼ ꓜꓴ ꓠꓲꓹ ꓫꓵ ꓟꓸ ꓗꓪ ꓦꓲ ꓞꓹ ꓢꓲ ꓥꓴ ꓔꓬ ꓡꓳ꓿ ꓬꓲ ꓘꓪ ꓔꓱꓹ ꓠꓬꓲ ꓗꓷ ꓗꓸ ꓠꓯꓸ ꓬꓲ ꓐꓽ ꓗꓪ ꓔꓬ ꓢꓲ ꓡꓱꓼ ꓜꓴ ꓬꓲ ꓐꓽ ꓗꓪ ꓔꓬ ꓢꓲ ꓥꓴ ꓠꓬꓲ ꓫꓵꓽ꓿ ꓮ ꓡꓲ ꓗꓪ ꓙꓰ ꓗꓷ ꓥ꓾ ꓬꓰ-ꓢꓴ ꓔꓯ ꓟ-ꓡꓲ ꓔꓯꓹ ꓙꓰ ꓥ ꓕꓲ ꓐꓱ ꓫꓵꓽ ꓥ꓿ ꓮ ꓕꓯ 15 ꓝꓲꓸ ꓗꓪ ꓐꓰ 17 ꓝꓲꓸ ꓗꓪ ꓐꓯ ꓕꓯ ꓬꓰ-ꓢꓴ ꓟ-ꓡꓲ ꓗꓸ ꓠꓯꓸ ꓢꓲ ꓗꓪ ꓡ ꓢꓲ ꓠꓬ ꓡꓰ ꓐꓯ ꓐꓯ ꓕꓯ ꓤ ꓟꓶ ꓤꓳ꓾ 15 ꓝꓲꓸ ꓗꓪ ꓥ꓾ 20 ꓕꓱ 15 ꓝꓲꓸ ꓗꓪ ꓬꓰ-ꓢꓴ ꓡꓰ ꓤ ꓟꓶ ꓤꓳ꓾ ꓠꓴ ꓮꓸ ꓫꓵ ꓪꓴꓸ ꓠꓬꓲ ꓥꓪ ꓡ꓾ ꓠꓴ ꓮꓽ ꓟ ꓔꓯ ꓧꓪꓸ ꓡ ꓕꓱ ꓡꓱ ꓐꓯ ꓥ ꓥ꓿ ꓟ-ꓡꓲꓳ ꓟꓽ ꓐꓯ ꓫꓵꓽ꓾ ꓤ ꓟꓶ ꓤꓳ꓾ ꓠꓴ ꓮꓸ ꓫꓵ ꓑꓶꓸ ꓓꓴ ꓥꓴ ꓔꓯ ꓥ꓾ ꓮꓸ ꓫꓵ ꓔꓯ ꓧꓪ ꓔꓯ ꓥ ꓕꓱ ꓡꓱ ꓐꓯ ꓕꓯ ꓬꓰ-ꓢꓴ ꓥ ꓟ ꓬꓲ ꓟꓽ ꓢꓷꓸ ꓥ꓾ ꓟꓽ ꓢꓷꓸ ꓟ ꓑꓶꓸ ꓓꓴ ꓬꓰ-ꓢꓴ ꓔꓯ ꓠꓴ ꓮ ꓡꓲ ꓗꓪ ꓔꓯꓹ ꓙꓰ ꓥ꓾ ꓥꓪ ꓔꓯ ꓐꓯ ꓖꓶ ꓡꓯ꓾ ꓥꓪ ꓬꓰ-ꓢꓴ ꓔꓯ ꓔꓯꓹ ꓙꓰ ꓠꓲꓽ ꓫꓵ ꓥ ꓕꓱ ꓡꓱ ꓐꓯ ꓫꓵꓽ ꓥ꓿ ꓖꓳ ꓕꓯ 16 ꓝꓲꓸ ꓗꓪ ꓕꓱ ꓡꓱ ꓐꓯˍ ꓥ꓿ ꓬꓰ-ꓢꓴ ꓡꓰ ꓝꓮꓲ ꓕꓲ ꓧꓪ ꓟ-ꓡꓲ ꓔꓯ ꓡꓰ ꓐꓯ ꓐꓯ ꓕꓯ ꓬꓰ-ꓢꓴ ꓡꓰ ꓬꓲ ꓔꓯ ꓟ-ꓡꓲꓳ ꓐꓯ ꓖꓶ ꓗꓷ ꓠꓬ ꓔꓲ ꓒꓳꓹ ꓢꓲ ꓦꓲ-ꓐꓱ-ꓣꓴ ꓥꓳꓽ ꓡꓰ ꓣ-ꓐꓳ-ꓠꓲ ꓐꓯˍ ꓡꓳ꓿ ꓕꓱ ꓟ ꓠꓬ ꓟꓸ ꓒꓽꓳ ꓐꓯˍ ꓟ ꓥ ꓡꓳ꓿ ꓟ-ꓡꓲꓳ ꓐꓯ ꓕꓯ ꓠꓬ ꓬꓰ-ꓢꓴ ꓥ ꓟ ꓢꓷꓸ ꓡꓰ ꓫꓵꓽ꓿ ꓬꓲ ꓢꓯꓼ ꓔꓯ ꓟꓲ ꓬꓲ ꓚꓲꓸ ꓟꓶˍ ꓫꓵꓽ꓿ ꓖꓳ ꓡꓱ ꓕꓯ ꓟꓸ ꓒꓽꓳ ꓕꓱ ꓡꓱ ꓐꓯˍ ꓫꓵꓽ꓿ ꓢꓯꓸ ꓬꓲꓼ ꓡ ꓟ ꓬꓰ-ꓢꓴ ꓔꓯ ꓬꓲ ꓪꓴꓸ ꓟꓳꓻ ꓢꓴ ꓕꓱ ꓕꓲ ꓪꓽ ꓟ ꓥ ꓥ꓿ ꓟ-ꓡꓲ ꓕꓱ ꓕꓲ ꓪꓽ꓿ ꓖꓳ ꓕꓯ ꓬꓰ-ꓢꓴ ꓡꓰ ꓬꓲ ꓔꓯ ꓡꓰ ꓐꓯˍ ꓥ ꓐꓯ ꓕꓯ ꓥꓪ ꓐꓹ ꓐ ꓠꓴ ꓪꓽ ꓐꓹ ꓐ꓾ ꓥꓪ ꓪꓴ-ꓢ ꓠꓴ ꓪꓽ ꓪꓴ-ꓢ ꓔꓬ ꓗꓪ ꓥꓪ ꓙꓰˍ ꓥꓳ꓿ ꓛꓳꓽ ꓒꓯꓹ ꓐꓴ ꓔꓯ ꓐꓯ ꓖꓶ ꓕꓱ ꓡꓱ ꓐꓯˍ ꓥ꓿ ꓖꓳ ꓡꓱ ꓠꓬꓲ ꓬꓰ-ꓢꓴ ꓢꓯꓸ ꓬꓲꓼ ꓡ ꓟ ꓬꓲ ꓓꓳꓽ ꓐꓯ ꓑꓶ ꓢꓴ ꓬꓲ ꓪꓴꓸ ꓕꓲ ꓣꓳ ꓟ ꓠꓬ ꓤ ꓟꓶ ꓤ ꓕꓱ ꓕꓲ ꓣꓳ ꓥꓳ꓿ ꓤ ꓟꓶ ꓤ ꓐꓯ ꓟꓽ ꓘꓪ ꓤ ꓟꓶ ꓤ ꓕꓱ ꓕꓲ ꓣꓳ ꓬꓰ-ꓢꓴ ꓟꓴꓽ ꓗꓪ ꓓꓯ ꓙꓰ ꓗꓸ ꓠꓯ ꓶꓼ ꓓꓳ ꓫꓱꓹ ꓓꓳ ꓟꓬꓱꓽ ꓗꓪ ꓘꓶꓸ ꓢꓯꓼ ꓕꓵꓼˍ ꓥ ꓥ꓿ ꓮ ꓡꓲ ꓐꓰ ꓢꓯꓼ ꓕꓵꓼˍ ꓥ ꓐꓯ ꓕꓯ ꓝꓲ ꓓꓴ ꓐꓴ ꓶꓼ ꓜ ꓗꓪ ꓛꓲ ꓢꓴ ꓕꓲ ꓣꓳ ꓐꓯ ꓕꓯ ꓝꓲ ꓓꓴ ꓒꓳ-ꓡꓳ ꓲ-ꓔ-ꓡꓲ ꓟꓵꓽ ꓣꓳ-ꓟ ꓟꓵꓽ ꓗꓪ ꓛꓲ ꓣꓳ ꓥ꓿ ꓝꓲ ꓓꓴ ꓒꓲ-ꓕꓱˍ ꓟꓲ ꓖꓳ ꓗꓪ ꓛꓲ ꓕꓱ ꓡꓱ ꓐꓯ ꓔ ꓟ ꓠꓬ ꓙꓳˍ ꓥꓳ꓿ ꓖꓳ ꓡꓱ ꓥ ꓟꓲ ꓤ ꓟꓶ ꓤ ꓟ-ꓡꓲ-ꓕꓱ ꓕꓲ ꓪꓽ ꓟ ꓠꓬ ꓖꓳ ꓗꓪ ꓚꓳ ꓶ ꓜ ꓗꓴꓸ ꓙꓰˍ ꓢꓲ ꓥ ꓥ ꓲ-ꓖꓷ-ꓡꓴ ꓟꓵꓽ ꓗꓪ ꓛꓲˍ ꓫꓵꓽ꓿ ꓟ-ꓖ-ꓓ-ꓡ ꓢꓴ ꓟ-ꓡꓲ ꓐꓯˍ ꓟ ꓕꓱ ꓕꓲ ꓣꓳ ꓠꓬ ꓤ ꓟꓶ ꓤ ꓥꓳ ꓐꓯ ꓥ ꓟꓲ ꓶꓼ ꓓꓳ ꓫꓱꓹ ꓓꓳ ꓟꓵꓽ ꓗꓪ ꓢꓯꓼ ꓕꓵꓼ ꓢꓲ ꓠꓬꓲ ꓲ-ꓖꓷ-ꓡ ꓟꓵꓽ ꓗꓪ ꓛꓲ꓾ ꓲ-ꓖꓷ-ꓡ ꓟꓵꓽ ꓗꓪ ꓪꓴ-ꓢ ꓟꓬꓱꓽ ꓬꓰ꓾ ꓪꓴ-ꓢ ꓟꓬꓱꓽ ꓬꓰ ꓢꓲ ꓤ ꓛꓲ ꓦꓲ ꓠꓬꓲꓽ ꓦꓲ ꓔꓶ ꓟꓶ ꓡꓰꓳ ꓐꓰ ꓚ ꓟꓲꓽ ꓗꓪ ꓕꓱ ꓡꓱ ꓐꓯ ꓔ ꓥ꓿ ꓤ ꓛꓲ ꓦꓲ ꓠꓬꓲꓽ ꓦꓲ ꓔꓶ ꓢꓲ ꓠꓬꓲ ꓪꓴ-ꓢ ꓟꓬꓱꓽ ꓖꓳ ꓗꓪ ꓢꓯꓼ ꓕꓵꓼ ꓗꓷ ꓗꓸ ꓠꓯꓸ ꓟꓴꓽ ꓡ ꓕꓯ ꓙꓱ-ꓣꓴ-ꓢ-ꓡꓱ ꓗꓪ ꓬꓲꓼ ꓡ ꓢꓲ ꓠꓬꓲ ꓙꓱ-ꓣꓴ-ꓢ-ꓡꓱ ꓗꓪ ꓫꓵꓻꓳ ꓕꓱ ꓡꓱ ꓐꓯ ꓔ ꓥ꓿ ꓬꓲ ꓡꓲꓽ ꓜꓴ ꓥ ꓟꓲ ꓠꓬꓲꓸ ꓠꓬꓲ ꓗꓪ ꓛꓲ ꓙꓱ-ꓣꓴ-ꓢ-ꓡꓱ ꓗꓪ ꓙꓳˍ ꓥ ꓥ꓿ ꓝꓮꓲ ꓠꓬ ꓤ ꓟꓶ ꓤ ꓝꓮꓲ ꓕꓲ ꓣꓳ ꓟꓽ ꓘꓶ ꓟ-ꓡꓲ ꓟꓲ ꓔ ꓥ꓿ ꓟ-ꓡꓲ ꓕꓱ ꓕꓲ ꓣꓳ ꓠꓬ ꓬꓳ-ꓦ꓾ ꓟ-ꓘꓳ ꓬꓲ ꓟ ꓟ ꓟ-ꓡꓲ ꓕꓱ ꓡꓱ ꓐꓯ ꓔ ꓥ꓿ ꓝꓲ ꓓꓴ ꓕꓳ ꓶ 12 ꓕꓱ 12 ꓝꓲ ꓗꓪ ꓤ ꓟꓶ ꓤ ꓕꓱ ꓕꓲ ꓣꓳ ꓠꓬ ꓟꓴꓽ ꓛꓲ ꓟ ꓥ ꓥ꓿ ꓮ ꓡꓲ ꓮꓸ ꓫꓵ ꓑꓶꓸ ꓓꓴ ꓟꓴꓽ ꓛꓲ ꓟ ꓐꓯ ꓕꓯ ꓬꓲ ꓤ ꓠꓬ ꓬꓳ-ꓦ ꓟ-ꓘꓳ ꓐꓯ ꓕꓯ ꓟ-ꓘꓳ ꓕꓳ ꓶ ꓐꓳ ꓢꓴ ꓖꓳ ꓟ ꓔꓯ ꓐꓯ ꓫꓵꓽ ꓥ ꓥ꓿ ꓮ ꓡꓲ ꓟꓲ ꓬꓲ ꓐꓽ ꓔꓯ ꓟꓳꓸ ꓕꓲ ꓘꓶꓽ ꓟꓲ ꓟꓽ ꓐꓯ ꓗꓷ ꓔ ꓥ꓿ ꓐ-ꓠ-ꓐ ꓬꓲ ꓫꓵꓽ ꓬꓲ ꓧꓪ ꓜꓳꓽ ꓢꓴ ꓥꓳ꓿ ꓮ ꓡꓲ ꓟꓲ ꓮꓸ ꓫꓵ ꓑꓶꓸ ꓓꓴ ꓕꓱ ꓟ ꓣꓳ ꓚꓵꓸ ꓫꓵꓽ ꓕꓲ ꓣꓳ ꓥ ꓐꓯ ꓕꓯ ꓬꓰ-ꓢꓴ ꓐꓰ ꓬꓲ ꓛꓳꓽ ꓒꓯꓹ ꓐꓴ ꓮ ꓕꓯꓽ ꓟꓲ ꓙꓱ-ꓣꓴ-ꓢ-ꓡꓱ ꓗꓪ ꓛꓲ ꓡ ꓕꓯ ꓤ ꓟꓶ ꓤ ꓕꓱ ꓕꓲ ꓣꓳ ꓦꓲ ꓗꓪ ꓠꓹ ꓥ ꓥ꓿ ꓤ ꓟꓶ ꓤ ꓕꓱ ꓟ ꓠꓬ ꓟꓴꓽ ꓛꓲ ꓟ ꓥꓳ ꓐꓯ ꓥ ꓟꓲ ꓞꓳ ꓐꓳ ꓟ ꓥ ꓫꓵꓽ꓿ ꓬꓲ ꓤ ꓖꓴ ꓠꓬ ꓞꓳ ꓐꓳ ꓒ ꓥ ꓢꓲ ꓠꓬꓲ ꓬꓲ ꓤ ꓖꓴ ꓠꓬ ꓫꓵꓻ ꓟꓽ ꓢꓷꓸ ꓥ꓿ ꓮ ꓕꓯ ꓬꓲ ꓤ ꓖꓴ ꓡꓯꓼ ꓪ ꓙꓵꓽ ꓠꓬ ꓬꓲ ꓔꓯ ꓙꓳˍ ꓟ ꓑꓶꓸ ꓓꓴ ꓬꓲ ꓦꓲ ꓠꓬ ꓬꓲ ꓓꓽ ꓟ ꓞꓳ ꓐꓳ ꓦꓲ ꓥ ꓕꓯ ꓠꓬ ꓬꓰ-ꓢꓴ ꓬꓲ ꓛꓳꓽ ꓒꓯꓹ ꓐꓴ ꓠꓬ ꓮ ꓕꓯ ꓙꓱ-ꓣꓴ-ꓢ-ꓡꓱ ꓗꓪ ꓡ ꓟꓲ ꓖꓳ ꓗꓪ ꓠꓽ ꓔꓬ ꓥ꓿ ꓬꓰ-ꓢꓴ ꓐꓰ ꓬꓲ ꓛꓳꓽ ꓒꓯꓹ ꓐꓴ ꓦꓲ ꓗꓳ ꓑꓮꓲ ꓬꓰ ꓕꓯ ꓬꓲ ꓟꓶꓽ ꓕꓲ ꓜꓽ ꓜꓽˍ ꓕꓯ ꓬꓰ-ꓢꓴ ꓐꓰ ꓬꓲ ꓛꓳꓽ ꓒꓯꓹ ꓐꓴ ꓔꓯ ꓦꓲ ꓗꓳ ꓑꓮꓲ ꓜꓽˍ ꓥꓳ ꓐꓯˍ ꓕꓯ ꓬꓲ ꓪꓽ ꓦꓲ ꓗꓳ ꓑꓮꓲ ꓜꓽˍ ꓟ ꓟꓲ ꓕꓱ ꓕꓲ ꓦꓲ ꓥꓳ꓾ ꓟ-ꓡꓲ ꓦꓲ ꓥꓳ꓿ ꓝꓮꓲ ꓠꓬ ꓬꓰ-ꓢꓴ ꓡꓰ ꓬꓲ ꓛꓳꓽ ꓒꓯꓹ ꓐꓴ ꓔꓯ ꓛꓲ ꓒꓯꓹ ꓞꓲꓽ ꓶˍ ꓟ ꓟꓲ ꓕꓱ ꓕꓲ ꓔꓳꓸ ꓗꓪ ꓥꓳ꓾ ꓟ-ꓡꓲ ꓦꓲ ꓗꓪ ꓥꓳ꓿ ꓝꓮꓲ ꓬꓰ-ꓢꓴ ꓟꓴꓽ ꓗꓪ ꓓꓯ ꓙꓰ ꓗꓸ ꓠꓯ ꓝꓲ ꓓꓴ ꓐꓴ ꓠꓬ ꓙꓱ-ꓣꓴ-ꓢ-ꓡꓱ ꓗꓪ 10 ꓠꓬꓲ ꓔꓬ ꓢꓲ ꓠꓬꓲ ꓪꓽ ꓘꓴˍ ꓥ ꓙꓳ ꓥ꓿ ꓕꓲ ꓠꓲꓹ ꓕꓲ ꓪꓽ ꓜꓲꓼ ꓡꓯꓽ ꓘꓳ ꓢꓲ ꓪꓽ ꓘꓴ ꓔꓬ ꓙꓳ꓿ ꓬꓲ ꓪꓽ ꓜꓲꓼ ꓡꓯꓽ ꓘꓳ ꓢꓲ ꓪꓽ ꓘꓴˍ ꓟ ꓦꓲ ꓕꓱ ꓟ ꓠꓬ ꓟ-ꓡꓲ ꓦꓲ ꓕꓱ ꓕꓲ ꓦꓲ ꓟ ꓥ ꓠꓬ꓿ ꓝꓮꓲ ꓕꓱ ꓟ ꓡꓰ ꓟꓽ ꓞꓲ ꓝꓲ ꓓꓴ ꓕꓳ ꓶ 12 ꓕꓱ 12 ꓝꓲꓸ ꓗꓪ ꓐꓯˍ ꓕꓯ ꓒꓲ-ꓕꓱ ꓔꓯ ꓐꓱ ꓓꓴꓽ ꓗꓪ ꓐꓱ ꓡꓰ ꓕꓯ ꓦ ꓡꓱ ꓢꓴ ꓐꓴ ꓠꓬ ꓜꓲꓼ ꓡꓯꓽ ꓘꓳ ꓢꓲ ꓪꓽ ꓘꓴˍ ꓠꓴ꓿ ꓮ ꓡꓲ ꓗꓪ ꓪꓽ ꓘꓴ ꓔꓬ ꓥ꓿ ꓟ-ꓡꓲ ꓦꓲ ꓗꓪ ꓪꓽ ꓘꓴ ꓔꓬ ꓫꓵꓽ꓿ ꓮ ꓕꓯ ꓪꓽ ꓘꓴ ꓘꓶꓽ ꓕꓱ ꓟ ꓑꓶꓸ ꓓꓴ ꓪꓴ-ꓢ ꓠꓬ ꓬꓲ ꓝꓲ ꓓꓴ ꓝꓲ ꓩꓴ ꓗꓷ ꓢꓲ ꓠꓬꓲ ꓒꓲ-ꓕꓱ ꓔꓯ ꓐꓱ ꓓꓴꓽ ꓗꓪ ꓐꓰ ꓧꓳꓽ ꓓꓳ ꓡ ꓥ ꓥ꓿ ꓧꓳꓽ ꓓꓳ ꓡ ꓕꓯ ꓒꓲ-ꓕꓱ ꓥ ꓟꓲ ꓔꓱꓹ ꓔꓱꓹ ꓟ ꓡꓲ ꓦꓲ ꓗꓪ ꓡ ꓗꓴꓸ ꓔ ꓫꓵꓽ꓿ ꓮꓸ ꓫꓵ ꓑꓶꓸ ꓓꓴ ꓖꓪ ꓡ ꓥ ꓐꓯ ꓕꓯ ꓦ ꓡꓱ ꓢꓴ ꓐꓴ ꓠꓬ ꓕꓯ ꓟꓲ ꓔꓱꓹ ꓕꓲ ꓦꓲ ꓗꓪ ꓜꓲꓼ ꓧꓳ ꓢꓲ ꓪꓽ ꓘꓴ ꓥ ꓐꓯ ꓟ ꓢꓷꓸ ꓫꓵꓽ꓿ ꓖꓳ ꓡꓱ ꓠꓬꓲ ꓖꓳ ꓕꓲ ꓦꓲ ꓗꓪ ꓡ ꓕꓯ ꓒꓲ-ꓕꓱ ꓡꓰ ꓗꓹ ꓘꓶꓽ ꓒꓴ ꓖꓶ ꓡꓯ ꓕꓱ ꓡꓱ ꓐꓯˍ ꓥ꓿ ꓗꓹ ꓘꓶꓽ ꓑꓲꓸ ꓖꓶ ꓔ ꓟ ꓑꓶꓸ ꓓꓴ ꓗꓹ ꓘꓶꓽ ꓒꓴ ꓖꓶ ꓡꓯ ꓕꓱ ꓡꓱ ꓒꓴˍ ꓕꓯ ꓤ ꓟꓶ ꓤ ꓬꓴ-ꓓ ꓖꓳ ꓟ ꓠ ꓠꓹ ꓟꓶ ꓡꓰ ꓠꓬ ꓒꓲ-ꓕꓱ ꓢꓯꓼ ꓥ ꓟ ꓑ ꓙꓽ ꓡꓰ ꓕꓯ ꓗꓹ ꓘꓶꓽ ꓒꓴ ꓠꓽ ꓟ ꓟꓲ ꓡꓰ ꓙꓳ ꓗꓹ ꓛꓲ ꓠꓬꓽ ꓜꓲ ꓠꓬꓲ ꓔꓷꓹ ꓡ ꓙꓰ ꓢꓲ ꓠꓬꓲ ꓒꓲ-ꓕꓱ ꓗꓹ ꓘꓶꓽ ꓓꓴ ꓠꓬꓲ ꓥ ꓕꓱ ꓡꓱ ꓐꓯ ꓟꓸ ꓖꓶ ꓕꓯ ꓖꓳ ꓕꓲ ꓜꓴ ꓟ ꓐꓯ ꓠꓬ ꓟꓽ ꓥ ꓟꓽ ꓥ ꓐꓱ ꓓꓴ ꓢꓲ ꓠꓬꓲ ꓥ ꓕꓱ ꓡꓱ ꓐꓯ ꓫꓵꓽ ꓥ꓿ ꓥꓳ ꓒꓲ-ꓕꓱ ꓥꓳ ꓕꓱ ꓡꓱ ꓐꓯ ꓕꓯ ꓗꓹ ꓘꓶꓽ ꓒꓴ ꓠꓬꓲ ꓕꓯ ꓚꓵ ꓚꓵ ꓒꓲ-ꓕꓱ ꓗꓪ ꓦꓰꓼ ꓔꓬ ꓫꓵꓽ꓿ ꓬꓲ ꓪꓽ ꓪꓽ ꓘꓴ ꓘꓶꓽ ꓑꓶꓸ ꓓꓴ ꓪꓴ-ꓢ ꓡꓰ ꓓꓽ ꓔꓳꓹ ꓖꓶ ꓢꓲ ꓠꓬꓲ ꓒꓲ-ꓕꓱ ꓔꓯ ꓚꓬꓴ ꓓꓳ ꓡ ꓫꓵꓽ꓿ ꓒꓲ-ꓕꓱ ꓟꓽ ꓓꓳ ꓡ ꓐꓷ ꓠꓬ ꓫꓬꓹ ꓖꓶ ꓠꓯꓼ ꓠꓬ ꓬꓲ ꓔꓯ ꓗꓶꓸ ꓝꓲꓸ ꓓꓶꓸ ꓫꓵꓽ꓿ ꓒꓲ-ꓕꓱ ꓔꓯ ꓓꓶ ꓟꓽ ꓪ ꓟ ꓑꓶꓸ ꓓꓴ ꓒꓲ-ꓕꓱ ꓔꓯ ꓡꓳꓸ ꓢꓴ ꓟꓯꓼ ꓡꓲ ꓣꓳ ꓡꓲ ꓣꓳ ꓡꓲ ꓜꓴ ꓞꓲ ꓛꓳꓽ ꓣꓳ ꓕꓯ ꓟ ꓔꓯ ꓠꓬ ꓗꓶꓸ ꓝꓲꓸ ꓓꓶ ꓖꓶ ꓖꓳ ꓥ꓿ ꓓꓳ ꓙꓰ ꓝꓲ ꓟ ꓑꓶꓸ ꓓꓴ ꓓꓳ ꓙꓰ ꓟ ꓬꓲ ꓪꓽ ꓟꓽ ꓟꓳ꓿ ꓗꓹ ꓘꓶꓽ ꓗꓪ ꓙꓳ ꓓꓳ ꓡ ꓥꓳ ꓖꓳ ꓡꓱ ꓟꓲ ꓪꓴ-ꓢ ꓡꓰ ꓬꓲ ꓪꓽ ꓔꓯ ꓟꓽ ꓟꓳ ꓝꓲ ꓥ꓿ ꓪ ꓔꓯ ꓒꓲ-ꓕꓱ ꓠꓬ ꓢꓯꓸ ꓔꓬ ꓟꓶ ꓡꓳ꓿ ꓦ ꓡꓱ ꓢꓴ ꓐꓴ ꓪꓽ ꓘꓴ ꓟꓽ ꓑꓶꓸ ꓓꓴ ꓥ꓿ ꓦ ꓡꓱ ꓢꓴ ꓐꓴ ꓕꓱ ꓡꓱ ꓜꓲ ꓡꓯꓽ ꓘꓳ ꓬꓲ ꓔꓶꓸ ꓗꓹ ꓘꓶꓽ ꓒꓴ ꓔ ꓟ ꓬꓲ ꓔꓶꓸ ꓦꓲ ꓕꓱ ꓟ ꓠꓬ ꓟ-ꓡꓲ ꓦꓲ ꓥ꓿ ꓠꓬꓲꓸ ꓠꓬꓲ ꓣꓳ ꓐꓴ ꓦꓲ ꓥ ꓟꓲ ꓪꓴ-ꓢ ꓐꓱ ꓶ ꓠꓲꓹ ꓟ ꓒꓴ ꓗꓹ ꓘꓶꓽ ꓒꓴ ꓦꓲ ꓒꓴ ꓕꓱ ꓡꓱ ꓬꓰ ꓔ ꓠꓬ ꓪꓴ-ꓢ ꓡꓰ ꓣꓳ ꓔꓯ ꓶꓼ ꓤ ꓫꓱꓹ ꓤ ꓖꓶˍ ꓥꓳ꓿ ꓶꓼ ꓓꓰ ꓶꓼ ꓓꓰ ꓟ ꓔꓯ ꓟꓲ ꓪꓴ-ꓢ ꓓꓽ ꓔꓳꓹ ꓖꓶ ꓡ ꓥꓳ ꓥ꓿ ꓬꓲ ꓟꓶꓽ ꓗꓪ ꓐꓯ ꓠꓲꓹ ꓫꓵˍ ꓟ ꓠꓬ ꓧꓪ ꓟꓶ ꓫꓸ ꓟ ꓤ ꓟꓶ ꓤ ꓒꓵꓽˍ ꓟ ꓤ ꓟꓶ ꓤ ꓥꓳ ꓜꓲ ꓕꓶ 31 ꓕꓱ 10 ꓝꓲꓸ ꓗꓪ ꓐꓯ 31 ꓝꓲꓸ ꓗꓪ ꓐꓲ ꓜꓲˍ ꓟ ꓤ ꓟꓶ ꓤ ꓐꓴ ꓙꓲˍ ꓟ ꓤ ꓟꓶ ꓤ ꓐꓴ ꓔꓯ ꓟꓳ ꓐꓯ ꓔ ꓟ ꓐꓲ ꓜꓲˍ ꓟ ꓠꓬ ꓕꓱ ꓕꓲ ꓝꓲꓸ ꓗꓪ ꓥꓳ꓿ ꓠꓴ ꓪꓽ ꓬꓲ ꓙꓲ ꓙꓳˍ ꓕꓯ ꓵ ꓠꓬꓲ 10 ꓝꓲꓸ ꓗꓪ ꓐꓰ 31 ꓝꓲꓸ ꓗꓪ ꓤ ꓟꓶ ꓤ ꓕꓱ ꓟ ꓔꓯ ꓠꓬ ꓒꓵꓽ ꓡꓳ ꓢꓲ ꓟꓽ ꓞꓲ ꓧꓪ ꓟꓶ ꓫꓸ ꓥ꓿ ꓒꓵꓽ ꓡꓳ ꓢꓲ ꓟꓽ ꓞꓲ ꓒꓵꓽˍ ꓟ ꓤ ꓟꓶ ꓤ ꓥ ꓕꓱ ꓡꓱ ꓐꓯˍ ꓫꓵ꓿ ꓒꓵꓽ ꓡꓳ ꓧꓪ ꓫꓸ ꓟꓽ ꓫꓸ꓿ ꓮꓽ ꓘꓶꓸ ꓧꓪ ꓫꓸ ꓥ꓿ ꓟꓽ ꓶ ꓛꓳ ꓢꓴ ꓠꓬ ꓟꓽ ꓪ꓿ ꓖꓳ ꓡꓱ ꓟꓲ ꓕꓱ ꓟ ꓕꓯꓽ ꓢꓲ ꓧꓪ ꓫꓸ ꓥ ꓙꓳ꓿ ꓙꓲˍ ꓟ ꓤ ꓟꓶ ꓤ ꓒꓵꓽˍ ꓟ ꓤ ꓟꓶ ꓤ ꓠꓬ ꓮ ꓕꓯ ꓟꓸ ꓟꓲ ꓕꓱ ꓕꓲ ꓕꓱ ꓥꓳꓽ ꓜꓱꓻ ꓕꓳ ꓶ 31 ꓕꓱ ꓕꓱ ꓟ ꓠꓬ ꓬꓲ ꓟ ꓡꓰ ꓧꓶꓸ ꓕꓯ ꓟ ꓟꓸ ꓟꓲ ꓗꓪ ꓠꓬ ꓡꓶ ꓟꓴ ꓡꓶ ꓐꓯ ꓔ ꓥ꓿ ꓬꓲ ꓟ ꓡꓰ ꓬꓲ ꓤ ꓔꓯ ꓟꓸ ꓖꓶ ꓔ ꓙꓳ꓿ ꓪ ꓬꓲ ꓤ ꓠꓬ ꓪ ꓔꓲ ꓒ꓿ ꓮ ꓕꓯ ꓙꓲ ꓙꓲ ꓔꓱꓹ ꓠꓬꓲ ꓕꓯ ꓡꓶ ꓟꓴ ꓡꓶ ꓐꓯˍ ꓟ ꓕꓱ ꓟ ꓠꓬ ꓬꓲ ꓟꓸ ꓟꓲ ꓠꓬ ꓥ ꓡꓯ-ꓟꓴ-ꓯꓼ ꓐꓯ ꓫꓵꓽ ꓥ ꓥ꓿ ꓡꓯ-ꓟꓴ-ꓯꓼ ꓐꓯˍ ꓟ ꓬꓲ ꓟꓸ ꓟꓲ ꓯꓼ ꓐꓯˍ ꓟ ꓠꓬ ꓪꓴ-ꓢ꓿ ꓖꓳ ꓡꓱ ꓠꓬ ꓡꓯ-ꓟꓴ-ꓯꓼ ꓐꓯˍ ꓟ ꓬꓲ ꓟꓸ ꓟꓲ ꓠꓬ ꓪꓴ-ꓢ ꓔꓯ ꓟ ꓕꓱ ꓡꓱ ꓐꓯ ꓫꓵ꓿ ꓪꓴ-ꓢ ꓔꓯ ꓟ ꓕꓱ ꓕꓲ ꓣꓳ ꓬꓲ ꓟꓸ ꓟ ꓡꓰ ꓬꓲ ꓤ ꓔꓯ ꓟꓸ ꓖꓶˍ ꓟ ꓐꓯ ꓘꓶ꓿ ꓮ ꓕꓯ ꓬꓲ ꓟꓹ ꓟ ꓡꓰ ꓐꓯ ꓕꓯ ꓥꓪ ꓤ ꓘꓶꓻ ꓗꓪ ꓐꓰ ꓦꓵꓻ ꓔ ꓟ ꓥꓪ ꓚꓲ ꓛꓬ ꓡꓰ ꓦꓵꓻ ꓔ ꓟ ꓥꓪ ꓤꓳ꓿ ꓠꓴ ꓢꓯꓼ ꓪꓽ ꓠꓬ ꓤ ꓟꓶ ꓤ ꓐꓴ ꓔꓯ ꓕꓽ ꓒꓬꓹ꓿ ꓠꓴ ꓙꓳˍ ꓟ ꓒꓵꓽ ꓶ ꓠꓬ ꓤ ꓟꓶ ꓤ ꓐꓴ ꓔꓯ ꓕꓽ ꓖꓶ꓿ ꓮꓽ ꓔꓳ ꓕꓽ ꓒꓬꓹ꓿ ꓕꓽ ꓗꓶꓸ ꓔꓯꓹ ꓬꓲ ꓝꓲ꓿ ꓪ ꓔꓲ ꓣꓱꓽ ꓢꓴ ꓠꓬ ꓜ ꓟꓳ ꓙꓲ ꓒꓶꓽ ꓕꓽ ꓓꓳ꓾ ꓛꓱꓼ ꓡꓱꓼ ꓙꓲ ꓕꓽ ꓓꓳ꓾ ꓕꓽ ꓬꓲ ꓐꓯ ꓟꓴ ꓞꓷꓹ ꓕꓯ ꓔꓱꓹˍ ꓟ ꓐꓯ ꓟꓴ ꓞꓷꓹ ꓖꓶ꓾ ꓞꓳ ꓫꓸ ꓐꓴ ꓔꓯ ꓬꓰ ꓙ ꓕꓱ ꓡꓱ ꓟꓸ ꓔ ꓫꓵꓽ꓿ ꓕꓲ ꓝꓲꓸ ꓗꓪ ꓐꓰ ꓚꓳ ꓑꓳ ꓗꓴ ꓝꓲꓸ ꓗꓪ ꓛꓲ ꓠꓬ ꓖꓳ ꓡꓱ ꓟꓲ ꓞꓲ ꓝꓲꓸ ꓗꓪ ꓛꓲ ꓡ ꓕꓯ ꓒꓵꓽˍ ꓟ ꓤ ꓟꓶ ꓤ ꓟꓸ ꓟꓲ ꓟꓸ ꓖꓶˍ ꓫꓵꓽ꓿ ꓮ ꓡꓲ ꓫꓵꓽ ꓤ ꓟꓶ ꓤ ꓔꓯ ꓧꓪ ꓠ ꓗꓹ꓾ ꓮ ꓡꓲ ꓫꓵꓽ ꓤ ꓟꓶ ꓤ ꓠꓬꓲ ꓒꓵꓽˍ ꓥ ꓐꓯˍ ꓟ꓿ ꓮ ꓕꓯ ꓕꓱ ꓗꓪ ꓞꓲ ꓝꓲꓸ ꓗꓪ ꓐꓯˍ ꓕꓯ ꓙꓲˍ ꓟ ꓤ ꓟꓶ ꓤ ꓠꓬ ꓮꓽ ꓟ ꓧꓪ ꓟꓶ ꓘꓴ ꓢꓰꓽ꓾ ꓙꓲˍ ꓟ ꓤ ꓟꓶ ꓤ ꓠꓬ ꓒꓵꓽ ꓡꓳ ꓢꓲ ꓟꓽ ꓞꓲ ꓒꓵꓽˍ ꓡꓳ꓿ ꓞꓲ ꓕꓲ ꓝꓲꓸ ꓗꓪ ꓐꓯˍ ꓕꓯ ꓖꓳ ꓡꓱ ꓫꓵꓽ ꓤ ꓟꓶ ꓤ ꓔꓯ ꓠꓬ ꓬꓲ ꓤ ꓖꓴ ꓦ ꓡꓱ ꓐꓳˍ ꓡꓳ꓿ ꓙꓲˍ ꓟ ꓮꓸ ꓫꓵˍ ꓟꓲ ꓟꓽ ꓛ ꓡꓰ꓿ ꓬꓲ ꓢꓲ ꓒꓽ ꓖꓶ ꓦ ꓡꓱ ꓐꓳˍ ꓙꓳ꓾ ꓬꓲ ꓤ ꓖꓴ ꓖꓶ ꓦ ꓡꓱ ꓐꓳˍ ꓙꓳ꓿ ꓞꓲ ꓠꓬꓲꓽ ꓝꓲꓸ ꓗꓪ ꓐꓯˍ ꓕꓯ ꓬꓲ ꓠꓬ ꓕꓲ ꓜꓶꓻ ꓡꓱꓸꓼ ꓤ ꓖꓴ ꓔꓯ ꓥꓶˍ ꓟ ꓟꓽ ꓬꓰ ꓖꓶ꓾ ꓕꓲ ꓜꓶꓻ ꓡꓱꓸꓼ ꓙꓲˍ ꓟ ꓡꓰ ꓬꓰ ꓖꓶˍ ꓡꓳ ꓠꓴ꓿ ꓙꓲˍ ꓟ ꓤ ꓟꓶ ꓤ ꓥ ꓫꓵꓽ꓿ ꓬꓲ ꓬꓰˍ ꓟ ꓟꓲ ꓙꓲˍ ꓟ ꓡꓰ ꓬꓰˍ ꓫꓵꓽ꓿ ꓬꓲ ꓠꓲꓹ ꓟ ꓗꓪ ꓟꓲ ꓙꓲˍ ꓟ ꓡꓰ ꓙꓳˍ ꓫꓵꓽ꓿ ꓕꓱ ꓟ ꓑꓶꓸ ꓓꓴ ꓒꓵꓽˍ ꓫꓵꓽ꓾ ꓒꓵꓽ ꓡꓳ ꓕꓯꓽ ꓢꓲ ꓒꓵꓽˍ ꓫꓵꓽ꓿ ꓞꓲ ꓢ ꓝꓲꓸ ꓗꓪ ꓐꓯˍ ꓕꓯ ꓬꓲ ꓠꓬ ꓟꓽ ꓐꓴ ꓐꓴ ꓮ ꓣꓳ ꓟꓵ ꓡꓰ ꓪꓰ ꓜꓲ ꓟꓶ ꓐꓴ ꓞꓲꓼ ꓖꓪꓽ ꓓꓴ ꓫꓬꓻ ꓡꓳ ꓠꓴ꓿ ꓞꓳ ꓐꓴ ꓟꓽ ꓥ ꓥ꓿ ꓐꓴ ꓞꓲꓼ ꓫꓬꓻ ꓡꓳ ꓐꓯˍ ꓕꓯ ꓙꓲ ꓔꓬ ꓪꓴ ꓔꓲ ꓖꓪ ꓟꓽ ꓙꓳ ꓥ꓿ ꓠꓱ ꓟ ꓦꓬꓼ ꓠꓬꓲ ꓪ ꓠꓬ ꓛꓵꓽ ꓠ ꓗꓹ ꓫꓵꓽ꓾ ꓚꓲ ꓛꓬ ꓡꓰ ꓫꓬꓻ ꓠ ꓗꓹ ꓫꓵꓽ꓿ ꓟꓽ ꓕꓳꓽ ꓢꓴ ꓠꓬ ꓐꓴ ꓞꓲꓼ ꓖꓪꓽ ꓟꓶ ꓟꓽ ꓘꓴ꓾ ꓬꓲ ꓫꓵꓼ ꓖꓪꓽ ꓪ ꓟꓽ ꓘꓴ꓿ ꓖꓪ ꓟꓲ ꓡ ꓔꓲ ꓢꓴ ꓓꓻ ꓢꓴ ꓤ ꓟꓶ ꓤ ꓐꓴ ꓠꓬ ꓕꓯ ꓟꓲ ꓬꓲ ꓫꓵꓼ ꓖꓪꓽ ꓟꓶˍ ꓥꓳ꓾ ꓬꓲ ꓕꓲ ꓦꓲ ꓢꓴ ꓕꓱ ꓡꓱ ꓖꓪꓽ ꓟꓶˍ ꓥꓳ ꓥ꓿ ꓞꓲ ꓡꓲ ꓝꓲꓸ ꓗꓪ ꓬꓲ ꓠꓬ ꓶꓼ ꓟꓵꓽ ꓗꓪ ꓐꓰ ꓜꓽ ꓓꓴ ꓔꓯꓹ ꓡ ꓟ ꓶꓻ ꓡꓯꓼ ꓟꓴ ꓢꓴ ꓦꓲ ꓡꓰ ꓡꓰ ꓐꓰ ꓗꓹ ꓡꓳ꓿ ꓦꓲ ꓡꓲ ꓐꓯ ꓕꓯ ꓶꓻ ꓡꓯꓼ ꓟꓴ ꓓꓴ ꓡꓲ ꓶꓼ ꓜ ꓗꓪ ꓐꓲ ꓬꓲꓻ ꓡꓴꓽ ꓐꓱ ꓗꓪ ꓙꓳ ꓒꓵꓽ ꓶ ꓬꓲ ꓫꓵꓼ ꓬꓲ ꓙꓵꓽ ꓔꓯꓹ ꓡ ꓟ ꓖꓳ ꓟ ꓡꓰ ꓐꓰ ꓗꓹ ꓡꓲ ꓖꓳ ꓟ ꓔꓯ ꓔꓯꓺ ꓔ ꓥ꓿ ꓝꓲ ꓥꓪꓽ ꓝꓲ ꓪ ꓥ꓿ ꓬꓲ ꓠꓬ ꓟꓲꓽ ꓕꓯ ꓟꓽ ꓫꓬꓼ ꓡ ꓕꓽ ꓡꓰ ꓔꓴ ꓢꓲ ꓦꓲ ꓘꓴꓽ ꓡ ꓞꓳ ꓐꓱ ꓶ ꓤ ꓓꓴ ꓫꓬꓹ ꓡꓳ꓿ ꓬꓲ ꓚꓳ ꓑꓸ ꓚꓳ ꓟ ꓐꓴ ꓔꓯ ꓟꓲ ꓟꓬꓱꓽ ꓬꓰ ꓝꓲˍ ꓡꓳ꓿ ꓔꓯ ꓠꓯꓼ ꓔꓴ ꓫꓵꓽ ꓐꓴ ꓫꓵꓽ ꓤ ꓟꓶ ꓤ ꓟ ꓥ ꓥ꓿ ꓟꓲꓽ ꓟꓲ ꓓꓳ ꓡ ꓕꓽ ꓶ ꓕꓱ ꓡꓰ ꓟꓶ ꓔꓯ ꓫꓵꓽ ꓤ ꓟꓶ ꓤ ꓟ ꓥ ꓫꓵꓽ꓿ ꓟꓲꓽ ꓟꓲ ꓟꓽ ꓓꓳ ꓡ ꓕꓯ ꓡꓰ ꓔꓴ ꓡꓳ ꓣꓳ꓿ ꓜꓽ ꓓꓴ ꓫꓬꓹ ꓓꓳ ꓡꓰ ꓣꓳ꓿ ꓬꓲ ꓚꓳ ꓑꓸ ꓚꓳ ꓟ ꓐꓴ ꓔꓯ ꓟꓲ ꓟꓬꓱꓽ ꓝꓲˍ ꓣꓳ꓿ ꓞꓲ ꓫꓵꓽ ꓝꓲ ꓗꓪ ꓬꓲ ꓠꓬ ꓬꓲ ꓢꓯꓼ ꓪꓽ ꓔꓯ ꓙꓽ ꓧꓷꓹ ꓧꓷꓹ ꓢꓲ ꓬꓲ ꓡꓯꓼ ꓪꓵ ꓢꓯꓼ ꓙꓳˍ ꓟ ꓡꓰ ꓟꓬꓱꓽ ꓬꓰˍ ꓡꓳ ꓣꓳ꓿ ꓙꓽ ꓧꓷꓹ ꓧꓷꓹ ꓔ ꓢꓯꓼ ꓙꓳ ꓙꓳˍ ꓡꓰ ꓙꓽ ꓧꓷꓹ ꓧꓷꓹ ꓔ ꓢꓲ ꓠꓬꓲ ꓟꓬꓱꓽ ꓬꓰˍ ꓥ ꓓꓴ ꓥ꓿ ꓡꓯꓼ ꓒꓯꓹ ꓡꓰ ꓟꓬꓱꓽ ꓬꓰˍ ꓓꓴ꓿ ꓞꓲ ꓦꓲ ꓝꓲ ꓗꓪ ꓬꓲ ꓡꓯꓼ ꓟꓬꓱꓽ ꓐꓰ ꓬꓲ ꓡꓯꓼ ꓮꓽ ꓟꓬꓹ ꓒꓳꓹ ꓟꓶˍ ꓡꓳ ꓙꓳ꓿ ꓬꓲ ꓡꓯꓼ ꓟꓬꓱꓽ ꓗꓪ ꓐꓰ ꓶꓻ ꓡꓯꓼ ꓮꓽ ꓟꓬꓹ ꓒꓳꓹ ꓟꓶˍ ꓥ ꓕꓱ ꓐꓯ ꓠꓬ ꓢ ꓗꓪ ꓕꓯ ꓮꓸ ꓔꓳꓸ ꓟꓽ ꓢꓰꓼ ꓙꓳ꓿ ꓮꓸ ꓔꓳꓸ ꓙꓰ ꓟꓽ ꓙꓳ ꓥ ꓖꓳ ꓕꓯ ꓒꓴ ꓕꓲ ꓗ ꓑꓲꓸ ꓕꓲ ꓗ ꓟꓽ ꓙꓳ꓿ ꓟꓬ ꓡꓴ ꓟꓬ ꓔ ꓫꓵꓽ ꓥ ꓥ꓿ ꓟꓬ ꓡꓴ ꓟꓬ ꓟꓽ ꓘꓴ ꓢꓴ ꓠꓬ ꓫꓳꓹ ꓐꓳ ꓟꓬ ꓠ ꓗꓹ꓿ ꓖꓳ ꓡꓱ ꓟꓬ ꓢꓲ ꓠꓬꓲ ꓮꓸ ꓔꓳꓸ ꓟꓽ ꓫꓵ ꓝꓲ ꓙꓳ ꓥ꓿ ꓕꓲ ꓢ ꓘꓪ ꓡꓱˍ ꓟꓲ ꓟꓲꓽ ꓢꓯꓼ ꓕꓵꓼ ꓔꓬ ꓫꓵꓽ ꓥ ꓥ꓿ ꓞꓲ ꓗꓴ ꓝꓲꓸ ꓗꓪ ꓬꓲ ꓠꓬ ꓗꓷ ꓡꓶ ꓡꓰ ꓪꓴꓸˍ ꓡꓳ꓿ ꓛꓬꓼ ꓡꓯꓼ ꓡꓰ ꓛꓲ ꓤ ꓑꓴˍ ꓡꓳ꓿ ꓕꓱ ꓡꓱ ꓛꓲ ꓤ ꓑꓴ ꓢꓴ ꓥ꓿ ꓙꓲ ꓔꓲ ꓙ ꓗꓪ ꓪꓴꓽ ꓚꓰꓹ ꓪꓴꓻ ꓟꓶ ꓟꓽ ꓓ ꓕꓯ ꓚꓲ ꓛꓬ ꓫꓬꓹ ꓠ ꓔ ꓥ ꓥ꓿ ꓜꓲꓽ ꓗꓪ ꓚꓲ ꓪꓴꓽ ꓚꓰꓹ ꓫꓬꓹ꓾ ꓫꓸ ꓡ ꓗꓪ ꓚꓲ ꓪꓴꓽ ꓚꓰꓹ ꓫꓬꓹ꓾ ꓕꓱ ꓡꓱ ꓬꓰ ꓫꓵꓽ ꓤ ꓟꓶ ꓤ ꓥ ꓓꓴ꓿ 20 ꓝꓲꓸ ꓗꓪ ꓥ꓾ ꓞꓳ ꓫꓸ ꓔꓯ ꓡꓯꓼ ꓡꓳ ꓡꓳˍ ꓡꓰ ꓖꓶˍ ꓡꓳ꓿ ꓬꓲꓻ ꓟ ꓡꓳ ꓢꓴ ꓔꓯˍ ꓟꓲ ꓠꓲꓹ ꓡꓳ ꓡꓳˍ ꓡꓰ ꓬꓰ ꓙˍ ꓡꓳ꓿ ꓫꓸ ꓤ ꓟꓶ ꓤ ꓔꓯˍ ꓟꓲ ꓫꓱꓸ ꓤ ꓗꓴˍ ꓫꓵꓽ꓿ ꓜꓽ ꓟ ꓡꓳ ꓓꓳꓻ ꓟ ꓡꓳ ꓢꓴ ꓔꓯˍ ꓟꓲ ꓬꓰ ꓙ ꓗꓴˍ ꓫꓵꓽ꓿ 21 ꓗꓪ ꓬꓲ ꓕꓲ ꓦꓲ ꓢꓴ ꓮꓽ ꓙꓵ ꓐꓴ ꓞꓲꓼ ꓬꓲ ꓐꓵ ꓛꓲ ꓖꓶ ꓔ ꓠꓬꓲ ꓪꓽ ꓦ ꓝꓲꓸ ꓗꓪ ꓙꓽ ꓫꓸ ꓟꓽ ꓛꓲ꓿ ꓬꓲ ꓐꓵ ꓚꓲ ꓓꓴ ꓡꓰ ꓙꓳ꓾ ꓖꓪꓽ ꓓꓴ ꓡꓰ ꓙꓳ꓾ ꓬꓲ ꓕꓲ ꓦꓲ ꓢꓴ ꓙꓬ ꓝꓲꓸ ꓛꓲ ꓡ ꓟꓲ ꓙꓽ ꓫꓸ ꓟꓽ ꓛꓲ꓿ ꓮꓸ ꓔꓳꓸ ꓓꓽ ꓟ ꓝꓲ ꓢꓲ ꓖꓪ ꓗꓳ ꓔꓬ ꓟꓽ ꓛꓲ ꓐꓯ ꓫꓵꓽ ꓥ꓿ 21 ꓗꓪ ꓐꓯ ꓕꓯ ꓬꓲ ꓠꓬ ꓬꓲ ꓚꓲ ꓛꓬ ꓖꓪꓽ ꓓꓴ ꓚꓲ ꓓꓴ ꓛꓲˍ ꓡꓳ꓿ ꓬꓲ ꓖꓪꓽ ꓓꓴ ꓠꓬ ꓠꓲ ꓛꓲꓽ ꓟ ꓪꓰ ꓜꓲꓽ ꓟꓶ ꓥ ꓡꓳ꓿ ꓠꓲ ꓛꓲꓽ ꓟ ꓪꓰ ꓜꓲꓽ ꓟꓶ ꓐꓯ ꓕꓯ ꓘꓶꓸ ꓒꓵꓽˍ ꓟ ꓥ ꓥ꓿ ꓘꓶꓸ ꓒꓵꓽˍ ꓫꓵꓽ ꓟꓶ ꓢꓰꓽ ꓟꓳꓸ ꓖꓳ ꓡꓱ ꓫꓵꓽ ꓛꓲꓽ ꓢꓲ ꓠꓬꓲ ꓖꓪꓽ ꓥ ꓠꓴ ꓥ꓿ 23 ꓗꓪ ꓐꓯ ꓕꓯ ꓬꓲ ꓤ ꓖꓴ ꓠꓬ ꓡꓳ ꓒꓱ ꓗꓹ ꓘꓶꓽ ꓗꓪ ꓟꓲ ꓓꓳꓽ ꓙꓳˍ ꓟ ꓞꓳ ꓪꓴꓽ ꓕꓲ ꓣꓳ ꓥ ꓡꓳ꓿ ꓮꓽ ꓟˍ ꓟꓲ ꓞꓳ ꓒꓵꓽˍ ꓡꓳ꓿ ꓡꓳ ꓒꓱ ꓗꓪ ꓙꓰ ꓕꓯ ꓗꓹ ꓘꓶꓽ ꓓꓴꓽ ꓗꓪ ꓙꓰ ꓕꓯ ꓞꓳ ꓤ ꓮꓽ ꓙꓵ ꓬꓲ ꓔꓯ ꓒꓵꓽˍ ꓙꓳ꓿ ꓬꓲ ꓢꓲ ꓒꓽ ꓔꓯ ꓒꓵꓽˍ꓿ ꓮꓽ ꓟ ꓑꓶꓸ ꓓꓴ ꓒꓵꓽˍ ꓥ ꓐꓯ ꓕꓯ ꓬꓲ ꓢꓲ ꓟ ꓑꓶꓸ ꓓꓴ ꓒꓵꓽˍ ꓫꓵꓽ꓿ ꓬꓲ ꓢꓲ ꓟ ꓙꓲ꓾ ꓬꓲ ꓢꓲ ꓟ ꓓ꓾ ꓬꓲ ꓢꓲ ꓟ ꓒꓵꓽ ꓧꓪ ꓟꓶ ꓫꓸ ꓫꓵꓽ ꓤ ꓟꓶ ꓤ ꓥ ꓟ ꓑꓶꓸ ꓓꓴ ꓮꓽ ꓟˍ ꓟꓲ ꓬꓲ ꓢꓲ ꓒꓽ ꓔꓯ ꓟꓲ ꓓꓳꓽ ꓖꓶˍ ꓙꓳ꓾ ꓞꓳ ꓒꓵꓽˍ ꓙꓳ꓾ ꓬꓲ ꓤ ꓟꓶ ꓕꓲ ꓪꓽ ꓑꓶꓸ ꓓꓴ꓿ 25 ꓗꓪ ꓥ ꓪꓽ ꓠꓬꓲˍ ꓟ ꓐꓰ ꓞꓳ ꓒꓵꓽ ꓡ ꓟ ꓠꓬ ꓬꓲ ꓖꓪꓽ ꓓꓴ ꓥ ꓡꓳ꓿ ꓖꓳ ꓡꓱ ꓠꓬꓲ ꓬꓲ ꓠꓽ ꓡ ꓠꓹ ꓟ ꓦꓬꓼ ꓠꓬꓲ ꓐꓱ ꓶ ꓙꓽ ꓫꓸ ꓟꓽ ꓛꓲ꓿ ꓪꓽ ꓠꓬꓲ ꓠꓬꓲ ꓡꓰ ꓗꓹ ꓫꓵꓽ ꓤ ꓟꓶ ꓤ ꓕꓲ ꓣꓳ ꓥ ꓙꓳ꓿ ꓪꓽ ꓠꓬꓲˍ ꓟ ꓡꓰ ꓖꓪꓽ ꓗꓷ ꓔ ꓥ ꓙꓳ ꓥ꓿ ꓐꓴ ꓞꓶꓽ ꓖꓪꓽ ꓟ ꓕꓯꓽ ꓢꓲ ꓪꓽ ꓠꓬꓲˍ ꓟ ꓡꓰ ꓬꓲ ꓔꓯ ꓖꓪꓽ ꓗꓷ ꓔ ꓥ꓿ ꓪꓽ ꓠꓬꓲˍ ꓟ ꓡꓰ ꓑꓲꓸ ꓞꓹ ꓥ꓿ ꓕꓱ ꓡꓱ ꓐꓯ ꓫꓵꓽ ꓥꓳ ꓥ꓿ 26 ꓗꓪ ꓐꓯ ꓕꓯ ꓬꓲ ꓟꓷꓽ ꓠꓷꓹ ꓗꓪ ꓐꓰ ꓙꓽ ꓗꓴꓸ ꓠꓲꓹ ꓘꓶꓽ ꓓꓳ ꓡ ꓡꓳ꓿ ꓬꓲ ꓡ ꓛꓱ ꓠꓴꓽˍ ꓟ ꓘꓶꓽ ꓫꓸ ꓕꓱˍ ꓡꓳ꓿ ꓬꓲ ꓟꓷꓽ ꓡꓶꓹ ꓬꓲ ꓟꓷꓽ ꓠꓷꓹ ꓬꓲ ꓘꓪꓽ ꓐꓰꓼ ꓐꓯ ꓢꓴ ꓶꓻ ꓙꓳˍ ꓥꓳ ꓥ꓿ ꓗꓪ ꓐꓰ ꓗꓪ ꓙꓳ ꓓꓳ ꓡ ꓟ ꓙꓲ ꓠꓬ ꓙꓽ ꓗꓴꓸ ꓠꓲꓹ ꓘꓶꓽ ꓥ ꓙꓳ꓿ ꓮꓽ ꓔꓳ ꓔꓳ ꓟꓽ ꓫꓸ ꓕꓱ ꓫꓵꓽ꓾ ꓙꓲ ꓖꓴ ꓟꓽ ꓙꓳ ꓫꓵꓽ ꓟꓽ ꓫꓸ ꓕꓱ ꓫꓵꓽ꓿ ꓫꓸ ꓕꓱ ꓓꓳ ꓡ ꓟ ꓠꓬ ꓙꓲ ꓖꓴ ꓙꓳˍ ꓟ ꓢꓴ ꓔꓯ ꓢꓯꓼ ꓪꓽ ꓟꓶ ꓝꓲˍ ꓟ ꓢꓴ ꓔꓯ ꓙꓽ ꓗꓴꓸ ꓠꓲꓹ ꓖꓶˍ ꓟ ꓐꓯ ꓘꓶꓽ ꓫꓸ ꓕꓱ ꓓꓳ ꓡ ꓫꓵꓽ꓿ ꓕꓱ ꓡꓱ ꓫꓵꓽ ꓤ ꓟꓶ ꓤ ꓕꓲ ꓣꓳ ꓥ ꓓꓴ꓿ ꓬꓲ ꓡ ꓛꓲ ꓗꓪ ꓚꓳꓹ ꓓꓳ ꓡ ꓟ ꓐꓯ ꓘꓶꓽˍ ꓟꓲ ꓠꓴꓽ ꓠꓴ ꓤ ꓗꓹ ꓣꓳ꓿ ꓠꓴꓽˍ ꓟ ꓐꓯ ꓘꓶꓽ ꓗꓹ ꓛꓲˍ ꓟ ꓐꓯ ꓘꓶꓽ ꓑꓱꓹ ꓘꓶꓽ ꓟꓽ ꓥ ꓕꓼ ꓘꓶꓽ ꓟꓽ ꓥ ꓥ꓿ 27 ꓗꓪ ꓠꓬ ꓕꓱ ꓡꓱ ꓐꓯˍ ꓥ꓿ ꓬꓲ ꓠꓬ ꓬꓲ ꓕꓲ ꓦꓲ ꓡ ꓞꓳ ꓞꓳ ꓙꓳ ꓚꓱꓹ ꓔꓯ ꓬꓲ ꓜꓲ ꓔꓱꓹ ꓠꓬꓲˍ ꓡꓳ꓿ ꓬꓲ ꓤ ꓬꓲ ꓠꓱ ꓬꓲ ꓕꓲ ꓦꓲ ꓢꓴ ꓔꓯ ꓮ ꓡꓲ ꓞꓳ ꓙꓳ ꓔꓬ ꓐꓯˍ ꓟ ꓔꓯ ꓟꓲ ꓔꓱꓹ ꓠꓬꓲ ꓔꓬ ꓫꓵꓽ꓿ ꓕꓲ ꓣꓳ ꓡꓰ ꓕꓲ ꓣꓳ ꓔꓯ ꓢꓷꓸˍ ꓫꓵꓽ꓿ ꓟꓬꓱꓽ ꓬꓲ ꓢꓯꓼ ꓕꓵꓼ ꓢꓲ ꓟꓶˍ ꓟ ꓜꓽ ꓓꓴ ꓡꓰ ꓖꓳ ꓓꓱ ꓦꓲ ꓓꓴ ꓬꓰˍ ꓡꓳ꓿ ꓬꓲ ꓕꓲ ꓦꓲ ꓢꓴ ꓔꓯ ꓔꓱꓹ ꓠꓬꓲ ꓙˍ ꓟ ꓡꓰ ꓟꓽ ꓞꓲ ꓟꓬꓱꓽˍ ꓟꓲ ꓢꓯꓼ ꓕꓵꓼ ꓜꓽ ꓓꓴˍ ꓟꓲ ꓙꓳ꓾ ꓖꓪꓽ ꓓꓴˍ ꓟꓲ ꓙꓳ꓾ ꓣꓱꓽ ꓓꓴˍ ꓟꓲ ꓙꓳ꓿ ꓕꓱ ꓡꓱ ꓗꓹ ꓫꓵꓽ ꓤ ꓟꓶ ꓤ ꓕꓲ ꓣꓳ ꓥ ꓥ꓿ 28 ꓝꓲꓸ ꓗꓪ ꓠꓬ ꓕꓱ ꓡꓱ ꓐꓯˍ ꓥ꓿ ꓬꓲ ꓤ ꓠꓱ ꓐꓴ ꓠꓬ ꓬꓲ ꓔꓯ ꓫꓸ ꓟꓳ ꓐꓯˍ ꓡꓳ꓿ ꓬꓲ ꓟ ꓔꓯ ꓮꓽ ꓘꓶꓸ ꓒꓵꓽˍ ꓫꓵꓽ ꓬꓲ ꓤ ꓠꓱ ꓐꓴ ꓠꓬ ꓫꓸ ꓟꓳ ꓗꓴꓸˍ ꓫꓵꓽ꓿ ꓮ ꓡꓲ ꓐꓯ ꓠꓬ ꓬꓲ ꓟꓸ ꓟ ꓠꓬ ꓠꓲꓹ ꓟ ꓙꓲ ꓫꓸ ꓕꓱ ꓥ ꓟꓲ ꓠꓴꓽ ꓬꓲ ꓟꓷꓽ ꓠꓷꓹ ꓗꓪ ꓚꓳꓹ ꓓꓳ ꓡ ꓟ ꓐꓯ ꓘꓶꓽˍ ꓟꓲ ꓢꓯꓼ ꓪꓽ ꓟꓶ ꓓꓴˍ ꓡꓰ ꓬꓲ ꓬꓰˍ ꓟ ꓮꓽ ꓙꓵˍ ꓟꓲ ꓙꓲˍ ꓟ ꓡꓰ ꓥ ꓟ ꓑꓶꓸ ꓓꓴ ꓬꓲ ꓤ ꓠꓱ ꓐꓴ ꓡꓰ ꓬꓲ ꓔꓯ ꓒꓵꓽ ꓮ ꓕꓯꓽ ꓟꓲ ꓫꓸ ꓟꓳ ꓗꓴꓸ ꓕꓱ ꓡꓱ ꓗꓹ ꓫꓵꓽ ꓤ ꓟꓶ ꓤ ꓕꓲ ꓣꓳ꓿ ꓝꓮꓲ ꓠꓬ ꓬꓲ ꓤ ꓖꓴˍ ꓟꓲ ꓬꓲ ꓔꓯ ꓫꓱꓸ ꓖꓶˍ ꓡꓳ꓿ ꓤ ꓖꓴ ꓠꓬ ꓤ ꓟꓶ ꓔꓯ ꓫꓱꓸ ꓖꓶ ꓢꓴ ꓮꓽ ꓘꓶꓸ ꓟꓽ ꓙꓳˍ ꓟꓽ ꓢꓷꓸ ꓥ꓿ ꓤ ꓟꓶ ꓥ ꓟꓲ ꓤ ꓖꓴ ꓔꓯ ꓫꓱꓸ ꓖꓶ ꓢꓴ ꓮꓽ ꓘꓶꓸ ꓟꓽ ꓙꓳ ꓟꓽ ꓢꓷꓸ꓿ ꓖꓳ ꓡꓱ ꓟꓲ ꓙꓲˍ ꓟ ꓤ ꓟꓶ ꓤ ꓕꓱ ꓕꓲ ꓪꓽ ꓔꓯ ꓠꓬ ꓬꓲ ꓤ ꓖꓴ ꓫꓱꓸ ꓖꓶˍ ꓥ ꓡꓳ꓿ ꓫꓱꓸ ꓖꓶ ꓒꓵꓽˍ ꓟ ꓤ ꓟꓶ ꓤ ꓒꓵꓽ ꓡꓳ ꓕꓯꓽ ꓢꓲ ꓒꓵꓽˍ ꓟ ꓤ ꓟꓶ ꓤ ꓕꓱ ꓡꓱ ꓫꓵꓽ ꓥ ꓧꓪ ꓟꓶ ꓫꓬꓹ ꓟ ꓤ ꓟꓶ ꓤ ꓥ ꓥ꓿ ꓠꓬꓲꓸ ꓠꓬꓲ ꓣꓳ ꓔꓯ ꓗꓪ ꓞꓲ ꓕꓲ ꓘꓳꓼ ꓗꓪ ꓛꓲ ꓜꓲꓼ ꓛꓲ ꓡ ꓟ ꓤ ꓟꓶ ꓤ ꓐꓴ ꓡꓰ ꓕꓱ ꓡꓱ ꓫꓵꓽ ꓮ ꓟꓬ ꓐꓽˍ ꓟꓽ ꓢꓷꓸ ꓥ꓿ ꓪꓴ-ꓢ ꓠꓯꓸꓼ ꓗꓪ ꓠꓲꓹ ꓒꓵꓽ ꓠꓲꓹ ꓡꓱ ꓢꓴ ꓠꓬ ꓚꓲ ꓛꓬ ꓔꓯ ꓫꓬꓹ ꓔꓱꓹˍ ꓟ ꓗꓪ ꓐꓰ ꓮꓽ ꓘꓶꓸ ꓒꓵꓽˍ ꓟ ꓤ ꓟꓶ ꓤ ꓕꓱ ꓡꓱ ꓒꓬꓱꓼ ꓡ ꓥꓳ ꓥ꓿ ꓖꓳ ꓡꓱ ꓠꓬꓲ 29 ꓝꓲꓸ ꓗꓪ ꓕꓱ ꓡꓱ ꓐꓯˍ ꓥ꓿ ꓙꓲˍ ꓟ ꓤ ꓟꓶ ꓤ ꓮꓽ ꓟꓬꓹ ꓙꓳˍ ꓓꓴ꓿ ꓬꓲ ꓢꓲ ꓒꓽ ꓡꓰ ꓐꓱ ꓫꓵꓽ ꓥ꓿ ꓤ ꓟꓶ ꓤ ꓐꓴ ꓗꓳ ꓡꓳ ꓗꓪ ꓙꓵꓻ ꓫꓬꓼ ꓘꓶꓸ ꓙꓳˍ ꓓꓴ꓿ ꓠꓴ ꓠꓽ ꓙꓲ ꓓꓰˍ ꓟ ꓤ ꓟꓶ ꓤ ꓥꓳ ꓓꓴ꓿ ꓙꓲˍ ꓟ ꓕꓯꓽ ꓢꓲ ꓗꓪ ꓙꓲ ꓢꓴ ꓐꓯˍ ꓫꓵꓽ꓿ ꓙꓲ ꓡꓳꓹ ꓬꓰˍ ꓟ ꓖꓳ ꓕꓲ ꓣꓳ ꓟ ꓠꓬ ꓠꓴ ꓥꓳ ꓕꓱ ꓡꓱ ꓐꓯˍ ꓫꓵꓽ꓿ ꓖꓳ ꓡꓱ ꓠꓬꓲ ꓖꓳ ꓡꓱ ꓫꓵꓽ ꓠꓬ ꓧꓪ ꓟꓶ ꓫꓬꓹ ꓥ꓿ ꓠꓬꓲꓸ ꓠꓬꓲ ꓣꓳ ꓠꓬ ꓞꓳ ꓑ ꓤ ꓤ ꓟꓶ ꓤ ꓮ ꓡꓲ ꓕꓲ ꓣꓳˍ ꓟꓲ ꓪꓴ-ꓢ ꓟꓲꓽ ꓙꓬ ꓗꓪ ꓧꓪ ꓟꓶ ꓫꓬꓹ ꓟ ꓙꓲˍ ꓟ ꓕꓯꓽ ꓢꓲ ꓙꓲˍ ꓟ ꓒꓬꓱꓼ ꓡ ꓝꓲ ꓠ ꓗꓹ꓿ ꓣꓳ ꓮꓽ ꓙꓵ ꓠꓬ ꓙꓲ-ꓢꓴ ꓬꓲ ꓟꓯꓸ ꓡꓯꓸ ꓟ ꓥ꓿ ꓙꓲ-ꓢꓴ ꓟꓲꓽ ꓙꓬ ꓗꓪ ꓬꓲ ꓠꓲꓹ ꓒꓴˍ ꓟ ꓬꓲ ꓗꓹ ꓛꓲˍ ꓟ ꓬꓲ ꓟꓯꓸ ꓡꓯꓸ ꓟ ꓒꓬꓱꓼ ꓡ ꓠ ꓗꓹ꓿ ꓪ ꓜꓲ ꓤ ꓟꓶ ꓤ ꓐꓴ ꓠꓬ ꓒꓬꓱꓽ ꓐꓲ ꓡꓳꓸ ꓐꓲˍ ꓟ ꓠꓲꓹ ꓟ ꓐꓲˍ ꓟ ꓫꓱꓹ ꓐꓲˍ ꓟ ꓟꓯꓸ ꓡꓯꓸ ꓟ ꓐꓴ ꓒꓬꓱꓼ ꓡ ꓝꓲ ꓠ ꓗꓹ꓿ 30 ꓝꓲꓸ 31 ꓝꓲꓸ ꓗꓪ ꓥ ꓬꓲ ꓟꓶꓽ ꓗꓪ ꓬꓲ ꓟꓹ ꓟ ꓡꓰ ꓪ ꓔꓲ ꓡꓲ ꓟꓴ ꓡꓶ꓾ ꓪ ꓔꓲ ꓡꓲ ꓟꓴ ꓡꓶ ꓐꓯˍ ꓟ ꓢꓳ-ꓡꓳ-ꓟꓳ ꓔꓯ ꓐꓯˍ ꓫꓵꓽ ꓥ ꓥ꓿ ꓬꓲ ꓟꓹ ꓟ ꓠꓬ ꓐꓯ-ꓫꓲ-ꓐ ꓔꓯ ꓐꓯ ꓔꓬ ꓟ ꓥꓳ ꓥ꓿ ꓔꓯ ꓟꓹ ꓟ ꓡꓰ ꓪ ꓔꓲ ꓒ ꓔꓯ ꓟꓸ ꓖꓶˍ ꓟ ꓟꓯꓼ ꓘꓶꓽ ꓗꓪ ꓮ ꓡꓲ ꓐꓯˍ ꓐꓯ ꓕꓯ 30 ꓝꓲꓸ ꓗꓪ ꓥ꓿ ꓖꓪ ꓜꓳꓽˍ ꓟ ꓠꓬ ꓣꓳ ꓔꓯ ꓗꓶꓸ ꓓꓴ ꓕꓲ ꓫꓵꓽ ꓥꓳ꓾ ꓒꓬꓱꓽ ꓐꓲˍ ꓟ ꓟꓲ ꓬꓲ ꓖꓳꓽ ꓥꓳ꓿ ꓕꓱ ꓒꓬꓱꓽ ꓐꓲˍ ꓫꓵꓽ ꓔꓯ ꓡꓰ ꓕꓽ ꓧꓪ ꓔꓬ꓾ ꓬꓲ ꓛꓱꓽ ꓐꓲˍ ꓫꓵꓽ ꓬꓲ ꓗꓴꓸ ꓓꓵ ꓖꓪ ꓜꓳꓽ ꓫꓵꓽ ꓔꓯ ꓡꓰ ꓕꓽ ꓡꓳꓸ ꓐꓯˍ ꓫꓵꓽ ꓬꓲ ꓤ ꓔꓯ ꓟꓸ ꓖꓶˍ ꓟ꓿ ꓣꓳ ꓥꓳꓽ ꓗꓪ ꓠꓬ ꓒꓬꓱꓽ ꓐꓲ ꓠꓲꓹ ꓟꓽ ꓐꓲ ꓐꓯ ꓚꓰꓼ ꓥ ꓥ꓿ ꓬꓲ ꓒꓬꓱꓽ ꓟꓬ ꓐꓲˍ ꓥ ꓟꓲ ꓠꓲꓹ ꓟ ꓟꓽ ꓐꓲˍ ꓔꓯ꓾ ꓬꓲ ꓠꓲꓹ ꓟ ꓟꓽ ꓐꓲ ꓟ ꓑꓶꓸ ꓓꓴ ꓬꓲ ꓒꓬꓱꓽ ꓐꓲˍ ꓟ ꓠꓬ ꓟꓽ ꓐꓲ ꓡꓰ ꓫꓵꓽ꓾ ꓡꓳꓸ ꓟꓽ ꓐꓲ ꓡꓰ ꓫꓵꓽ꓿ ꓖꓳ ꓡꓱ ꓠꓬꓲ ꓟꓹ ꓟ ꓡꓰ ꓤ ꓔꓯ ꓐꓯ ꓔꓯ ꓒꓬꓱꓽ ꓐꓲˍ ꓟ ꓕꓱ ꓟ ꓠꓬ ꓗꓶꓸ ꓓꓴˍ ꓡꓰ ꓥ ꓙꓳ꓿ ꓗꓶꓸ ꓣꓴ ꓓꓴˍ ꓡꓰ ꓥꓳ꓿ ꓬꓲ ꓖꓳꓽ ꓥ ꓖꓳ ꓡꓱ ꓐꓯ ꓫꓵꓽ ꓥ꓿ ꓖꓳ ꓡꓱ ꓥ ꓟꓲ ꓬꓲ ꓧꓳꓽ ꓧꓪ ꓔꓯ ꓙꓳ ꓒꓵꓽˍ ꓟ ꓤ ꓟꓶ ꓠꓽ ꓫꓱꓸ ꓖꓶ ꓒꓵꓽˍ ꓡꓳ꓿ ꓮꓽ ꓘꓶꓸ ꓒꓵꓽˍ ꓟ ꓠꓬ ꓕꓱ ꓟ ꓥ ꓫꓵꓽ꓿ ꓪꓴ-ꓢ ꓔꓯ ꓙꓳ ꓒꓵꓽ ꓗꓪ ꓟ ꓠꓲꓹ ꓟ ꓙꓳ ꓢꓴ ꓬꓲ ꓫꓱꓹ ꓙꓲˍ ꓟ ꓤ ꓟꓶ ꓤ ꓕꓱ ꓟ ꓠꓬ ꓪꓴ-ꓢ ꓟꓲꓽ ꓙꓬ ꓗꓪ ꓮꓽ ꓘꓶꓸ ꓒꓵꓽ꓾ ꓬꓲ ꓢꓲ ꓒꓽ ꓡꓰ ꓒꓵꓽ꓾ ꓟꓳꓻ ꓢꓴ ꓥ ꓔ ꓑꓳꓸ ꓡꓰ ꓒꓵꓽ꓾ ꓕꓲ ꓘꓹ ꓡ ꓞꓳ ꓡꓰ ꓗꓹ ꓛꓲ꓿ 31 ꓝꓲꓸ ꓗꓪ ꓕꓱ ꓡꓱ ꓐꓯˍ ꓥ꓿ ꓙꓲˍ ꓟ ꓟꓬꓱꓽ ꓕꓱ ꓡꓱ ꓬꓰˍ ꓟ ꓤ ꓟꓶ ꓤ ꓔꓯ ꓠꓬꓲ ꓬꓲ ꓟꓶ ꓙꓲꓽ ꓙꓳˍ ꓡꓳ ꓫꓵꓽ ꓡꓯꓼ ꓫꓴ ꓟꓶ ꓡꓰ ꓝꓲ꓿ ꓡꓳ ꓒꓱ ꓗꓹ ꓘꓶꓽ ꓗꓪ ꓬꓲ ꓔꓯ ꓫꓱꓸ ꓖꓶ ꓝꓲ꓿ ꓟꓶ ꓒꓵꓽˍ ꓥ ꓐꓯ ꓫꓵꓽ ꓤ ꓟꓶ ꓤ ꓕꓱ ꓡꓱ ꓫꓵꓽ ꓠꓬ ꓬꓲ ꓟꓶ ꓒꓵꓽˍ ꓟ ꓡꓯꓼ ꓫꓴ ꓠꓬ ꓬꓲ ꓔꓯ ꓟꓶ ꓝꓲ꓾ ꓬꓲ ꓟꓶ ꓙꓲꓽ ꓙꓳˍ ꓟ ꓬꓲ ꓔꓯ ꓖꓶ꓿ ꓮ ꓡꓲ ꓐꓯ ꓠꓬ ꓬꓲ ꓔꓯ ꓫꓱꓸ ꓖꓶ꓾ ꓬꓲ ꓔꓯ ꓓꓳꓹ ꓟꓴ ꓕꓱ ꓡꓱ ꓐꓯˍ ꓥ ꓥ꓿ ꓖꓳ ꓡꓱ ꓠꓬꓲ ꓠꓬꓲꓸ ꓠꓬꓲ ꓣꓳ ꓐꓳ ꓔꓯ ꓗꓪ ꓔꓬ ꓢꓴ ꓐꓴ ꓥ ꓟꓲ ꓞꓲ ꓕꓲ ꓘꓳꓼ ꓐꓲ ꓡ ꓢꓲ ꓑꓮꓲ ꓚꓲ ꓟꓶ ꓓꓴ ꓬꓰˍ ꓟ ꓡꓰ ꓟꓽ ꓞꓲ꓿ ꓖꓳ ꓑꓳꓸ ꓕꓲ ꓘꓳꓼ ꓡꓰ ꓕꓲ ꓘꓳꓼ ꓗꓪ ꓟꓲ ꓪꓴ-ꓢ ꓟꓲꓽ ꓙꓬ ꓗꓪ ꓐꓲˍ ꓟ ꓤ ꓟꓶ ꓤ꓾ ꓡꓳꓸ ꓐꓲˍ ꓟ ꓤ ꓟꓶ ꓤ꓾ ꓒꓵꓽˍ ꓟ ꓤ ꓟꓶ ꓤ꓾ ꓒꓵꓽ ꓡꓳ ꓕꓯꓽ ꓢꓲ ꓒꓵꓽˍ ꓟ ꓤ ꓟꓶ ꓤ꓾ ꓙꓲˍ ꓟ ꓤ ꓟꓶ ꓤ ꓐꓴ ꓮꓽ ꓙꓵ ꓟ ꓕꓯꓽ ꓢꓲ ꓗꓪ ꓧꓪ ꓟꓶ ꓫꓸ ꓟ ꓮꓸ ꓓꓲꓽ ꓙꓲˍ ꓟ ꓤ ꓟꓶ ꓤ ꓐꓴ ꓒꓬꓱꓼ ꓡ ꓝꓲ꓿ ꓞꓳ ꓑꓸ ꓤ ꓐꓴˍ ꓟꓲ ꓪꓴ-ꓢ ꓟꓲꓽ ꓙꓬ ꓗꓪ ꓡꓳꓸ ꓐꓲˍ ꓟ ꓒꓬꓱꓼ ꓡ ꓝꓲ ꓐꓰ ꓕꓱ ꓡꓱ ꓢꓯꓼ ꓖꓶ ꓠꓲꓹ ꓫꓵˍ ꓡꓳ ꓥ꓿ ꓕꓱ ꓗꓪ ꓛꓲˍ ꓡꓰ ꓥꓳ꓿